It really is a blessing to be with you all this morning. ꓠꓬꓲ ꓟꓲ ꓠꓴ ꓪꓽ ꓔꓯ ꓕꓱ ꓡꓱ ꓙ ꓡꓯꓽ ꓘꓳ ꓟ ꓠꓬ ꓪꓴ-ꓢ ꓣꓱꓽ ꓛꓰ ꓓꓽ ꓟ ꓥꓳ꓿ Obviously, because of the past here and the mission history, nowhere warms my heart more to be here and to be with you all. ꓮ ꓡꓲ ꓗꓪ ꓙ ꓡꓯꓽ ꓘꓳ ꓜꓴ ꓐꓯ ꓥ ꓟꓲ ꓣꓳ ꓠꓲꓹ ꓟ ꓬꓲ ꓚꓰ ꓥꓳ ꓟ ꓠꓬ ꓕꓱ ꓕꓲ ꓟ ꓟ ꓔꓲ ꓥꓳ ꓓꓻ ꓥ꓿ So it's an honor and blessing. ꓪꓴꓸ ꓡꓰ ꓠꓲ ꓥꓪ ꓚꓲ ꓛꓬ ꓥ ꓟꓲ ꓮꓽ ꓘꓶꓸ ꓒꓵꓽˍ ꓟ ꓚꓬꓹ ꓢꓲ ꓠꓬꓲ ꓕꓱ ꓡꓱ ꓜꓲꓼ ꓡꓯꓽ ꓘꓳ ꓪ ꓠꓬꓲ ꓪꓴ-ꓢ ꓔꓯ ꓫꓸ ꓟꓳ꓿ I can assure you, you're on Facebook. When we were in the States, we were there for a couple years because of COVID, almost 2 years. And almost every week, I would see you beam in on Facebook. ꓥꓪ ꓠꓴ ꓕꓲ ꓬꓲ ꓧꓪꓽ ꓒꓴ ꓟꓵꓽ ꓗꓪ ꓡ ꓕꓲ ꓘꓳꓼ ꓐꓶꓽ ꓫꓵ ꓔꓬ ꓠ ꓗꓷ ꓡꓰ ꓕꓯ ꓠꓴ ꓪꓽ ꓔꓯ ꓕꓲ ꓟꓽ ꓟꓳꓻ ꓡꓯꓽ ꓘꓳ ꓗꓷ Facebook ꓟ ꓗꓪ ꓕꓽ ꓟꓸ ꓟꓲ ꓚꓸ ꓓꓴ ꓟ ꓕꓱ ꓡꓱ ꓕꓲ ꓟꓲ ꓠꓯ ꓡꓯꓸ ꓗꓪ ꓧꓳꓽ ꓗꓷ ꓓꓴ ꓟ YouTube ꓗꓪ ꓟ ꓗꓷ Facebook ꓗꓪ ꓕꓱ ꓡꓱ ꓟꓳꓻ ꓕꓽ ꓟꓽ ꓠꓽ ꓠꓽ ꓔꓲ ꓕꓱ ꓡꓱ ꓟꓳꓻ ꓡꓯꓽ ꓘꓳ ꓪ ꓠꓬꓲ ꓢꓯꓸ ꓠꓽ ꓠꓲ ꓢꓯꓸ ꓠꓬꓲ ꓐꓶ ꓐꓯ ꓓꓴ ꓟ ꓥꓪ ꓗꓷ ꓕꓱ ꓡꓱ ꓙꓵꓻ ꓠꓬꓲ ꓥꓳ꓿ Now, obviously, because I don't speak Lisu, I didn't watch the whole hour or so, but I always tried to watch a couple minutes and send a couple likes or loves, just to let you know I'm seeing you all over there and missing you all. ꓬꓲ ꓥꓳꓽ ꓟ ꓗꓷ ꓟꓽ ꓔꓳꓽ ꓟ ꓑꓶꓸ ꓓꓴ ꓠꓲ ꓕꓲ ꓙꓵꓹ ꓒ ꓡꓳꓹ ꓠꓽ ꓠꓲ ꓥꓪ ꓗꓷ ꓠ ꓠꓹ ꓟꓽ ꓘꓴꓽ꓿ ꓳ ꓡꓱ ꓖꓶ ꓕꓱ ꓡꓱ ꓚ ꓠꓬꓹ ꓐꓴ ꓐꓯ ꓓꓴ ꓟ ꓔꓯ ꓥꓳ ꓐꓯ ꓝꓲ ꓠꓲ ꓡꓯꓼ ꓟ ꓜꓲ ꓖꓴ ꓓꓴ ꓟ ꓠꓽ ꓠꓲ ꓕꓲ ꓠꓽ ꓡꓰ ꓕꓲ ꓠꓽ ꓜꓲ ꓩꓴ ꓡ ꓪ ꓐꓯꓳ꓿ So we have a lot to talk about in a short time, so we're gonna get started right now. ꓪꓴꓸ ꓡꓰ ꓠꓲ ꓠꓲꓹ ꓟꓲ ꓙ ꓡꓯꓽ ꓘꓳ ꓓꓴ ꓟꓯꓹ ꓙꓳ ꓠꓲ ꓡꓯꓼ ꓫꓵ ꓝꓸ ꓢꓲ ꓠꓲ ꓪꓴ-ꓢ ꓐꓯ ꓘꓶ ꓗꓪ ꓓꓵꓽ ꓖꓰ ꓡꓯ꓿ We're gonna begin reading the passage that we're gonna talk about, and the sermon's entitled The Woman Caught in Adultery. ꓠꓲꓹ ꓟꓲ ꓣꓳ ꓟꓸ ꓟꓲ ꓢꓳ ꓠꓹ ꓟ ꓠꓬ ꓬꓳ-ꓦ ꓕꓳ ꓗꓪ ꓥ ꓢꓲ ꓠꓲ ꓦꓬꓼ ꓛꓳꓽ ꓧꓪ ꓟ ꓝꓴꓲ ꓠꓯꓸꓼ ꓗꓪ ꓣꓴ ꓟꓶˍ ꓟ ꓤ ꓟꓶ ꓤ ꓟꓸ ꓟꓲ ꓖꓳ ꓟ ꓗꓪ ꓐꓰ ꓣꓴ ꓢꓲ ꓠꓲ ꓕꓲ ꓟꓳꓼ ꓟ ꓔꓯ ꓔꓱꓹ ꓠꓬꓲ ꓓꓴ ꓬꓰ ꓡꓯ꓿ And I'd like to ask Mapa Rani or whoever you designate to read John 8, chapter 8, and then verses 2 through 11, please. ꓮ ꓕꓯ ꓣꓳ ꓟꓸ ꓟꓲ ꓝꓲ ꓪꓵ ꓠꓹ ꓟ ꓠꓽ ꓠꓲ ꓬꓳ-ꓦ ꓕꓳ ꓶ 8 ꓕꓱ 2 ꓝꓲꓸ ꓐꓰ 11 ꓝꓲꓸ ꓗꓪ ꓛꓲ ꓪꓵ ꓢꓲ ꓠꓲ ꓕꓱ ꓗꓪ ꓖꓶ ꓟꓯꓹ ꓖꓶ ꓬꓰ ꓠ ꓔ ꓟ ꓑꓶꓸ ꓓꓴ ꓥ ꓠꓲ ꓵ ꓩꓴ ꓡ ꓠꓲ ꓥ꓿ ꓗꓸ ꓠꓯꓸ ꓠꓯꓼ ꓬꓰ-ꓢꓴ ꓠꓬ ꓢꓲꓽ ꓫꓬ ꓦꓲ ꓗꓪ ꓝꓮꓲ ꓕꓲ ꓧꓪꓹ ꓓꓵꓽ ꓡꓰˍ ꓕꓯ ꓑ ꓫꓬꓼ ꓐꓴ ꓮꓽ ꓙꓵ ꓬꓲ ꓔꓯ ꓡ ꓡꓳ꓿ ꓖꓳ ꓡꓱ ꓠꓬ ꓬꓲ ꓠꓬꓲꓸ ꓠꓸ ꓢꓲ ꓬꓲ ꓪꓽ ꓔꓯ ꓟꓸ ꓟꓲ ꓟꓸ ꓖꓶˍ ꓡꓳ꓿ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓦꓬꓼ ꓛꓳꓽ ꓬꓲ ꓔꓬ ꓟ ꓗꓪ ꓣꓴ ꓟꓶˍ ꓟ ꓤ ꓟꓶ ꓤ ꓕꓲ ꓣꓳ ꓧꓳꓽ ꓔꓯꓹ ꓡ ꓢꓲ ꓞꓳ ꓜꓴꓻ ꓗꓳ ꓡꓳ ꓗꓪ ꓦꓰꓼ ꓔꓬ ꓝꓲ ꓢꓲ ꓠꓬꓲ ꓟꓸ ꓒꓽꓳ ꓤ ꓟꓶ ꓤ ꓕꓱ ꓟ ꓠꓬ ꓦꓬꓼ ꓛꓳꓽ ꓬꓰ ꓔꓬ ꓟ ꓗꓪ ꓣꓳ ꓟꓶˍ ꓟ ꓥ ꓡꓳ꓿ ꓙꓵꓽ ꓗ ꓗꓪ ꓠꓬ ꓟꓳ-ꓫꓲ ꓡꓰ ꓕꓱ ꓡꓱ ꓫꓵꓽ ꓤ ꓟꓶ ꓤ ꓔꓯ ꓮꓸ ꓛꓲ ꓡꓰ ꓡꓳ ꓢꓰꓽ ꓐꓰ ꓕꓵꓼ ꓪ ꓖꓶ ꓔ ꓡꓳ꓿ ꓠꓴ ꓮꓸ ꓫꓵ ꓐꓯ ꓓꓴ ꓙꓳˍ ꓡ ꓐꓰ ꓠ ꓠꓬꓲˍ ꓡꓳ꓿ ꓬꓲ ꓪꓽ ꓕꓱ ꓡꓱ ꓐꓯ ꓔꓬ ꓟ ꓠꓬ ꓐꓯˍ ꓟ ꓠꓬ ꓬꓲ ꓔꓯ ꓓꓰꓺ ꓖꓴ ꓧꓪ ꓟꓶ ꓠꓹ ꓟ ꓫꓵꓽ ꓠꓬꓲˍ ꓟ ꓥ ꓡꓳ꓿ ꓬꓰ-ꓢꓴ ꓠꓽ ꓗꓴ ꓗꓴ ꓟꓴ ꓬꓰ ꓢꓲ ꓬꓲ ꓡꓯꓼ ꓠꓬꓲ ꓡꓰ ꓟꓲ ꓛꓬ ꓗꓪ ꓕꓳ ꓶ ꓐꓳˍ ꓡꓳ꓿ ꓖꓳ ꓡꓱ ꓥ ꓟꓲ ꓬꓲ ꓪꓽ ꓬꓲ ꓔꓯ ꓟꓽ ꓠꓽ ꓠꓽ ꓠ ꓠꓬꓲ ꓔꓬ ꓟ ꓬꓰ-ꓢꓴ ꓦꓰꓼ ꓔꓴ ꓡ ꓢꓲ ꓬꓲ ꓪꓽ ꓔꓯ ꓠꓴ ꓪꓽ ꓗꓳ ꓡꓳ ꓗꓪ ꓝꓴꓲ ꓟꓽ ꓙꓳ ꓢꓴ ꓕꓲ ꓣꓳ ꓙꓳ ꓐꓷˍ ꓠꓬ ꓬꓲ ꓧꓶꓸ ꓕꓯ ꓬꓲ ꓔꓯ ꓮꓸ ꓛꓲ ꓡꓳ ꓝꓲ ꓐꓯ ꓖꓶˍ ꓡꓳ꓿ ꓬꓲ ꓝꓮꓲ ꓗꓴ ꓗꓴ ꓟꓴ ꓬꓰ ꓢꓲ ꓡꓯꓼ ꓠꓬꓲ ꓡꓰ ꓟꓲ ꓛꓬ ꓗꓪ ꓐꓳˍ ꓢꓰꓽ ꓡꓳ꓿ ꓐꓯ ꓘꓶꓽ ꓕꓱ ꓟ ꓬꓲ ꓪꓽ ꓑ ꓙꓽ ꓗꓷ ꓠꓬ ꓞꓲꓼ ꓪꓴꓽ ꓢꓴ ꓗꓪ ꓐꓰ ꓪꓴꓸ ꓔꓴ ꓢꓲ ꓕꓲ ꓣꓳ ꓗꓸ ꓠꓯꓸ ꓕꓲ ꓣꓳ ꓓꓳ ꓙꓰˍ ꓡꓳ꓿ ꓬꓲ ꓟꓶꓽ ꓗꓪ ꓠꓬ ꓬꓰ-ꓢꓴ ꓬꓲ ꓕꓲ ꓣꓳˍ ꓡꓰ ꓜꓰꓽ ꓡꓰ ꓢꓲ ꓤ ꓟꓶ ꓤˍ ꓟꓲ ꓖꓳ ꓗꓪ ꓦꓰꓼ ꓔꓬ ꓢꓰꓽ ꓡꓳ꓿ ꓖꓳ ꓕꓯ ꓬꓰ-ꓢꓴ ꓡꓰ ꓦꓰꓼ ꓔꓴ ꓡ ꓢꓲ ꓤ ꓟꓶ ꓤꓳ꓾ ꓬꓲ ꓪꓽ ꓮ ꓡꓲ ꓗꓪ ꓙꓰ ꓗꓷ ꓡ꓾ ꓠꓴ ꓔꓯ ꓝꓴꓲ ꓐꓯ ꓞꓷꓹ ꓢꓴ ꓮꓽ ꓟ ꓟꓲ ꓟꓽ ꓙꓳ ꓡ ꓐꓰ ꓠ ꓠꓬꓲˍ ꓡꓳ꓿ ꓖꓳ ꓕꓯ ꓬꓲ ꓡꓰ ꓢꓲ ꓒꓽꓳ ꓕꓲ ꓣꓳˍ ꓟꓲ ꓟꓽ ꓙꓳ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓥꓪˍ ꓟꓲ ꓠꓴ ꓔꓯ ꓟꓽ ꓐꓯ ꓞꓷꓹ꓾ ꓙꓰ ꓦ ꓕꓱ ꓡꓱ ꓖꓳ ꓑꓳꓸ ꓝꓴꓲ ꓕꓽ ꓬꓰ ꓐꓯ ꓖꓶˍ ꓡꓳ꓿ So this story opens with Jesus sitting in the temple court teaching the people. ꓟꓸ ꓟꓲ ꓕꓱ ꓟ ꓪꓴꓸ ꓔ ꓕꓯ ꓢꓲ ꓒꓽ ꓬꓰ-ꓢꓴ ꓠꓬ ꓢꓲꓽ ꓫꓬ ꓦꓲ ꓡ ꓜꓴ ꓓꓰ ꓗꓪ ꓔꓬ ꓢꓲ ꓠꓲ ꓳ ꓡꓰ ꓬꓲ ꓪꓽ ꓔꓯ ꓟꓸ ꓟꓲ ꓟꓸ ꓖꓶˍ ꓟ ꓗꓪ ꓬꓲ ꓠꓬꓲ ꓔ ꓔꓬ ꓥ ꓕꓱ ꓡꓱ ꓐꓯˍ꓿ And then the scribes and Pharisees come to Jesus with a serious relational issue situation to test him and to try to trap him. ꓮ ꓕꓯ ꓬꓲ ꓪꓽ ꓢꓴ ꓬꓲ ꓪꓽ ꓝꓴꓲ ꓟ ꓤ ꓟꓶ ꓤ ꓕꓲ ꓟ ꓔꓯ ꓣꓳ ꓟꓶ ꓐꓯ ꓖꓶ ꓠꓲꓸ ꓐꓯ ꓗꓪ ꓖꓶ ꓫꓵꓽ ꓪꓴ ꓕꓲ ꓟ ꓫꓬꓹ ꓔꓱꓹ ꓠꓯ ꓫꓵꓽ ꓪꓴ ꓔꓯ ꓟꓳꓸ ꓗꓴꓸ ꓙꓲꓽ ꓕꓲ ꓗꓶꓸ ꓟꓽ ꓙꓳ꓿ ꓬꓰ-ꓢꓴ ꓔꓯ ꓓꓰꓺ ꓖꓴ ꓧꓪ ꓠꓹ ꓟ ꓐꓱ ꓬꓰ-ꓢꓴ ꓖꓽ ꓙꓬ ꓗꓪ ꓝꓴꓲ ꓠꓯꓸꓼ ꓗꓪ ꓣꓳ ꓟꓶ ꓡꓰ ꓟ ꓕꓲ ꓣꓳ ꓟ ꓔꓯ ꓣꓳ ꓢꓲ ꓠꓲ ꓧꓳꓽ ꓛꓲ ꓡ ꓐꓷ꓿ So seeking to entrap and then accuse Jesus, the scribes and Pharisees bring a married or betrothed woman before him. ꓮ ꓕꓯ ꓬꓰ-ꓢꓴ ꓔꓯ ꓖꓶ ꓬꓲ ꓪ ꓕꓴ ꓬꓰ-ꓢꓴ ꓔꓯ ꓖꓶ ꓝꓴꓲ ꓓꓰꓺ ꓖꓴ ꓧꓪ ꓠꓹ ꓟ ꓐꓱ ꓣꓳ ꓟꓶ ꓐ ꓡ ꓥ ꓟꓯ ꓠꓬ ꓣꓳ ꓟꓶ ꓠꓹ ꓟ ꓐꓱ ꓤ ꓟꓶ ꓤ ꓕꓱ ꓕꓲ ꓣꓳ ꓔꓯ ꓔꓳꓹ ꓜꓳꓽˍ ꓟ ꓗꓪ ꓚꓳꓸ ꓠꓲ ꓝꓴꓲ ꓚꓱꓹ ꓗꓪ ꓣꓳ ꓟꓶ ꓡꓰˍ ꓟ ꓗꓪ ꓚꓳꓸ ꓠꓲ ꓬꓰ-ꓢꓴ ꓔꓯ ꓓꓰꓺ ꓖꓴ ꓧꓪ ꓠꓹ ꓟ ꓪꓴꓸ ꓡꓰ ꓡ ꓐꓷ꓿ They or their spies caught her in the act of adultery, seized her. And then they said, "Teacher, this woman has been caught in the act of adultery." ꓮ ꓕꓯ ꓬꓲ ꓪꓽ ꓛꓬ ꓒ ꓪ ꓕꓯ ꓮ ꓗꓪ ꓗꓪ ꓟꓲ ꓛꓬ ꓟꓳ ꓡꓰ ꓢꓲ ꓬꓲ ꓪꓽ ꓕꓴ ꓪ ꓤ ꓤ ꓟꓶ ꓤ ꓟ ꓔꓯ ꓗꓽ ꓟ ꓫꓵ ꓫꓵ ꓠꓲ ꓪꓴꓸ ꓡꓰ ꓟꓲꓽ ꓟ ꓬꓰ ꓗꓷ ꓥ ꓬꓲ ꓟꓽ ꓢꓲ ꓗꓪ ꓡꓰ ꓥ ꓟꓲ ꓪꓴꓸ ꓡꓰ ꓣꓳ ꓟꓶ ꓪ꓿ ꓣꓳ ꓟꓶ ꓕꓽ ꓠꓽ ꓠꓲ ꓕꓱ ꓟ ꓒꓽꓳ ꓥꓪ ꓠꓴꓽ ꓠꓲ ꓣꓳ ꓟꓶ ꓪ꓿ ꓕꓲ ꓣꓳ ꓟ ꓠꓽ ꓠꓲ ꓟꓳ-ꓫꓲ ꓙꓵꓽ ꓗ ꓗꓪ ꓗꓷ ꓗ ꓮ ꓡꓲ ꓝꓴꓲ ꓖꓶ ꓠ ꓔ ꓓꓴ ꓟ ꓐꓯ ꓠꓴ ꓟ ꓕꓱ ꓡꓱ ꓣꓳ ꓟꓶ ꓪ ꓠꓴ ꓡꓰ ꓮ ꓡꓲ ꓐꓯ ꓐꓯ ꓢꓲ ꓧꓳꓽ ꓛꓲ ꓡ ꓐꓷ꓿ Now the law of Moses commands us to stone such a woman. What do you say? ꓮ ꓡꓲ ꓠꓲ ꓟꓳ-ꓫꓲ ꓕꓳ ꓗꓪ ꓐꓯ ꓠꓽ ꓠꓲ ꓟꓳ-ꓫꓲ ꓠꓲ ꓟꓸ ꓔ ꓟ ꓙꓵꓽ ꓗ ꓕꓳ ꓗꓪ ꓠꓽ ꓠꓲ ꓡꓳ ꓓꓰ ꓡꓳ ꓞꓰꓼ ꓕꓱ ꓡꓱ ꓐꓯ ꓥ ꓠꓴ ꓡꓰ ꓮ ꓡꓲ ꓐꓯ꓿ Now what they're saying is true, because in Deuteronomy chapter 22 it says, "If a man is found lying with his wife or another man, both of them shall die." ꓮ ꓕꓯ ꓬꓲ ꓪꓽ ꓐꓯ ꓟ ꓖꓶ ꓬꓯꓼ ꓠꓯ ꓙꓵꓽ ꓗ ꓐꓯ ꓟ ꓕꓳ ꓶ 22 ꓕꓱ 22 ꓝꓲꓸ ꓗꓪ ꓐꓰ ꓡꓱꓽ ꓬꓲ ꓕꓳ ꓶ ꓗꓪ ꓥ ꓟꓲ 20 ꓕꓱ ꓗꓪ ꓥ ꓟꓲ ꓐꓯ ꓓꓴ ꓟ ꓠꓽ ꓠꓲ ꓞꓳ ꓑ ꓤ ꓕꓲ ꓣꓳ ꓠꓬ ꓠꓱꓸ ꓐꓯ ꓕꓲ ꓣꓳ ꓦꓲ ꓢꓲ ꓟ ꓔ ꓔꓲ ꓕꓱ ꓡꓱ ꓕꓲ ꓓꓶꓽ ꓠꓬꓹ ꓥꓳ ꓐꓯ ꓠꓽ ꓠꓲ ꓠꓬꓲ ꓣꓳ ꓡꓱꓸ ꓔꓯ ꓡꓳ ꓓꓰ ꓡꓳ ꓢꓰꓽ ꓕꓱ ꓡꓱ ꓐꓯ ꓟ ꓙꓵꓽ ꓗ ꓙꓳˍ ꓥ꓿ Note that this law of Moses demanded the execution of both adulterous parties, not just the woman. ꓮ ꓕꓯ ꓕꓱ ꓗꓪ ꓐꓯ ꓠꓽ ꓠꓲ ꓕꓲ ꓣꓳ ꓔꓯ ꓢꓰꓼ ꓟꓽ ꓐꓯ ꓠꓬꓲꓽ ꓣꓳ ꓠꓬꓲꓽ ꓣꓳ ꓔꓯ ꓢꓰꓼ ꓐꓯ ꓕꓱ ꓡꓳ ꓓꓰ ꓡꓳ ꓢꓰꓼ ꓠꓬ ꓠꓬꓲꓽ ꓣꓳ ꓡꓱꓸ ꓝꓴꓲ ꓙꓳ ꓫꓬꓼ ꓠꓲ ꓠꓬꓲꓽ ꓣꓳ ꓔꓯ ꓮꓽ ꓙꓵ ꓡꓳ ꓓꓰ ꓡꓳ ꓢꓰꓼ ꓠꓽ ꓔ ꓥ ꓐꓯ꓿ And since witnesses were necessary, the sinning parties had to be caught in the act. Excuse me for saying. ꓪꓴꓸ ꓡꓰ ꓠꓲ ꓕꓱ ꓟ ꓠꓽ ꓫꓵꓻ ꓘꓶꓽ ꓗꓪ ꓛꓲ ꓥ ꓟ ꓝꓴꓲ ꓕꓲ ꓫꓵꓽ ꓥ ꓠꓬꓲ ꓬꓲ ꓑꓰꓹ ꓪꓴꓸ ꓡꓰ ꓝꓴꓲ ꓬꓰ ꓠꓬ ꓟ ꓗꓪ ꓟꓽ ꓣꓳ ꓟꓶ ꓥꓳ ꓐꓯ ꓠꓽ ꓠꓲ ꓢꓷꓸ ꓙ ꓟꓶ ꓙ ꓢꓴ ꓖꓶ ꓠꓲ ꓙꓳ ꓠ ꓔ ꓪꓳ ꓫꓬꓼ ꓠꓲ ꓢꓷꓸ ꓙ ꓟꓶ ꓙ ꓢꓴ ꓖꓶ ꓠꓲ ꓗꓹ ꓥꓪ ꓠꓴꓽ ꓠꓲ ꓣꓳ ꓟꓶ ꓪ ꓐꓯ ꓠꓽ ꓐꓯ ꓐ ꓡꓳ ꓫꓵꓽ ꓟꓽ ꓙꓳ ꓠꓬ ꓬꓰ ꓟꓽ ꓠ ꓓꓰ ꓖꓴ ꓧꓪ ꓟꓽ ꓠ꓿ ꓪꓴꓸ ꓡꓰ ꓠꓲ ꓕꓱ ꓟ ꓔꓯ ꓠꓲ ꓗꓹ ꓔꓲ ꓣꓳ ꓟꓶ ꓣꓳ ꓐꓯ ꓓꓴ ꓟ ꓠꓽ ꓠꓲ ꓥ ꓬꓲ ꓥ ꓐꓷ꓿ Now, it's highly likely in this specific situation that the religious leaders set this woman up. ꓮ ꓕꓯ ꓬꓲ ꓪꓽ ꓗꓳ ꓡꓳ ꓗꓪ ꓬꓲ ꓪꓽ ꓕꓴ ꓡꓯꓽ ꓘꓳ ꓔ ꓒ-ꓡꓲ-ꓢꓲ ꓪꓴ ꓕꓶ ꓢ-ꓓꓳ-ꓗꓷ ꓔꓯ ꓠꓲꓹ ꓖꓳ ꓢꓴ ꓙꓵꓽ ꓗ ꓒ ꓪꓴ ꓕꓶ ꓠꓽ ꓫꓸ ꓢꓴ ꓔꓯ ꓠꓬꓲꓸ ꓜꓲ ꓓꓴ ꓟ ꓔ ꓔꓲ ꓖꓳ ꓣꓳ ꓟ ꓔꓯ ꓪꓽ ꓕꓴ ꓟ ꓢꓴ ꓕꓱ ꓟ ꓔꓯ ꓜꓱꓽ ꓢꓲ ꓖꓳ ꓟ ꓔꓯ ꓣꓳ ꓟꓶ ꓠꓹ ꓟ ꓐꓱ ꓬꓲ ꓪꓽ ꓠꓽ ꓪꓴꓸ ꓡꓰ ꓮꓽ ꓘꓶꓸ ꓬꓲ ꓛꓵꓽ ꓫꓵꓽ ꓬꓲ ꓫꓱꓹ ꓕꓲ ꓟ ꓙꓳˍ ꓟ ꓑꓶꓸ ꓓꓴ ꓠꓲ ꓤ ꓟꓶ ꓤ ꓕꓱ ꓟ ꓖꓶ ꓠꓲ ꓮꓽ ꓔꓲꓸ ꓤ ꓟꓳ ꓔꓲꓸ ꓤ ꓖꓳ ꓡꓰ ꓞꓳ ꓔ ꓕꓲ ꓗꓹ ꓛꓲ ꓠꓬꓽ ꓜꓲꓻ ꓫꓵꓽ ꓕꓲ ꓣꓳ ꓔꓯ ꓜꓱꓽ ꓢꓲ ꓠꓲ ꓕꓱ ꓟ ꓔꓯ ꓣꓴ ꓟꓶ ꓐꓯ ꓠꓽ ꓠꓲ ꓬꓰ-ꓢꓴ ꓔꓯ ꓫꓵꓽ ꓪꓴꓻ ꓟ ꓚꓲ ꓚ ꓖꓰ ꓡꓯ ꓐꓯ ꓓꓴ ꓟ ꓗꓪ ꓬꓲ ꓪꓽ ꓕꓴ ꓡꓯ ꓐꓯ ꓓꓴ ꓟ ꓬꓲ ꓮ ꓡꓲ ꓟꓽ ꓢꓷꓸ ꓐꓯ ꓓꓴ ꓙꓳˍ꓿ And one indication is that the man is nowhere to be found. ꓮ ꓕꓯ ꓮꓸ ꓫꓵ ꓑꓶꓸ ꓓꓴ ꓣꓳ ꓕꓱ ꓟ ꓔꓯ ꓟꓳꓸ ꓕꓱ ꓡꓰ ꓡꓯꓼ ꓠꓬꓲ ꓕꓲ ꓟ ꓖꓴ ꓓꓴ ꓕꓲ ꓘꓶꓽ ꓙꓳˍ ꓥ ꓐꓯ ꓕꓯ ꓞꓳ ꓑ ꓤ ꓟ ꓗꓪ ꓖꓰ ꓪ ꓐꓯ ꓫꓵꓽ ꓫꓵꓽ ꓪꓴꓽ ꓕꓱ ꓟ ꓗꓪ꓿ It takes two to commit adultery. Where's this guy at? ꓕꓲ ꓣꓳ ꓠꓬ ꓦꓬꓼ ꓛꓳꓽ ꓧꓪ ꓟꓽ ꓠ ꓡꓯꓼ ꓗꓷ ꓠꓬꓲ ꓣꓳ ꓟꓽ ꓥ ꓠꓬ ꓦꓬꓼ ꓛꓳꓽ ꓧꓪ ꓓꓴ ꓟꓽ ꓙꓳ ꓠꓬ ꓮ ꓡꓲ ꓐꓯ ꓢꓲ ꓞꓳ ꓑ ꓤ ꓟ ꓟꓽ ꓧꓳꓽ ꓔꓯꓹ ꓡ ꓥ꓿ ꓠꓴ ꓪꓽ ꓬꓲ ꓚ ꓙꓳ ꓢꓷꓸ ꓙ ꓟꓳ ꓙ ꓢꓲ ꓙꓳ ꓠꓬꓲ ꓖꓳ ꓟ ꓔꓯ ꓗꓷ ꓧꓳꓽ ꓔꓯꓹ ꓡ ꓓꓴ꓿ It's possible they paid him off, and then he left the scene quietly while they dragged the woman off to the temple courts. We don't know, but it's possible. ꓣꓳ ꓠꓬ ꓐꓯ ꓞꓷꓹ ꓟꓽ ꓗꓴꓸ ꓖꓳ ꓡꓱ ꓟꓲ ꓓꓵꓽ ꓙ ꓠꓬꓲˍ ꓥꓳ ꓐꓯ ꓕꓽ ꓬꓲ ꓪꓽ ꓕꓴ ꓠꓲ ꓔꓲ ꓥ ꓥꓳ ꓐꓯ ꓠꓽ ꓠꓲ ꓤ ꓟꓶ ꓤ ꓟ ꓔꓯ ꓓꓰꓽ ꓠꓽ ꓣꓳ ꓟꓶ ꓟꓽ ꓠ ꓚꓰꓼ꓿ ꓪꓴꓸ ꓡꓰ ꓐꓯ ꓥꓳ ꓐꓯ ꓠꓽ ꓠꓲ ꓞꓳ ꓑ ꓤ ꓟ ꓔꓯ ꓥ ꓠꓬ ꓒꓴ ꓟ ꓖꓴ ꓢꓲ ꓠꓴ ꓟꓽ ꓪꓴꓸ ꓘꓰꓻ ꓖꓬ ꓐꓯ ꓢꓲ ꓠꓲ ꓬꓲ ꓔꓯ ꓖꓼ ꓔꓲ ꓩꓴ ꓗꓷ ꓥ ꓬꓲ ꓟꓽ ꓢꓷ꓿ ꓪꓴꓸ ꓔꓯ ꓤ ꓟꓶ ꓤ ꓟ ꓗꓪ ꓚꓳꓸ ꓠꓲ ꓬꓰ-ꓢꓴ ꓔꓯ ꓫꓵꓽ ꓪꓴ ꓠ ꓠꓬꓲ ꓓꓴ ꓬꓲ ꓪꓽ ꓫꓵꓽ ꓬꓲ ꓑꓶꓸ ꓕꓲ ꓟ ꓓꓳ ꓡ ꓪ ꓡꓰ ꓔ ꓥ꓿ Whatever the case, we know from John 8:6 that the leaders' motives were evil, for they said that they were testing him to bring some charge against him. ꓪꓴꓸ ꓡꓰ ꓠꓲ ꓕꓱ ꓗꓪ ꓦꓰꓼ ꓕꓱ ꓛꓳꓼ ꓝꓲ ꓗꓪ ꓐꓯˍ ꓟ ꓔꓯ ꓔꓱꓹ ꓠꓬꓲ ꓕꓯ ꓮ ꓡꓲ ꓥ ꓟꓲ ꓮꓽ ꓢꓳ ꓐꓯˍ ꓟ ꓕꓱ ꓠꓬꓲ ꓘꓶꓽ ꓟ ꓠꓬ ꓬꓰ-ꓢꓴ ꓔꓯ ꓣꓴ ꓟꓶ ꓝꓲ ꓠꓹ ꓟ ꓐꓱ ꓬꓲ ꓪꓽ ꓕꓴˍ ꓐꓯˍ ꓟ ꓠꓽ ꓠꓲ ꓕꓱ ꓗꓪ ꓫꓵꓽ ꓫꓬꓽ ꓔꓲ ꓐꓯ ꓔ ꓟ ꓬꓲ ꓪꓽ ꓕꓱ ꓡꓱ ꓐꓯˍ ꓟ ꓠꓬ ꓓꓰꓺ ꓖꓴ ꓘꓪ ꓟꓶ ꓠꓹ ꓟ ꓫꓵꓽ ꓠꓬꓲˍ ꓟ ꓥ ꓡꓳ꓿ ꓕꓱ ꓡꓱ ꓐꓯˍ ꓬꓰ-ꓢꓴ ꓔꓯ ꓓꓰꓺ ꓖꓴ ꓘꓪ ꓠꓹ ꓟ ꓤ ꓟꓶ ꓤ ꓕꓱ ꓟ ꓔꓯ ꓜꓱꓽ ꓢꓲ ꓠꓲ ꓡꓳ ꓫꓵꓽ ꓥ ꓐꓯˍ꓿ Clearly, they weren't seeking honest guidance from Jesus. They schemed to entrap him and accuse him. ꓬꓲ ꓪꓽ ꓟꓸ ꓟꓲ ꓟꓳꓻ ꓠꓬꓲ ꓢꓷꓸ ꓔ ꓕꓽ ꓬꓰ-ꓢꓴ ꓔꓯ ꓠ ꓠꓬꓲ ꓛꓲ ꓠꓴ ꓪꓽ ꓖꓶ ꓢꓷꓸ ꓔ ꓖꓴˍ ꓥ ꓡꓯ꓿ ꓠꓴ ꓪꓽ ꓢꓷꓸ ꓔ ꓓꓴ ꓟ ꓠꓴ ꓪꓽ ꓬꓰ ꓠꓯꓸ ꓐꓯ ꓠꓲ ꓕꓲ ꓘꓶꓽ ꓒꓳꓹ ꓩꓴ ꓡ ꓕꓽ ꓪꓴꓸ ꓗꓪ ꓖꓴ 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 ꓣꓳ ꓫꓵꓽ꓿ ꓬꓰ-ꓢꓴ ꓠꓲ ꓖꓳ ꓡꓱ ꓟꓽ ꓐꓯ ꓐꓷ꓿ ꓬꓰ-ꓢꓴ ꓗꓪ ꓚꓳꓸ ꓠꓲ ꓢꓷꓸ ꓠꓲꓹ ꓧꓪꓹ ꓫꓵꓽ ꓦ ꓗꓪ ꓟ ꓙꓽ ꓗꓴꓸ ꓠꓲꓹ ꓟꓬꓽ ꓡ ꓠꓹ ꓟ ꓠ ꓠꓬꓲ ꓡꓳ ꓫꓵꓽ ꓔꓲ ꓖꓶ ꓟꓽ ꓥ ꓐꓷ ꓐꓯ ꓓꓴ ꓟ ꓡꓳꓸ ꓓꓳ ꓡ꓿ Now, if you're reading the Gospels, this isn't surprising because throughout the Gospels, the scribes and Pharisees often tested Jesus, looked for a way to accuse him and trap him, and so forth. ꓕꓱ ꓟ ꓠꓬ ꓫꓵꓽ ꓪꓴ ꓕꓱ ꓟ ꓠꓬ ꓕꓲ ꓘꓴꓸ ꓕꓲ ꓔꓳꓹ ꓜꓳꓽ ꓟ ꓟꓽ ꓥ꓿ ꓟ-ꓕꓲ꓾ ꓟ-ꓘꓳ꓾ ꓡꓴ-ꓘ꓾ ꓬꓳ-ꓦ ꓙꓵꓽ ꓗꓪ ꓠꓬ ꓙꓵꓽ ꓗ ꓟꓸ ꓒ ꓐꓴ ꓢ-ꓓꓴ-ꓗꓷ ꓐꓴ ꓒ-ꓡꓲ-ꓢꓲ ꓐꓴ ꓠꓬ ꓪꓽ ꓠꓬ ꓔ ꓡꓯꓽ ꓘꓳ ꓢꓲ ꓔꓲ ꓒ ꓪꓴꓸ ꓓꓵ ꓓꓵ ꓢꓴ ꓐꓴ ꓠꓬ ꓬꓰ-ꓢꓴ ꓔꓯ ꓬꓲ ꓪꓽ ꓕꓴ ꓠꓹ ꓟ ꓣꓴ ꓠꓹ ꓟ ꓓꓰ ꓖꓴ ꓘꓪ ꓠꓹ ꓟ ꓠꓬ ꓟꓽ ꓠꓽ ꓠ ꓬꓰˍ ꓟ ꓣꓳ ꓠꓱꓸ ꓐꓯꓼ ꓗꓪ ꓥ ꓟꓬꓽ ꓟꓯꓹ ꓖ ꓡꓳꓸ ꓟꓳˍ ꓟ ꓑꓶꓸ ꓓꓴ ꓠꓲ ꓔꓬ ꓕꓱ ꓡꓱ ꓐꓯ ꓐ ꓡ ꓥ꓿ However, this time they're scheming really low because they're using the woman as bait to try to trap or checkmate the Lord. ꓮ ꓕꓯ ꓬꓰ-ꓢꓴ ꓠꓲ ꓕꓲ ꓘꓶꓽ ꓕꓱ ꓞꓳ ꓬꓲ ꓡ ꓥ ꓢꓲ ꓐꓯ ꓢꓲ ꓠꓲ ꓣꓳ ꓠꓽ ꓠꓲ ꓥꓪ ꓠꓸ ꓕꓯ ꓥꓪ ꓜꓽ ꓘꓳ ꓖꓲ ꓟ ꓔꓯ ꓪꓴꓽ ꓐꓵꓽ ꓟ ꓕꓱ ꓡꓱ ꓠꓸ ꓢꓲ ꓠꓲ ꓥꓪ ꓟ ꓠꓸ ꓟꓶ ꓡ ꓠꓹ ꓟ ꓐꓱ ꓡꓰ ꓐꓰ ꓬꓰ-ꓢꓴ ꓖꓽ ꓙ ꓕꓱ ꓡꓱ ꓶꓻ ꓡ ꓪꓽ ꓡꓰ ꓔꓳ ꓫꓵꓽ꓿ ꓬꓰ-ꓢꓴ ꓠꓲ ꓘꓳꓼ ꓡ ꓥ ꓢꓲ ꓘꓳꓼ ꓡ ꓐꓯ ꓬꓲ ꓔꓯ ꓥꓳ ꓬꓲ ꓥꓳ ꓬꓲ ꓔꓯ ꓣꓴ ꓟꓶ ꓬꓲ ꓥꓳ ꓐꓯ ꓓꓴ ꓟ ꓝꓴꓲ ꓓꓰ ꓖꓴ ꓕꓲ ꓟ ꓧꓪ ꓟꓶ ꓡꓰ ꓥꓳ ꓐꓯ ꓓꓴ ꓟ ꓬꓲ ꓪꓽ ꓕꓴ ꓓꓴ ꓕꓲ ꓟ ꓮꓽ ꓘꓶꓸ ꓦꓲ ꓣꓳ ꓫꓵꓽ ꓝꓴꓲ ꓕꓲ ꓟ ꓕꓱ ꓡꓱ ꓬꓰ ꓡ ꓪ ꓕꓲ ꓜꓴ ꓟ ꓠꓲ. Their intention is to throw Jesus into a dilemma in which it's impossible for him to escape. ꓬꓲ ꓪꓽ ꓓꓴꓽ ꓙꓽ ꓟ ꓠꓽ ꓠꓲ ꓤ ꓟꓶ ꓤ ꓟ ꓔꓯ ꓫꓱꓸ ꓤ ꓠꓬꓲꓽ ꓜꓲꓼ ꓐꓯ ꓡꓰ ꓟꓳ-ꓫꓲ ꓙꓵꓽ ꓗ ꓔꓯ ꓔꓳꓹ ꓕꓲ ꓟ ꓟ ꓔꓯ ꓙꓵꓽ ꓗ ꓟ ꓔꓯ ꓐꓯ ꓐꓯ ꓡꓰ ꓠꓲ ꓤ ꓟꓶ ꓤ ꓟ ꓫꓵꓻ ꓓꓴ ꓬꓰ-ꓢꓴ ꓠꓽ ꓠꓲ ꓡꓯꓽ ꓘꓳꓼ ꓡꓰ ꓒꓳꓹ ꓟꓽ ꓠ ꓡꓯꓼ ꓶꓸ ꓡꓰ ꓒꓳꓹ ꓟꓽ ꓠ ꓗꓪ ꓬꓲ ꓪꓽ ꓕꓲ ꓟ ꓗꓪ ꓕꓱ ꓡꓱ ꓠꓬꓲꓽ ꓗꓴ ꓚ ꓗꓪ ꓠꓬꓲꓳ ꓬꓲ ꓝꓲ ꓐꓯ ꓢꓲ ꓠꓲ ꓬꓲ ꓪꓽ ꓠꓽ ꓕꓱ ꓡꓱ ꓬꓲ ꓪꓽ ꓕꓴ ꓢꓲ ꓡꓳ ꓫꓵꓽ ꓥ ꓐꓴ ꓓꓴꓽ ꓠꓽ ꓠꓲ ꓓꓴꓽ ꓙꓽ ꓗꓴꓸ ꓢꓴ ꓕꓲ ꓣꓳ ꓔꓬ ꓟ ꓥ ꓕꓲ ꓣꓳ ꓟ. And this time, the scribes and Pharisees think they have Jesus cornered or trapped. And here's why. ꓬꓲ ꓪꓽ ꓕꓲ ꓕꓲ ꓧꓪꓹ ꓬꓰ-ꓢꓴ ꓔꓯ ꓕꓱ ꓡꓱ ꓜꓽ ꓠꓬꓲ ꓟ ꓠꓬ ꓮ ꓡꓲ ꓖꓶ ꓣꓴ ꓟꓶ ꓬꓰ ꓪ꓿ ꓮ ꓡꓲ ꓖꓶ ꓬꓲ ꓔꓯ ꓠꓽ ꓟꓶ ꓠꓲ ꓬꓲ ꓪꓽ ꓟ ꓗꓪ ꓪꓴꓽ ꓣꓴ ꓐꓯ ꓓꓴ ꓟ ꓬꓲ ꓪꓽ ꓠꓽ ꓕꓱ ꓡꓱ ꓔꓲ ꓙꓵꓻ ꓠꓽ ꓠꓲ ꓙꓵꓻ ꓠꓬꓲ ꓟ ꓬꓲ ꓚ ꓕꓲ ꓟ ꓙꓳ꓿ If Jesus' response is stone her, then he would be contradicting his teachings of mercy, grace, and forgiveness. ꓬꓰ-ꓢꓴ ꓠꓲ ꓖꓶ ꓥꓳ ꓕꓱ ꓟ ꓕꓱ ꓡꓱ ꓝꓴꓲ ꓙꓳ ꓫꓵ ꓠꓲ ꓡꓳ ꓓꓰ ꓡꓳ ꓢꓰꓽ ꓩꓴ ꓗꓷ ꓐꓯ ꓥꓳ ꓟꓯꓸ ꓠꓽ ꓠꓲ ꓣꓱꓽ ꓛꓰ ꓐꓰ ꓖꓽ ꓖꓶ ꓠꓲ ꓟꓸ ꓟꓲ ꓟꓸ ꓟ ꓠꓵ ꓠꓲ ꓟꓸ ꓟꓲ ꓟꓸ ꓟ ꓔ ꓔꓲ ꓬꓲ ꓟꓸ ꓟꓲ ꓟꓸ ꓟ ꓕꓱ ꓡꓱ ꓕꓯ ꓡꓯꓽ ꓘꓳ ꓪ ꓡꓰ ꓔ ꓕꓱ ꓠꓴ ꓠꓬꓲꓽ ꓫꓵꓽ ꓠꓬꓲꓽ ꓙꓲꓽ ꓬꓰ ꓡꓰ ꓠꓴ ꓕꓲ ꓧꓪꓹ ꓠꓯ ꓠꓲ ꓣꓱꓽ ꓛꓰ ꓙꓳ ꓠꓵ ꓠꓲ ꓙꓳ ꓖꓽ ꓖꓶ ꓙꓳ ꓕꓱ ꓟ ꓔꓯ ꓡꓳ ꓓꓰ ꓡꓳ ꓢꓰꓽ ꓮ ꓡꓯ ꓠꓴ ꓣꓱꓽ ꓛꓰ ꓐꓯ ꓟ ꓗꓪ ꓖꓰ ꓪ ꓐꓯ ꓠꓴ ꓑꓮꓲ ꓡ ꓢꓰ ꓔꓯ ꓕꓲ ꓘꓳꓼ ꓓꓴ ꓔꓲ ꓕꓲ ꓟ ꓙꓳ ꓢꓲ ꓥ ꓗꓪ. This would prove that he's just as harsh and cruel as the religious leaders are. ꓪꓴꓸ ꓡꓰ ꓠꓲ ꓟꓸ ꓒ ꓖꓳ ꓜꓴ ꓟ ꓮ ꓠꓬ ꓠꓲꓹ ꓟ ꓩꓴ ꓢꓲ ꓠꓲ ꓖꓽ ꓖꓶ ꓠꓲ ꓫꓱꓸ ꓤ ꓠꓲꓹ ꓟꓽ ꓙꓳ ꓟ ꓡꓰ ꓐꓰ ꓬꓰ-ꓢꓴ ꓖꓶ ꓠꓲ ꓬꓲ ꓪꓽ ꓡꓰ ꓔ ꓥ ꓐꓯ ꓓꓴ ꓟ ꓬꓲ ꓪꓽ ꓖꓶ ꓐꓯ ꓧꓪꓽ ꓙꓳ ꓣꓳ ꓫꓵꓽ ꓥꓪ ꓠꓴ ꓕꓲ ꓡꓰ ꓔꓲ ꓥꓳ ꓡꓯ ꓠꓴ ꓖꓶ ꓐꓯ ꓢꓲ ꓠꓲ. Consequently, he lose the favor of his followers who hung upon his kingdom message of grace. ꓪꓴꓸ ꓡꓰ ꓔꓲ ꓗꓷ ꓡꓰ ꓚꓰꓼ ꓐꓯ ꓠꓽ ꓠꓲ ꓬꓰ-ꓢꓴ ꓗꓷ ꓠꓯ ꓛꓳ ꓢꓴ ꓐꓴ ꓠꓽ ꓠꓲ ꓥꓳ ꓡꓳꓸ ꓓꓴ ꓟꓽ ꓙꓳ ꓟ ꓣꓱꓽ ꓛꓰ ꓐꓯ ꓟꓽ ꓔꓳꓹ ꓜꓳꓽ ꓠꓱꓸ ꓠꓲꓹ ꓐꓯ ꓮꓽ ꓘꓶꓸ ꓟꓽ ꓟꓳꓻ ꓡ ꓖꓽ ꓖꓶ ꓐꓯ ꓪꓴꓽ ꓫꓬ ꓮꓽ ꓘꓶꓸ ꓟꓽ ꓟꓳꓻ ꓡ ꓟꓳ ꓫꓵ ꓙꓵꓽ ꓗ ꓘꓳ ꓗ ꓐꓯ ꓕꓽ ꓬꓲ ꓪꓽ ꓠꓬ ꓕꓱ ꓡꓱ ꓠꓲꓹ ꓟ ꓫꓸ ꓫꓸ ꓐꓰ ꓔ ꓟ ꓦꓬꓼ ꓙꓳ ꓗꓪ ꓬꓰ-ꓢꓴ ꓗꓸ ꓠꓯꓸ ꓛꓳˍ ꓠꓯ ꓬꓰ-ꓢꓴ ꓠꓯꓸꓼ ꓗꓪ ꓠꓬ ꓥꓳ ꓡꓳꓸ ꓓꓴ ꓓꓽ ꓟ ꓕꓱ ꓡꓱ ꓶꓼ ꓓꓳ ꓫꓱꓹ ꓓꓳ ꓟꓸ ꓟꓲ ꓐꓯ ꓙꓽ ꓡꓰ ꓕꓯ ꓠꓬ ꓬꓲ ꓪꓽ ꓘꓶꓸ ꓗꓹ ꓛꓲ ꓡꓰ ꓫꓵꓽ ꓤ ꓟꓶ ꓤ ꓟ ꓔꓯ ꓡꓳꓸ ꓓꓰ ꓡꓳꓸ ꓢꓯꓼ ꓐꓯ ꓠꓬ ꓖꓳ ꓜꓴꓻ ꓟ ꓠꓬ ꓬꓰ-ꓢꓴ ꓔꓯ ꓠꓲꓹ ꓟ ꓙꓰ ꓡ ꓓꓴ ꓟ ꓞꓳ ꓪꓴꓽ ꓞꓳ ꓟ ꓐꓴ ꓟ ꓔꓯ ꓥꓳ ꓡꓳꓸ ꓠꓬꓲ ꓫꓬꓼ ꓠꓯ ꓬꓲ ꓔꓯ ꓛꓳ ꓢꓴ ꓔꓯ ꓠꓲꓹ ꓟ ꓙꓰ ꓝꓲ ꓐꓯ ꓠꓲ He'd also be charged with sedition before the Roman governor. ꓟꓽ ꓞꓲ ꓣꓳ-ꓟ ꓞꓳ ꓪꓴꓽ ꓖꓽ ꓙꓰ ꓗꓪ ꓥ ꓟꓲ ꓑ ꓫꓬꓼ ꓔꓯ ꓡꓱꓹ ꓔꓴˍ ꓟ ꓝꓴꓲ ꓬꓰˍ ꓥ ꓐꓯ ꓓꓴ ꓟ ꓬꓲ ꓔꓯ ꓓꓰ ꓖꓴ ꓧꓪ ꓓꓴ ꓖꓶ ꓬꓲ ꓑꓶꓸ ꓖꓶ ꓬꓲ ꓪꓽ ꓝꓮꓲ ꓕꓲ ꓟ ꓬꓰ ꓠꓸ ꓢꓲ ꓥ꓿ While the Jewish Sanhedrin held the right to pronounce the sentence of capital offenses against Jewish laws, the Roman administration held the exclusive right to execute people for such offenses. ꓣꓳ-ꓟ ꓡ ꓞꓳ ꓳ ꓐꓲ ꓓꓰ ꓗꓪ ꓐꓯ ꓕꓽ ꓠꓽ ꓠꓲ ꓥꓳ ꓠꓴ ꓪꓽ ꓬꓴ-ꓔ ꓡ ꓞꓳ ꓠꓽ ꓠꓲ ꓝꓴꓲ ꓙꓳ ꓢꓴ ꓔꓯ ꓠꓽ ꓠꓲ ꓝꓴꓲ ꓖꓴ ꓓꓰ ꓖꓽ ꓥꓳ꓿ ꓪꓴꓸ ꓡꓰ ꓟꓲ ꓢꓰꓼ ꓠꓹ ꓟ ꓠꓬ ꓣꓳ-ꓟ ꓡ ꓞꓳ ꓡꓯꓼ ꓒꓯꓹ ꓗꓪ ꓡꓰ ꓟꓽ ꓥ ꓠꓬ ꓫꓵꓻ ꓝꓴꓲ ꓗꓪ ꓛꓲ ꓠꓽ ꓠꓲ ꓬꓲ ꓟꓽ ꓓ ꓐꓯ ꓕꓽ ꓦ ꓡꓱ ꓚꓱꓹ ꓗꓪ ꓚꓱꓹ ꓬꓰ ꓥ ꓐꓯ ꓕꓽ ꓣꓳ-ꓟ ꓡ ꓞꓳ ꓕꓶ ꓖꓶ ꓘꓶꓸ ꓟꓽ ꓚꓰꓼ ꓪꓴ ꓫꓵꓽ ꓥ ꓐꓷ꓿ ꓬꓰ-ꓢꓴ ꓠꓲ ꓢꓰꓼ ꓩ ꓐꓯ ꓕꓽ ꓠꓽ ꓠꓲ ꓠꓴ ꓙꓵꓽ ꓪ ꓟꓽ ꓙꓳ ꓫꓵꓽ ꓗꓪ ꓠꓴ ꓕꓱ ꓡꓱ ꓕꓱ ꓠꓬꓹ ꓥ ꓐꓯ ꓓꓴ ꓟ ꓬꓲ ꓔꓯ ꓖꓼ ꓬꓰ ꓣꓳ ꓓꓴ ꓬꓲ ꓔꓯ ꓖꓶ ꓫꓵꓽ ꓪꓴ ꓧꓪ ꓓꓴ ꓪꓴꓸ ꓡꓰ ꓙꓳˍ ꓐꓷ꓿ If, on the other hand, his response is, "Don't stone her," he would be in violation of the law of Moses. ꓪꓴꓸ ꓡꓰ ꓮꓽ ꓢꓳ ꓟ ꓠꓽ ꓠꓲ ꓡꓳ ꓓꓰ ꓡꓳ ꓢꓰꓼ ꓐꓯ ꓚꓰꓼ ꓟ ꓠꓽ ꓠꓲ ꓪꓴꓸ ꓡꓰ ꓗ ꓬꓰ ꓐꓱ ꓫꓬ ꓠꓯ ꓡꓳ ꓓꓰ ꓕꓽ ꓡꓳ ꓢꓰꓼ ꓕꓱ ꓟ ꓔꓯ ꓖꓽ ꓖꓶ ꓠ ꓔ ꓥ꓾ ꓫꓱꓸ ꓤ ꓠ ꓔ ꓥ꓾ ꓠꓵ ꓠꓲꓹ ꓟꓳꓸ ꓖꓶ ꓠ ꓔ ꓥ꓾ ꓝꓮꓲ ꓕꓲ ꓧꓪꓹ ꓬꓲ ꓔꓯ ꓡ ꓞꓳ ꓣꓱꓽ ꓟ ꓗꓪ ꓫꓬꓹ ꓔꓱꓹ ꓖꓶ ꓠꓹ ꓟ ꓫꓬꓹ ꓔꓱꓹ ꓖꓶ ꓠ ꓔ ꓐꓯ ꓠꓲ ꓪꓴꓸ ꓔꓯ ꓛꓱꓹ ꓕꓱ ꓐꓯ ꓡꓰ ꓠꓲ ꓕꓱ ꓠꓴ ꓠꓽ ꓟꓳ-ꓫꓲ ꓙꓵꓽ ꓗ ꓔꓯ ꓡꓳ ꓡꓳ ꓔꓳꓹ ꓢꓴ ꓕꓲ ꓪꓽ ꓥꓳ ꓐꓯ ꓓꓴ ꓟ ꓟꓽ ꓐꓯ ꓟꓽ ꓡꓱꓽ ꓗ ꓬꓲ ꓪ꓿ Jesus is forced to either reject Jewish law, which would turn all the devout Jews against him, or reject Roman rule, which would allow the Jewish leaders to accuse Jesus before the Roman officials. ꓠꓬꓲꓽ ꓫꓵꓽ ꓟ ꓠꓽ ꓠꓲ ꓬꓴ-ꓔ ꓡ ꓞꓳ ꓙꓵꓽ ꓗ ꓟ ꓔꓯ ꓔꓳꓹ ꓢꓲ ꓬꓰ ꓪ ꓡꓰ ꓬꓰ ꓐꓯ ꓡꓰ ꓠꓲ ꓬꓴ-ꓔ ꓡ ꓞꓳ ꓔꓯ ꓠꓲꓹ ꓜꓳ ꓡ꓿ ꓣꓳ-ꓟ ꓡ ꓞꓳ ꓙꓵꓽ ꓗ ꓟ ꓔꓯ ꓔꓳꓹ ꓔ ꓪ ꓡꓰ ꓬꓰ ꓐꓯ ꓣꓳ-ꓟ ꓕꓲ ꓛꓳꓽ ꓛꓱꓹ ꓔꓯ ꓗꓸ ꓧꓪ ꓓꓴ ꓙꓳ ꓡ꓿ ꓮ ꓡꓲ ꓕꓲ ꓛꓳꓽ ꓗꓪ ꓖꓶ ꓠꓲ ꓕꓱ ꓡꓱ ꓝꓶꓸ ꓕꓲ ꓠꓹ ꓟ ꓐꓱ ꓬꓲ ꓪꓽ ꓠꓬ ꓬꓲ ꓪꓽ ꓕꓴˍ ꓟ ꓠꓬ ꓮꓽ ꓘꓶꓸ ꓓꓵꓽ ꓙꓽ ꓢꓲ ꓠꓲ ꓕꓲ ꓟ ꓕꓴ ꓗꓷ ꓫꓵꓽ ꓥ ꓐꓷ꓿ Oh my goodness, it looks like they have him trapped, doesn't it? ꓮ ꓠꓽ ꓪꓴꓸ ꓐꓯ ꓬꓰ-ꓢꓴ ꓔꓯ ꓕꓲ ꓪꓽ ꓟ ꓠꓯ ꓡꓲ ꓓꓪ ꓟꓽ ꓙꓳ ꓠꓬꓲ ꓔ ꓛꓳ ꓐꓯ ꓠꓽ ꓐꓯ ꓪꓴꓸ ꓡꓰ ꓔꓲ ꓐꓯ ꓓꓴ ꓕꓲ ꓗꓪ ꓙꓳ ꓫꓵꓽ ꓥꓳ꓿ You can tell it's pre-planned and well thought out by these leaders. ꓪꓴꓸ ꓡꓰ ꓠꓲ ꓮ ꓡꓲ ꓕꓲ ꓒꓳꓹ ꓗꓪ ꓓꓵꓽ ꓙ ꓠꓬꓲ ꓢꓴ ꓟꓸ ꓒ ꓐꓴ ꓠꓲ ꓖꓶ ꓓꓵꓽ ꓙ ꓠꓬꓲ ꓖꓶ ꓠꓲ ꓕꓲ ꓜꓴ ꓟ ꓠꓲ ꓬꓰ-ꓢꓴ ꓖꓽ ꓙꓬ ꓤ ꓟꓶ ꓤ ꓕꓱ ꓟ ꓧꓳꓽ ꓛꓲ ꓡ ꓟ ꓠꓽ ꓮꓽ ꓔꓳ ꓕꓱ ꓡꓱ ꓧꓳꓽ ꓡꓳ ꓫꓵꓽ ꓟꓽ ꓥ꓿ ꓮꓽ ꓚꓲ ꓐꓰ ꓮ ꓡꓲ ꓕꓲ ꓫꓸ ꓗꓪ ꓖꓶ ꓡꓲ ꓖꓶ ꓖꓴ ꓕꓲ ꓗꓴ ꓕꓲ ꓡꓯꓼ ꓡꓰ ꓕꓽ ꓙꓳ ꓝꓲ ꓐꓯ ꓠꓲ ꓬꓲ ꓡꓲ ꓒꓲꓼ ꓟ ꓠꓽ ꓙꓵꓽ ꓞꓲꓽ ꓩꓴ ꓗꓷ ꓪ ꓐꓯ ꓓꓴ ꓟ ꓬꓲ ꓪꓽ ꓓꓵꓽ ꓙ ꓞꓷꓹ ꓦ ꓠꓯ ꓪꓴꓸ ꓡꓰ ꓐꓯ ꓢꓲ ꓡꓲ ꓡꓳ ꓫꓵꓽ ꓥ ꓐꓷ꓿ Indeed, this is a trap that only God can escape. ꓕꓱ ꓡꓱ ꓫꓵꓽ ꓪ ꓗꓪ ꓚꓳ ꓠꓬ ꓪꓴ-ꓢ ꓙꓽ ꓗꓴ ꓠꓲꓹ ꓪꓴ-ꓢ ꓢꓷꓸ ꓠꓲꓹ ꓖꓶ ꓡ ꓟ ꓗꓪ ꓚꓳ ꓟꓽ ꓥ ꓠꓬ ꓡꓲ ꓙꓰ ꓠꓹ ꓟ ꓠꓬ ꓮꓽ ꓘꓶꓸ ꓬꓲꓼ ꓫꓸ ꓥ꓿ They have underestimated our Lord Jesus, who, of course, is much wiser than all of them combined. ꓮ ꓡꓲ ꓠꓲ ꓢꓲ ꓒꓽ ꓬꓰ-ꓢꓴ ꓠꓬ ꓬꓲ ꓪꓽ ꓟꓽ ꓡ ꓕꓽ ꓡꓰ ꓕꓲ ꓫꓵꓽ ꓓꓰ ꓠ ꓠꓬꓲ ꓡ ꓓꓴ ꓬꓰ ꓥꓳ ꓐꓯ ꓓꓴ ꓟ ꓚꓬꓹ ꓟꓲ ꓚꓬꓹ ꓪ ꓗꓴꓸ ꓠꓯ ꓮꓽ ꓙꓵ ꓕꓯ ꓢꓲ ꓕꓲ ꓢꓴ ꓢꓷꓸ ꓢꓴ ꓙꓽ ꓜꓲꓼ ꓠꓲꓹ ꓙꓳ ꓢꓴ ꓠꓬ ꓢꓲ ꓒꓽ ꓬꓰ-ꓢꓴ ꓥ꓿ ꓬꓲ ꓔꓯ ꓧꓪꓸ ꓟꓽ ꓘꓴ ꓟ ꓣꓳ ꓡꓳꓸ ꓓꓳ ꓡ ꓥ꓿ And this wisdom blends with something they do not possess, which is grace and mercy. ꓪꓴ-ꓢ ꓙꓽ ꓗꓴꓸ ꓠꓲꓹ ꓕꓱ ꓟ ꓮꓸ ꓫꓵ ꓔ ꓕꓲ ꓡꓯꓼ ꓒꓯꓹ ꓜꓴꓽ ꓡꓯꓽ ꓘꓳ ꓡꓰ ꓥ ꓐꓯ ꓕꓯ ꓪꓴ-ꓢ ꓠꓵ ꓠꓲꓹ ꓐꓰ ꓪꓴ-ꓢ ꓣꓱꓽ ꓛꓰ ꓪꓴ-ꓢ ꓫꓱꓸ ꓤ ꓠꓲꓹ ꓬꓰ-ꓢꓴ ꓠꓯꓸꓼ ꓗꓪ ꓙꓳˍ꓿ ꓬꓲ ꓪꓽ ꓠꓯꓸꓼ ꓗꓪ ꓠꓽ ꓠꓲꓹ ꓪꓴꓸ ꓟ ꓬꓲ ꓪꓽ ꓚꓬꓹ ꓟꓶ ꓟꓽ ꓘꓴ ꓟꓽ ꓜꓴꓽ ꓝꓳꓸ ꓫꓵꓽ ꓠꓲꓹ ꓟ ꓕꓲ ꓫꓵꓽ ꓗꓷ ꓡꓰ ꓟ ꓑꓶꓸ ꓓꓴ ꓠꓲ ꓬꓰ-ꓢꓴ ꓠꓯꓸꓼ ꓗꓪ ꓓꓯꓹ ꓟ ꓕꓱ ꓟ ꓔꓯ ꓬꓲ ꓪꓽ ꓟꓽ ꓙꓽ ꓜꓲꓼ꓿ It's very interesting that Jesus ignores the scribes and Pharisees' testing question. ꓪꓴꓸ ꓡꓰ ꓐꓯ ꓤ ꓟꓶ ꓠꓬ ꓢꓴ ꓬꓲ ꓪꓽ ꓠꓲ ꓕꓱ ꓝꓴꓲ ꓙꓳ ꓢꓴ ꓟ ꓐꓯ ꓠꓲ ꓐꓯ ꓡ ꓕꓯ ꓬꓰ-ꓢꓴ ꓠꓬ ꓡꓰ ꓒꓳꓹ ꓖꓶ ꓐꓯ ꓕꓯ ꓬꓲ ꓪꓽ ꓠ ꓠꓬꓲ ꓘꓶꓽ ꓠꓽ ꓕꓲ ꓘꓶꓽ ꓡꓰ ꓬꓰ-ꓢꓴ ꓠꓲ ꓟꓽ ꓒꓳꓹ ꓖꓶ꓿ ꓳ ꓥ ꓪꓽ ꓖꓯ ꓮ ꓡꓯ ꓮ ꓡꓯ ꓮ ꓠꓬ ꓕꓱ ꓮ ꓠꓬ ꓝꓲꓸ ꓗꓪ ꓡꓰ ꓐꓯ ꓐꓯ ꓠꓲ ꓐꓯ ꓠꓲ ꓖꓶ ꓬꓲ ꓪꓽ ꓔꓯ ꓕꓲ ꓘꓶꓽ ꓡꓰ ꓟꓽ ꓠ ꓠꓬꓲ ꓢ-ꓓꓳ-ꓗꓷ ꓒ-ꓡꓲ-ꓢꓷ ꓕꓲ ꓜꓴꓻ ꓟ ꓔꓯ He stoops down and begins writing on the dirt, right? ꓡꓯꓼ ꓪ ꓬꓲ ꓠꓽ ꓠꓲ ꓙꓳ ꓗꓴ ꓗꓴ ꓢꓲ ꓐꓯ ꓢꓲ ꓙꓳ ꓟꓲ ꓛꓬ ꓢꓲ ꓠꓲ ꓕꓳ ꓐꓳ ꓡ ꓐꓯ ꓥ꓿ ꓡꓯꓼ ꓠꓬꓲ ꓟ ꓠꓲ ꓛꓽ ꓐꓲ ꓟ ꓗꓪ ꓕꓳ ꓐꓳ ꓡꓳ ꓐꓯ꓿ Why did he do this? What did he write? ꓮꓸ ꓫꓵ ꓑꓶꓸ ꓓꓴ ꓕꓱ ꓡꓱ ꓬꓰ ꓬꓲ ꓮꓸ ꓫꓵ ꓐꓳ ꓥ꓿ Well, nobody knows for sure. ꓣꓳ ꓠꓽ ꓠꓲ ꓬꓲ ꓠꓲ ꓐꓳ ꓓꓴ ꓟ ꓖꓶ ꓕꓱ ꓗꓪ ꓟꓽ ꓟꓸ ꓪꓴꓽ ꓡꓳ ꓫꓬ ꓠꓲ ꓗꓹ ꓐꓯ ꓟꓽ ꓐ ꓡ꓿ But scholars have some good speculations of why he did that. ꓪꓴꓸ ꓡꓰ ꓥ ꓟꓲ ꓬꓰ-ꓢꓴ ꓠꓲ ꓪꓴꓸ ꓡꓰ ꓬꓰ ꓓꓴ ꓟ ꓕꓳ ꓐꓳ ꓓꓴ ꓟ ꓟꓲ ꓛꓲ ꓗꓪ ꓐꓳ ꓓꓴ ꓟ ꓔ ꓔꓲ ꓮꓸ ꓫꓵ ꓐꓴ ꓚꓰꓼ ꓥ ꓢꓶ ꓐꓯ ꓓꓴ ꓕꓲ ꓘꓶꓽ ꓔꓯ ꓒꓳꓹ ꓘꓶꓽ ꓧꓪ ꓠꓹ ꓟ ꓐꓱ ꓟꓸ ꓒ ꓐꓴ ꓠꓬ ꓟꓯꓸ ꓣꓳ ꓠꓲ ꓬꓲ ꓪꓽ ꓫꓴꓹ ꓔꓯ ꓟꓲ ꓚꓬꓹ ꓠꓬꓲ ꓕꓽ ꓓꓵꓽ ꓙꓽ ꓓꓴ ꓕꓲ ꓠꓬꓲꓽ ꓘꓶꓽ ꓠꓽ ꓠꓲ ꓙꓳˍ ꓥ꓿ I could spend like 20 minutes on this, but I'll spend just a couple and give you a couple interesting reasons why we think he may have done this. ꓕꓱ ꓟ ꓔꓯ ꓟꓳꓸ ꓕꓱ ꓗꓹ ꓐꓯ ꓠꓬꓲ ꓞꓲ ꓧꓶ ꓡꓰ ꓟꓽ ꓞꓲ ꓕꓱ ꓓꓴ ꓙꓳˍ ꓡꓰ ꓖꓶ ꓠꓲ ꓕꓲ ꓑ ꓣꓳ ꓪꓴꓸ ꓠꓬꓹ ꓙꓲ ꓟ ꓟꓽ ꓙꓳˍ ꓠꓲ ꓕꓲ ꓠꓬꓲ ꓧꓶ ꓤ ꓕꓲ ꓗꓹ ꓕꓲ ꓘꓶꓽ ꓤ ꓡꓰ ꓐꓯ ꓢꓲ ꓠꓲ ꓡꓯꓼ ꓫꓵ ꓢꓳ ꓝꓸ ꓬꓲ ꓓꓴ ꓥꓳ꓿ Now, notice first of all that he gets on his knees. ꓬꓲ ꓪꓴꓸ ꓕꓲ ꓫꓵꓽ ꓠꓬ ꓬꓰ-ꓢꓴ ꓠꓬ ꓗꓴ ꓗꓴ ꓐꓯ ꓢꓲ ꓠꓲ ꓗꓴ ꓗꓴ ꓐꓯ ꓢꓲ ꓠꓲ ꓕꓱ ꓡꓱ ꓕꓳ ꓐꓳˍ ꓥ ꓐꓯˍ ꓟ ꓔꓯ ꓓꓵꓽ ꓙꓽ ꓡꓯ꓿ Maybe he squats, but he gets down low, and scholars think that perhaps and that the woman is caught and she's thrown on the ground. So Jesus lowers himself to her level so that he can identify with her. ꓮ ꓕꓯ ꓤ ꓟꓶ ꓤ ꓟ ꓠꓬ ꓪꓽ ꓖ ꓚꓬ ꓗꓪ ꓧꓳꓽ ꓛꓲ ꓡ ꓕꓽ ꓠꓽ ꓠꓲ ꓟꓽ ꓬꓲ ꓔꓯ ꓠꓽ ꓟꓽ ꓒꓵꓽ ꓟ ꓑꓶꓸ ꓛꓲ ꓕꓲ ꓟ ꓡꓰ ꓢꓳ ꓫꓬ ꓠꓲ ꓟꓲ ꓛꓬ ꓟ ꓗꓪ ꓕꓯ ꓡꓰ ꓑꓳꓽ ꓟꓯꓼ ꓡꓰ ꓓꓵꓽ ꓡꓱꓸ ꓩꓴ ꓡ ꓥ ꓬꓲ ꓟꓽ ꓢꓷ꓿ ꓪꓴꓸ ꓡꓰ ꓥ ꓚꓰꓼ ꓥꓳ ꓐꓯ ꓖꓶ ꓠꓲ ꓓꓵꓽ ꓙꓽ ꓓꓴ ꓙꓳ ꓓꓴ ꓟ ꓠꓽ ꓠꓲ ꓬꓲ ꓡꓰ ꓙꓳ ꓟꓲ ꓛꓬ ꓓꓳꓽ ꓠꓬꓲ ꓟ ꓗꓪ ꓬꓰ-ꓢꓴ ꓥ ꓟꓲ ꓗꓴ ꓗꓴ ꓟꓶ ꓢꓲ ꓠꓲ ꓝꓴꓲ ꓙꓳ ꓢꓴ ꓕꓲ ꓙꓳ ꓟ ꓗꓪ ꓬꓲ ꓥ ꓟꓲ ꓬꓲ ꓔꓯ ꓫꓱꓸ ꓤ ꓠꓲꓹ ꓟꓳꓸ ꓖꓶ ꓠꓹ ꓟ ꓠꓲꓹ ꓟ ꓐꓬꓱꓽ ꓒꓬꓱꓽ ꓟꓬ ꓐꓬꓱꓽ ꓟꓳꓸ ꓖꓶ ꓠꓹ ꓟ ꓐꓱ ꓕꓲ ꓫꓵꓽ ꓥ ꓡꓰ ꓟꓽ ꓢꓷ꓿ Perhaps he's writing in the dirt to remind them that they themselves come from dirt, that they are dust, that they too are sinners. ꓝꓮꓲ ꓕꓲ ꓟ ꓓꓵꓽ ꓙꓽ ꓓꓴ ꓟ ꓙꓳ ꓟꓲ ꓛꓬ ꓛꓳꓽ ꓕꓽ ꓠꓽ ꓠꓲ ꓮ ꓓꓯꓹ ꓪꓽ ꓔꓯ ꓚꓰꓼ ꓓꓴ ꓟ ꓠꓽ ꓠꓲ ꓞꓳ ꓤ ꓔꓯ ꓚꓰꓼ ꓓꓽ ꓠꓱꓸ ꓦꓱꓽ ꓗꓪ ꓚꓳ ꓚꓰꓼ ꓐꓯ ꓫꓵꓽ ꓠꓲ ꓠꓴ ꓪꓽ ꓙꓳ ꓛꓽ ꓐꓲ ꓕꓱ ꓟ ꓡꓯꓼ ꓔꓲ ꓥꓳ꓿ ꓮꓽ ꓙꓵ ꓢꓴ ꓡꓱꓸꓼ ꓠꓱꓸ ꓦꓱꓽ ꓡꓰ ꓥꓳ꓿ ꓕꓲ ꓣꓳ ꓟ ꓖꓶ ꓠꓱꓸ ꓦꓱꓽ ꓥ ꓥꓳ ꓟꓯ ꓠꓴ ꓪꓽ ꓖꓶ ꓠꓱꓸ ꓦꓱꓽ ꓥꓳ ꓡꓯꓼ ꓐꓯ ꓓꓴ ꓟ ꓔꓯ ꓐꓬꓱꓽ ꓗꓪ ꓚꓳ ꓬꓰ ꓥ ꓢꓷ꓿ And I want to go over just one more point. It's a really compelling thought. And I actually heard this on my way here this morning, not on purpose. I was listening to a audiobook. And it just so happens, not on, like I said, I wasn't planning this, on the woman caught on adultery. And a messianic rabbi gave this reason of why he was writing dirt. I couldn't believe it. And so I was a little late because I'm out there writing this outside the compound, getting it down. So I want to share with you what he said. So this is fresh. I just heard it myself. ꓮ ꓟꓶ ꓕꓲ ꓘꓶꓽ ꓓꓵꓽ ꓙꓽ ꓓꓴ ꓙꓳ ꓓꓴ ꓟ ꓠꓽ ꓠꓲ ꓟꓸ ꓟꓲ ꓕꓱ ꓟ ꓔꓯ ꓥꓪ ꓖꓶ ꓠꓲ ꓠ ꓠꓹ ꓓꓴ ꓠꓽ ꓟꓽ ꓓꓵꓽ ꓙꓳ ꓫꓵꓽ ꓠꓬꓲ ꓟꓲ ꓟꓳꓻ ꓓꓳ ꓫꓵꓸ ꓢꓲ ꓕ ꓑꓳꓸ ꓡ ꓠꓬꓹ ꓕꓽ ꓬꓴ-ꓔ ꓟꓸ ꓒ ꓕꓲ ꓣꓳ ꓪꓴꓸ ꓡꓰ ꓖꓶ ꓬꓰ-ꓢꓴ ꓔꓯ ꓙꓵꓻ ꓢꓴ ꓣ-ꓐꓯ ꓕꓲ ꓣꓳ ꓮ ꓟꓶ ꓟ ꓦꓬꓼ ꓠꓬꓲ ꓗꓪ ꓟꓸ ꓟꓲ ꓟꓸ ꓢꓲ ꓠꓲ ꓬꓲ ꓠꓲ ꓕꓳ ꓕꓲ ꓟ ꓡꓳꓽ ꓦ ꓐꓷ꓿ ꓟꓸ ꓒ ꓠꓬ ꓪꓴꓸ ꓟ ꓔꓯ ꓮꓳ-ꓓꓲ-ꓳ ꓐꓴ ꓥ ꓠ ꓠꓹ ꓠꓬ ꓕꓽ ꓲ-ꓕꓽ-ꓠꓯꓸ ꓗꓪ ꓛꓲ ꓠ ꓠꓹ ꓠꓬ ꓕꓽ ꓟꓸ ꓟꓲ ꓤ ꓟꓶ ꓤ ꓟꓸ ꓟꓲ ꓕꓱ ꓟ ꓔꓯ ꓝꓴꓲ ꓙꓳ ꓢꓴ ꓤ ꓟꓶ ꓤ ꓟꓸ ꓟꓲ ꓟ ꓔꓯ ꓔꓲ ꓥꓶ ꓕꓱ ꓕꓲ ꓡꓰ ꓚ ꓑꓲ ꓟ ꓙꓳˍ ꓠꓲ ꓮ ꓐꓶ ꓟꓽ ꓓꓵꓽ ꓙ ꓠꓬꓲ ꓫꓵꓽ ꓖꓶ ꓬꓲ ꓪꓽ ꓕꓲ ꓒꓳꓹ ꓗꓪ ꓚꓳ ꓡꓳꓸ ꓓꓳ ꓡ ꓟ ꓖꓶ ꓕꓱ ꓡꓰ ꓚ ꓡ ꓕꓯ ꓮ ꓐꓶ ꓠꓬꓲꓸ ꓟꓲ ꓥ ꓐꓱ ꓶ ꓔꓲ ꓬꓲ ꓐꓶꓹ ꓕꓲ ꓘꓶꓽ ꓐꓶ ꓡꓴꓽ ꓓꓴ ꓐꓶ ꓙꓬ ꓡꓴꓽ ꓓꓴ ꓕꓲ ꓘꓶꓽ ꓔꓲ ꓔꓺꓳ ꓡ ꓐꓶ ꓐꓯ ꓓꓴ ꓟ ꓓꓵꓽ ꓙꓽ ꓢꓲ ꓠꓲ ꓥꓪ ꓖꓶ ꓠꓲ ꓠꓲꓹ ꓞꓹ ꓖꓳ ꓟ ꓔꓯ ꓐꓳ ꓚꓵ ꓢꓲ ꓠꓲ ꓪꓴꓸ ꓟ ꓖꓶ ꓕꓲ ꓘꓶꓽ ꓐꓱ ꓖꓶ ꓠꓲꓹ ꓫꓵˍ ꓥ꓿ So when Jesus wrote this, a few days earlier, it was the Day of Atonement. ꓬꓰ-ꓢꓴ ꓔꓯ ꓔꓳꓹ ꓜꓳꓽ ꓟ ꓕꓱ ꓕꓲ ꓙꓵꓹ ꓟ ꓟꓽ ꓛꓵ ꓧꓶꓸ ꓕꓯ ꓠꓬꓲꓽ ꓠꓬꓲ ꓛꓲ ꓕꓯ ꓠꓽ ꓠꓲ ꓦꓶꓻ ꓠꓽ ꓡꓰˍ ꓟ ꓔꓲ ꓓꓴ ꓦꓬꓼ ꓠꓬꓲ ꓥꓳ ꓫꓵꓽ ꓬꓲ ꓪꓽ ꓪꓴ-ꓢ ꓔꓯ ꓔꓲ ꓓꓴ ꓑꓯꓽ ꓦꓬꓼ ꓠꓬꓲ ꓕꓲ ꓟ ꓥ꓿ So go back to the time of Moses when he's on Mount Sinai. I'm just gonna say this and go, 'cause you'll get it. He's on Mount Sinai. He comes down the mountain. The people are caught in an idol worshiping. So in that case, it's like divorcing God. And so Moses smashes the stone. We'll say that first. ꓕꓱ ꓟ ꓔꓯ ꓓꓵꓽ ꓙ ꓛꓲ ꓠꓹ ꓟ ꓠꓽ ꓠꓲ ꓟꓳ-ꓫꓲ ꓠꓬ ꓮ ꓠꓱ ꓕꓯ ꓢꓲ ꓠꓽ ꓪꓽ ꓛꓲ ꓗꓪ ꓓꓯ ꓕꓯ ꓪꓴ-ꓢ ꓠꓲ ꓙꓵꓽ ꓗ ꓞꓲ ꓚꓳꓽ ꓟ ꓐꓳ ꓖꓶ ꓡ ꓪ꓿ ꓠꓬꓲ ꓡꓲ ꓞꓲ ꓦꓬꓼ ꓗꓪ ꓚꓳ ꓠꓲ ꓡꓳꓼ ꓬꓲ ꓢꓲ ꓫꓱꓸ ꓡ ꓕꓽ ꓙꓳ ꓠꓽ ꓠꓲ ꓗꓷ ꓢꓴ ꓠꓽ ꓠꓲ ꓠꓲꓽ ꓤ ꓩꓴ ꓤ ꓟ ꓔꓯ ꓪꓴꓸ ꓓꓵ ꓕꓱ ꓠꓬ ꓪ ꓕꓱ ꓮꓸ ꓠꓬꓲꓽ ꓙꓱꓽ ꓟ ꓔꓯ ꓢꓲ ꓠꓲ ꓪꓸ ꓘꓰ ꓘꓰ ꓠꓲ ꓑꓯꓽ ꓬꓲ ꓠꓲ ꓬꓲ ꓠꓬ ꓔ ꓠꓽ ꓠꓲ ꓟꓳ-ꓫꓲ ꓠꓲꓹ ꓢꓲꓽ ꓢꓲ ꓠꓲ ꓮ ꓒꓬꓹ ꓟ ꓟꓽ ꓠꓯ ꓟꓲ ꓛꓬ ꓪ ꓗꓪ ꓑꓳ ꓡꓳ ꓝꓲ ꓠꓲ ꓕꓱ ꓡꓱ ꓐꓶꓽ ꓓꓴ ꓟ ꓟꓸ ꓟꓲ ꓕꓱ ꓟ ꓔꓯ ꓠꓴ ꓪꓽ ꓝꓲ ꓟꓶ ꓐꓷˍ ꓥꓳ꓿ A lot of people think Moses was just lost his temper and smashed him. Oh no. He had a righteous anger, but he was directed by the Lord to smash him because it indicates, "I am going to divorce you," God says. "You have committed adultery, you, my spouse, so to speak, I am divorcing you." Smash. And in that culture, that indicates, "Yeah, I'm divorcing you." ꓮ ꓠꓱ ꓦꓲ ꓢꓲ ꓒ ꓕꓲ ꓣꓳ ꓦꓲ ꓢꓲ ꓟ ꓕꓱ ꓡꓱ ꓙꓳˍ ꓕꓽ ꓟꓽ ꓢꓲꓽ ꓟꓽ ꓫꓵ ꓟ ꓥ ꓠꓬ ꓦꓬꓼ ꓛꓳꓽ ꓧꓪ ꓟ ꓙꓳˍ ꓐꓯ ꓠꓯ ꓠꓲ ꓦꓲ ꓢꓲ ꓟ ꓔꓯ ꓒꓰꓻ ꓠ ꓗꓷ ꓡꓰ ꓥꓳ ꓐꓯ ꓥ ꓐꓯ ꓠꓯ ꓠꓲ ꓬꓲ ꓔꓯ ꓡꓳ ꓩ ꓟ ꓢꓷꓸ ꓡꓰ ꓓꓴ ꓠꓬ ꓬꓲ ꓪꓽ ꓐꓳ ꓚꓵꓸ ꓔ ꓟ ꓙ ꓟꓳ ꓘꓶꓽ ꓕꓳ ꓡꓯꓼ ꓒꓯꓹ ꓝꓸ ꓕꓳ ꓕꓲ ꓟ ꓚꓵꓹ ꓧꓽ ꓪꓴ ꓫꓵꓽ ꓥꓳ꓿ ꓟꓳ-ꓫꓲ ꓠꓬ ꓪꓽ ꓜꓲꓽ ꓚꓳ ꓫꓱꓸ ꓡ ꓕꓽ ꓠꓯ ꓠꓲ ꓕꓲ ꓜꓴꓻ ꓟ ꓠꓯ ꓠꓲ ꓪꓴ-ꓢ ꓟꓯꓸ ꓡꓰ ꓟ ꓐꓯ ꓠꓯ ꓔ ꓥꓳ ꓠꓲ ꓬꓲ-ꓢꓷ-ꓡꓰ ꓕꓲ ꓜꓴꓻ ꓟ ꓮ ꓕꓽ ꓠꓯ ꓠꓲ ꓪꓽ ꓠꓯ ꓠꓲ ꓟꓽ ꓦ ꓡꓱ ꓢꓴ ꓠꓲꓽ ꓤ ꓔꓯ ꓢꓳꓸ ꓓꓵ ꓕꓱ ꓬꓲ ꓕꓽ ꓠꓯ ꓠꓲ ꓬꓲ ꓦꓲ ꓢꓲ ꓒꓽ ꓪꓴ-ꓢ ꓔꓯ ꓠꓽ ꓡꓰ ꓡꓳ ꓦꓲ ꓢꓲ ꓠꓲ ꓦꓲ ꓢꓲ ꓒꓽ ꓬꓲ ꓫꓵꓽ ꓕꓲ ꓐ ꓗ ꓧꓪ ꓬꓲ ꓪ ꓡꓰ ꓗꓷ ꓟ ꓑꓶꓸ ꓓꓴ ꓠꓲ ꓟꓳ-ꓫꓲ ꓠꓲ ꓣꓳ ꓡꓳ ꓓꓰ ꓡꓳ ꓓꓴ ꓟ ꓠꓽ ꓠꓲ ꓠꓬꓲꓸ ꓟꓲ ꓠꓬ ꓥꓪ ꓠꓴ ꓪꓽ ꓔꓯ ꓠꓬ ꓧꓹ ꓩ ꓥꓳ꓿ ꓦꓲ ꓢꓲ ꓒꓽ ꓦꓲ ꓢꓲ ꓟ ꓧꓹ ꓔ ꓟ ꓡꓰ ꓐꓰ ꓠꓴ ꓪꓽ ꓠꓬ ꓠꓱꓸ ꓐꓯꓼ ꓗꓸ ꓠꓯꓸ ꓖꓼ ꓣꓳ ꓫꓬꓼ ꓠꓲ ꓐꓯ ꓢꓲ ꓠꓲ ꓑꓳ-ꓡꓳ ꓞꓰꓼ ꓡꓳ ꓢꓲ ꓐꓶꓽ ꓓꓴ ꓟ ꓠꓽ ꓠꓲ ꓕꓳ ꓚꓵꓹ ꓧꓽ ꓝꓴꓸ ꓧꓶꓽ ꓟ ꓮꓽ ꓔꓳ ꓓꓳ ꓟꓳ-ꓫꓲ ꓠꓲꓹ ꓢꓲꓼ ꓔꓴ ꓡ ꓢꓲ ꓠꓲ ꓠꓲꓹ ꓦꓶ ꓔꓴ ꓡ ꓢꓲ ꓠꓲ ꓮꓽ ꓔꓳ ꓖꓼ ꓡꓳ ꓐꓶꓽ ꓩꓴ ꓫꓵꓽ ꓟꓽ ꓥ꓿ ꓔꓯ ꓐꓰ ꓪꓴ-ꓢ ꓠꓲ ꓡꓳ ꓐꓯ ꓧꓪ ꓠꓲ ꓥ ꓕꓱ ꓟ ꓐꓶꓽ ꓡꓰ ꓝꓲ ꓠꓹ ꓟ ꓐꓱ ꓟ ꓠꓽ ꓠꓲ ꓠꓴ ꓪꓽ ꓠꓽ ꓠꓲ ꓦ ꓡꓱ ꓟꓽ ꓐꓳ ꓟ ꓞꓳ ꓫꓵꓽ ꓥ ꓐꓯ ꓓꓴ ꓟ ꓢꓷꓸ ꓡꓰ ꓠꓹ ꓟ ꓪꓴꓸ ꓗꓪ ꓐꓶꓽ ꓡꓰ ꓓꓴ ꓟ ꓬꓲ ꓪꓴꓸ ꓕꓲ ꓧꓪ ꓟꓳ ꓟ ꓥꓳ꓿ So Moses, as we know, pleads before God, "Please forgive us." I'm just paraphrasing. "Please forgive us, we're sinners, yes. You should divorce us. Have mercy, have grace." God hears Moses' prayers. He goes up again on the mountain. This time, God does what? He writes it himself with God's finger. He writes those commandments. On the Day of Atonement, Moses brings it down to the people of Israel on that day to say, "God has not divorced you. He's shown grace and mercy. By his own fingers, he writes these Ten Commandments. He loves you. You're received by him. He's given you another opportunity." ꓟꓳ-ꓫꓲ ꓠꓬ ꓪꓴꓸ ꓡꓰ ꓥ ꓟ ꓔꓯꓹ ꓡ ꓢꓲ ꓠꓲ ꓟꓳ-ꓫꓲ ꓙꓵꓽ ꓗ ꓟ ꓟꓲ ꓠꓲ ꓟ ꓗꓳ ꓡꓳ ꓩꓴ ꓕꓽ ꓠꓽ ꓠꓲ ꓪꓴ-ꓢ ꓔꓯ ꓓꓰꓽ ꓫꓵꓽ ꓪꓴ-ꓢ ꓮ ꓡꓲ ꓟꓽ ꓬꓰ ꓖꓽ ꓖꓶ ꓡꓯ꓾ ꓠꓴ ꓑ ꓫꓬꓼ ꓔꓲ ꓥꓳ ꓡꓰ ꓥꓳ ꓡꓰ ꓖꓶ ꓠꓲ ꓖꓽ ꓖꓶ ꓡꓯ꓾ ꓠꓴ ꓣꓱꓽ ꓛꓰ ꓟꓳꓸ ꓖꓶ ꓡꓯ꓾ ꓠꓴ ꓠꓵꓻ ꓠꓲꓹ ꓠꓽ ꓕꓽ ꓒꓲꓼ ꓡꓰ ꓝꓲ ꓐꓰ ꓪꓴ-ꓢ ꓔꓯ ꓖꓶ ꓬꓲꓼ ꓢꓲ ꓕꓱ ꓡꓱ ꓓꓰꓽ ꓔꓯ ꓪꓴ-ꓢ ꓠꓲ ꓥꓳ꓿ ꓮ ꓟꓶ ꓕꓲ ꓧꓪꓹ ꓓꓯ ꓡꓯ ꓐꓯ ꓢꓲ ꓠꓬꓲ ꓓꓯ ꓬꓰ ꓪ꓿ ꓓꓯ ꓬꓰ ꓕꓽ ꓪꓴ-ꓢ ꓠꓲ ꓠꓬꓲꓽ ꓧꓪꓹ ꓕꓲ ꓧꓪꓹ ꓬꓲ ꓔꓯ ꓙꓵꓽ ꓗ ꓟ ꓕꓲ ꓧꓪꓹ ꓖꓶ ꓢꓲ ꓠꓲ ꓪꓴ-ꓢ ꓬꓲ ꓡꓯꓼ ꓠꓬꓲ ꓠꓲ ꓐꓳ ꓥ ꓐꓯ ꓥ ꓕꓱ ꓙꓵꓽ ꓗ ꓞꓲ ꓚꓳꓽ ꓟ ꓮ ꓕꓽ ꓪꓴꓸ ꓟ ꓟꓳ-ꓫꓲ ꓔꓯ ꓕꓲ ꓧꓪꓹ ꓡꓯꓼ ꓙꓱ ꓢꓲ ꓠꓲ ꓔꓯ ꓫꓱꓸ ꓡ ꓟ ꓦꓬꓼ ꓠꓬꓲ ꓖꓳ ꓟ ꓠꓽ ꓠꓲ ꓦꓶꓻ ꓠꓽ ꓡꓰ ꓟ ꓔꓲ ꓓꓴ ꓑꓮꓲ ꓟ ꓖꓳ ꓕꓲ ꓠꓬꓲ ꓗꓪ ꓥ ꓫꓵ꓿ ꓮ ꓕꓽ ꓪꓴ-ꓢ ꓠꓲ ꓐꓯ ꓠꓲꓹ ꓫꓵ ꓓꓴ ꓟ ꓠꓽ ꓠꓲ ꓥꓳ꓿ ꓮꓽ ꓟꓲ ꓫꓵꓻ ꓟꓲ ꓠꓽ ꓠꓴ ꓪꓽ ꓔꓯ ꓧꓹ ꓗꓷ ꓥ ꓟꓲ ꓮ ꓟꓶ ꓦꓶꓻ ꓠꓽ ꓥꓪ ꓦꓶꓻ ꓠꓲꓹ ꓠꓬ ꓠꓽ ꓗꓷ ꓢꓲ ꓠꓲ ꓬꓲ ꓫꓵꓽ ꓕꓲ ꓧꓪꓹ ꓠꓴ ꓪꓽ ꓔꓯ ꓔꓲ ꓘꓶꓽ ꓫꓵꓽ ꓫꓬꓹ ꓔ ꓓꓴ ꓟ ꓙꓵꓽ ꓗ ꓟ ꓡꓯꓼ ꓒꓯꓹ ꓝꓸ ꓕꓳ ꓶ ꓟ ꓥ ꓙꓵꓽ ꓗ ꓟ ꓠꓴ ꓪꓽ ꓔꓯ ꓝꓮꓲ ꓕꓲ ꓧꓪꓹ ꓡꓯꓼ ꓙꓱ ꓥꓳ ꓐꓯ ꓓꓴ ꓟ ꓘꓳ ꓡꓯꓽ ꓘꓳ ꓡꓰ ꓟ ꓪꓴ-ꓢ ꓖꓽ ꓖꓶ ꓟ ꓡꓰ ꓙꓳ ꓣꓱꓽ ꓛꓰ ꓡꓰ ꓙꓳ ꓠꓵꓻ ꓠꓲꓹ ꓟ ꓪꓴꓸ ꓗꓪ ꓡꓰ ꓟꓳꓸ ꓖꓶ ꓟ ꓠꓬ ꓕꓱ ꓡꓱ ꓫꓵꓽ ꓔꓯ ꓐꓬꓱꓽ ꓢꓲꓽ ꓫꓬ ꓕꓳ ꓗꓪ ꓮꓽ ꓟꓯꓹ ꓕꓱ ꓡꓱ ꓟꓳꓻ ꓟ ꓘꓴ ꓗꓪ ꓮ ꓟꓶ ꓕꓱ ꓤ ꓟꓶ ꓤ ꓕꓱ ꓟ ꓫꓵꓽ ꓪꓴ ꓗꓪ ꓥ ꓟꓲ ꓖꓳ ꓟ ꓚꓵꓹ ꓓꓵꓽ ꓡ ꓟ ꓟꓸ ꓟꓲ ꓕꓱ ꓗꓪ ꓬꓲ ꓥꓳ ꓓꓴ ꓕꓲ ꓟ ꓙꓳˍ ꓥ꓿ It's highly possible that Jesus' action of writing in the dirt perhaps not then, but in the future, would remind these leaders that they too are guilty, were guilty of breaking the Ten Commandments and needed atonement, which they had just prayed and fasted about less than a week prior. ꓮꓽ ꓟꓲ ꓫꓵꓻ ꓟꓲ ꓔꓲ ꓪꓴ-ꓢ ꓔꓯ ꓪꓴ-ꓢ ꓔꓯ ꓓꓵꓽ ꓙ ꓛꓲ ꓠꓹ ꓟ ꓦꓶꓻ ꓠꓽ ꓡꓰˍ ꓟ ꓔꓲ ꓓꓴ ꓔꓲ ꓓꓳ ꓡꓰ ꓟꓶ ꓕꓱ ꓠꓬꓲꓽ ꓠꓬꓲ ꓛꓲ ꓢ ꓠꓬꓲ ꓛꓲ ꓡꓰ ꓡꓪ ꓔ ꓙꓽ ꓟꓶ ꓤ ꓕꓱ ꓟ ꓔꓯ ꓧꓳꓽ ꓛꓲ ꓡ ꓠꓽ ꓪꓴ-ꓢ ꓦꓶꓻ ꓠꓲꓹ ꓟ ꓔꓯ ꓠꓽ ꓩꓴ ꓓꓴ ꓟ ꓠꓽ ꓪꓴ-ꓢ ꓫꓸ ꓟꓳ ꓪ ꓐꓯ ꓠꓬꓹ ꓥꓳ꓿ ꓪꓴꓸ ꓡꓰ ꓖꓶ ꓕꓲ ꓣꓳ ꓟ ꓝꓴꓲ ꓙꓳ ꓓꓴ ꓟ ꓠꓽ ꓠꓲ ꓣꓳ ꓮꓽ ꓙꓵ ꓡꓰ ꓝꓴꓲ ꓙꓳ ꓢꓴ ꓥꓳ ꓡꓰ ꓐꓯ ꓓꓴ ꓟ ꓠꓴ ꓟꓲ ꓣꓳ ꓐꓯ ꓓꓴ ꓟ ꓬꓰ-ꓢꓴ ꓠꓲ ꓕꓲ ꓗꓪ ꓬꓲ ꓡꓯꓼ ꓠꓬꓲ ꓠꓲ ꓐꓳ ꓓꓴ ꓟ ꓠꓽ ꓠꓲ ꓟꓳ-ꓫꓲ ꓙꓵꓽ ꓗ ꓗꓪ ꓪꓴ-ꓢ ꓡꓯꓼ ꓠꓬꓲ ꓠꓲ ꓐꓳ ꓖꓶ ꓟ ꓐꓰ ꓕꓲ ꓡꓰ ꓓꓵꓽ ꓙ ꓛꓲ ꓡ ꓠꓹ ꓟ ꓕꓳ ꓟ ꓗꓪ ꓮꓸ ꓫꓵ ꓐꓳ ꓦ ꓡꓲ ꓢꓷꓸ ꓪꓴꓸ ꓗꓪ ꓐꓳ ꓔ ꓓꓴ ꓟ ꓔꓯ ꓐꓬꓱꓽ ꓟꓬꓹ ꓟ ꓕꓱ ꓡꓱ ꓣꓳ ꓔꓯ ꓡꓳ ꓡꓳ ꓟꓽ ꓐꓯ ꓥ ꓟꓲ ꓧꓶꓸ ꓕꓯ ꓟ ꓔꓯ ꓔꓱꓹ ꓠꓬꓲ ꓬꓲ ꓪꓽ ꓚ ꓟꓲꓽ ꓟ ꓔꓯ ꓔꓱꓹ ꓠꓬꓲ ꓕꓽ ꓠꓽ ꓠꓲ ꓕꓱ ꓡꓱ ꓟꓲ ꓓꓳ ꓡ ꓓꓴ ꓣꓳ ꓢꓳ ꓟꓶ ꓓꓴ ꓓꓵꓽ ꓙ ꓛꓲ ꓡ ꓓꓴ ꓮꓽ ꓟꓯꓹ ꓕꓱ ꓡꓱ ꓙꓳ꓿ And it was during this season of the Day of Atonement that the Lord had forgiven Israel, who had acted as an unfaithful wife by committing spiritual adultery through idolatrous acts. ꓪ ꓔ ꓮꓽ ꓟꓲ ꓫꓵꓻ ꓟꓲ ꓔꓲ ꓕꓱ ꓟꓳ-ꓫꓲ ꓢꓲ ꓠꓽ ꓪꓽ ꓚꓲ ꓟ ꓗꓪ ꓓꓯꓹ ꓔ ꓙꓵꓽ ꓗ ꓟ ꓠꓽ ꓪꓴꓸ ꓗꓪ ꓐꓳ ꓠꓬꓹ ꓪ ꓢꓴ ꓠꓽ ꓗꓪ ꓠꓽ ꓦꓬꓼ ꓛꓳꓽ ꓧꓪ ꓠꓬꓹ ꓟ ꓦ ꓕꓲ ꓒꓳꓹ ꓗꓪ ꓦ ꓕꓲ ꓒꓳꓹ ꓗꓪ ꓦꓬꓼ ꓛꓳꓽ ꓧꓪ ꓟ ꓥꓳ ꓡꓰ꓿ ꓠꓲꓽ ꓤ ꓩꓴ ꓤ ꓔꓯ ꓪꓴꓸ ꓓꓵ ꓕꓱ ꓟ ꓠꓬ ꓔꓱꓹ ꓟ ꓪꓴ-ꓢ ꓔꓯ ꓪꓴꓸ ꓓꓵ ꓟꓽ ꓕꓱ ꓠꓬ ꓦꓲ ꓢꓲ ꓒꓽ ꓬꓲ ꓫꓵꓽ ꓕꓲ ꓟ ꓖꓼ ꓧꓪ ꓬꓰ ꓟ ꓐꓰ ꓕꓲ ꓡꓰ ꓬꓲ ꓪꓽ ꓠꓬ ꓖꓳ ꓡꓱ ꓬꓰ ꓗꓷ ꓕꓯ ꓟꓳ-ꓫꓲ ꓬꓯꓼ ꓡ ꓕꓯ ꓠꓬ ꓠꓴ ꓪꓽ ꓠꓬ ꓦ ꓡꓱ ꓟꓽ ꓐꓳ ꓟ ꓟꓽ ꓫꓬꓻ ꓟ ꓗꓷ ꓡꓰ ꓪ꓿ ꓠꓴ ꓪꓽ ꓔꓯ ꓠꓽ ꓡꓳ ꓓꓰ ꓡꓳ ꓢꓰꓽ ꓠ ꓔꓳꓸ ꓫꓵꓽ ꓕꓱ ꓕꓱ ꓗꓪ ꓙꓳˍ ꓥ꓾ ꓕꓳ ꓗꓪ ꓕꓱ ꓡꓱ ꓐꓳˍ ꓥ꓿ ꓪꓴꓸ ꓡꓰ ꓟꓲ ꓪꓴ-ꓢ ꓖꓽ ꓖꓶ ꓗꓷꓳ꓿ ꓐꓯˍ ꓟ ꓖꓳ ꓟ ꓔꓯ ꓒ-ꓡꓲ-ꓢꓷ ꓐꓰ ꓢ-ꓓꓳ-ꓘꓶꓻ ꓕꓲ ꓜꓴꓻ ꓟ ꓠꓽ ꓟꓲ ꓡꓰ ꓝꓲ ꓛꓲꓽˍ ꓥ꓿ If the Lord had forgiven Israel during the same season for similar sin, what right did the religious leaders have to accuse and condemn this woman? ꓮꓽ ꓠꓱ ꓬꓲ-ꓢꓷ-ꓡꓰ ꓕꓲ ꓗꓴꓷꓼ ꓡꓱꓸꓼ ꓝꓴꓲ ꓬꓰˍ ꓟ ꓔꓯ ꓡꓰ ꓪꓴ-ꓢ ꓠꓲ ꓖꓽ ꓖꓶ ꓓꓻ ꓪꓴꓸ ꓡꓯ ꓗꓷ꓿ ꓡꓳ ꓓꓰ ꓡꓳ ꓢꓰꓽ ꓠ ꓔ ꓟꓽ ꓐꓯ ꓬꓲ ꓗꓷ꓿ ꓮ ꓟꓶ ꓤ ꓟꓶ ꓤ ꓕꓲ ꓕꓲ ꓣꓳ ꓬꓲ ꓕꓲ ꓣꓳ ꓔꓵꓸ ꓟ ꓔꓯ ꓠꓴ ꓪꓽ ꓠꓲ ꓮꓽ ꓙꓵ ꓪꓴ-ꓢ ꓖꓽ ꓖꓶ ꓠꓲꓹ ꓟ ꓔꓯ ꓟ ꓔꓯ ꓠꓽ ꓠꓲ ꓡꓳ ꓩꓴ ꓗꓷ ꓢꓲꓽ ꓢꓲ ꓠꓲ ꓟꓲ ꓝꓲ ꓢꓲꓽ ꓢꓲ ꓠꓲ ꓕꓱ ꓟ ꓔꓯ ꓠꓽ ꓠꓲ ꓢꓰꓼ ꓩꓴ ꓗꓷ ꓠ ꓔ ꓥ ꓐꓯ ꓓꓴ ꓟ ꓠꓴ ꓪꓽ ꓣꓱꓽ ꓛꓰ ꓟ ꓗꓪ ꓖꓰ ꓪ ꓐꓯ ꓓꓴ ꓟ ꓣꓱꓽ ꓛꓰ ꓟ ꓔꓯ ꓟꓲ ꓡꓰ ꓪ ꓐꓯ ꓠꓲ ꓐꓳˍ ꓥ ꓢꓷꓸ ꓕꓱ ꓡꓱ ꓓꓴꓽ ꓙꓽ ꓓꓴ ꓙꓳˍ꓿ Jesus, writing in the dirt, reminded these religious leaders of the Ten Commandments given by the finger of God And his writing in the dirt reminded them that God had given Israel a second chance by giving them a second set of tablets. In light of this, who among them was worthy to cast the first stone? ꓪꓴꓸ ꓡꓰ ꓠꓲ ꓬꓰ-ꓢꓴ ꓠꓲ ꓐꓯ ꓓꓴ ꓟ ꓠꓽ ꓠꓲ ꓖꓳ ꓕꓯ ꓝꓴꓲ ꓙꓳ ꓢꓴ ꓕꓲ ꓜꓴꓻ ꓟ ꓔꓯ ꓡꓰ ꓪꓴ-ꓢ ꓠꓲ ꓖꓽ ꓖꓶ ꓢꓲ ꓠꓲ ꓬꓲ ꓪꓴꓸ ꓕꓲ ꓔꓱꓹ ꓟ ꓡꓳ ꓓꓰ ꓟ ꓠꓽ ꓐꓶꓽ ꓬꓰ ꓪ꓿ ꓪꓴꓸ ꓡꓰ ꓖꓶ ꓟꓽ ꓛꓵ ꓮ ꓟꓶ ꓕꓲ ꓟ ꓐꓳ ꓢꓲꓽ ꓡꓯ ꓐꓯ ꓢꓲ ꓠꓲ ꓠꓬꓲꓽ ꓧꓶꓸ ꓕꓲ ꓧꓶꓸ ꓡꓰ ꓪ ꓔꓯ ꓪꓴꓸ ꓡꓰ ꓣꓱꓽ ꓛꓰ ꓟꓳꓸ ꓖꓶˍ ꓟ ꓘꓴꓽ ꓗꓪ ꓮ ꓟꓶ ꓟ ꓣꓳ ꓦꓬꓼ ꓠꓬꓲ ꓗꓪ ꓡꓰ ꓝꓴꓲ ꓙꓳ ꓢꓴ ꓔꓯ ꓣꓳ ꓕꓱ ꓡꓱ ꓟꓳꓸ ꓖꓶ ꓠꓹ ꓟ ꓐꓱ ꓣꓱꓽ ꓛꓰ ꓟꓳꓸ ꓖꓶ ꓠꓹ ꓟ ꓠꓴ ꓪꓽ ꓙꓳ ꓟꓲ ꓣꓳ ꓪꓯꓼ ꓠꓴ ꓪꓽ ꓙꓳ ꓕꓯ ꓠꓬ ꓔꓲ ꓓꓰ ꓗꓴ ꓧꓪ ꓠꓹ ꓟ ꓠꓲꓹ ꓟ ꓟ ꓮ ꓗꓪ ꓮ ꓡꓲ ꓬꓲ ꓠꓬ ꓥ ꓐꓯ ꓓꓴ ꓟ ꓚꓲ ꓛꓬ ꓡꓰ ꓣꓱꓽ ꓛꓰ ꓟꓶˍ ꓟ ꓔꓯ ꓟꓲ ꓓꓰ ꓗꓴꓷꓼ ꓐꓱ ꓟ ꓣꓱꓽ ꓛꓰ ꓟꓶˍ ꓟ ꓔꓯ ꓡꓰ ꓟꓲ ꓓꓰ ꓢꓲ ꓠꓲ ꓕꓲ ꓕꓲ ꓣꓳ ꓟ ꓔꓯ ꓠꓽ ꓣꓱꓽ ꓛꓰ ꓕꓲ ꓪꓺꓼ ꓖꓶ ꓟꓳꓸ ꓖꓶ ꓟꓽ ꓫꓳ꓿ ꓫꓬꓹ ꓔꓱꓹ ꓠ ꓔ ꓠꓬ ꓫꓬꓹ ꓔꓱꓹ ꓠꓯ ꓪꓴꓸ ꓡꓰ ꓖꓶ ꓢꓰꓼ ꓗꓪ ꓛꓲ ꓔꓲ ꓥ ꓪꓽ ꓐꓯ ꓓꓴ ꓟ ꓬꓲ ꓪꓽ ꓓꓵꓽ ꓙ ꓛꓲ ꓡ ꓠꓹ ꓟ ꓬꓰ-ꓢꓴ ꓠꓲ ꓐꓳˍ ꓟ ꓔꓯ ꓪꓴ-ꓢ ꓡꓯꓼ ꓠꓬꓲ ꓠꓲ ꓐꓳˍ ꓟ ꓐꓲ ꓕꓲ ꓡꓰ ꓬꓰ-ꓢꓴ ꓠꓲ ꓥ ꓟꓲ ꓟꓲ ꓛꓬ ꓗꓪ ꓐꓳˍ ꓟ ꓔꓯ ꓫꓱˍ ꓥ꓿ Now, this whole time Jesus is stooping and writing, they're accusing, they're asking these questions. You can just see them hounding Jesus to get an answer from him. And the disciples must be thinking, "How is our Lord gonna get out of this one?" ꓬꓰ-ꓢꓴ ꓬꓲ ꓝꓲ ꓓꓴ ꓪꓴꓸ ꓠꓬ ꓚꓳ ꓡꓳ ꓡꓳ ꓠꓬꓹ ꓪ꓿ ꓖꓳ ꓜꓲ ꓟ ꓠꓽ ꓓꓯ ꓓꓯ ꓤ ꓓꓯ ꓓꓯ ꓐꓯ ꓓꓳˍ ꓟ ꓟꓸ ꓒ ꓠꓴ ꓡꓰ ꓐꓯˍ ꓟꓸ ꓒ ꓠꓴ ꓡꓰ ꓐꓯˍ ꓠꓴ ꓟꓽ ꓒꓳꓹ ꓖꓶ ꓡ꓿ ꓠꓴ ꓮꓸ ꓫꓵ ꓕꓲ ꓟ ꓐꓯ ꓟꓽ ꓗꓴꓸ ꓬꓲ ꓪꓯ꓿ ꓠꓴ ꓡ ꓛꓱ ꓟ ꓞꓰꓹ ꓬꓲ ꓪꓯ ꓐꓯ ꓠꓲ ꓮ ꓡꓲ ꓐꓯ ꓠꓬꓹ ꓗꓴꓸ ꓠꓯꓸ ꓖꓳ ꓗꓪ ꓠꓴ ꓡ ꓛꓱ ꓟ ꓓꓴꓽ ꓬꓲ ꓪꓯ ꓡꓰ ꓥ꓿ ꓗꓷ ꓞꓳ ꓟꓶ ꓟꓶ ꓬꓲ ꓪꓯ ꓠꓸ ꓐꓳ ꓐꓳ ꓬꓲ ꓪꓯ ꓟꓽ ꓐꓯ ꓙꓽ ꓬꓲ ꓪꓯ ꓠꓴ ꓠꓲ ꓠꓸ ꓠꓬꓲ ꓓꓴ ꓟ ꓐꓯ ꓠꓲ ꓮ ꓡꓲ ꓮ ꓡꓲ ꓐꓯ ꓓꓴ ꓟ ꓠꓲ ꓣꓳ ꓔꓯ ꓟꓽ ꓐꓯ ꓥ ꓟꓲ ꓟꓽ ꓐꓯ ꓫꓵꓽ ꓟꓽ ꓜꓰ ꓬꓰ-ꓢꓴ ꓔꓯ ꓪ ꓕꓴ ꓠꓹ ꓟ ꓐꓱ ꓡ ꓟ ꓑꓶꓸ ꓓꓴ ꓠꓲ ꓬꓰ-ꓢꓴ ꓠꓯ ꓕꓲ ꓘꓶꓸ ꓡꓰ ꓟꓽ ꓒꓳꓹ ꓖꓶ ꓬꓲ ꓟꓲꓽ ꓟ ꓬꓲ ꓬꓰ ꓢꓲ ꓠꓲ ꓟꓲ ꓠꓯ ꓟ ꓗꓪ ꓓꓰꓽ ꓐꓳˍ ꓥ ꓐꓯˍ ꓥ ꓕꓱ꓿ And of course, Jesus replies, "Let the one who is without sin cast the first stone." ꓮ ꓕꓯ ꓦꓰꓼ ꓔꓴ ꓡ ꓢꓲ ꓕꓲ ꓗꓪ ꓐꓯ ꓓꓴ ꓟ ꓪꓴꓸ ꓐꓯ ꓠꓴ ꓜꓲ ꓟ ꓪꓴꓸ ꓠꓬꓲ ꓔꓲ ꓔꓯ ꓓꓰ ꓖꓴ ꓘꓪ ꓠꓲꓹ ꓫꓵˍ ꓕꓯ ꓠꓴ ꓪꓽ ꓗꓳ ꓡꓳ ꓗꓪ ꓝꓴꓲ ꓟꓽ ꓙꓳˍ ꓢꓴ ꓕꓲ ꓣꓳ ꓟ ꓠꓲ ꓧꓶꓸ ꓕꓯ ꓬꓲ ꓔꓯ ꓡꓳ ꓓꓰ ꓡꓳ꓿ ꓪꓴꓸ ꓡꓰ ꓕꓲ ꓘꓶꓽ ꓡꓰ ꓒꓳꓹ ꓖꓶ ꓢꓲ ꓬꓲ ꓕꓲ ꓪꓽ ꓗꓴ ꓗꓴ ꓢꓲ ꓕꓲ ꓪꓽ ꓐꓳˍ ꓥ ꓐꓯˍ ꓥ ꓕꓱ꓿ And with this reply, Jesus did more than shock everyone present. He turned the tables on his distractors. ꓢꓴ ꓠꓲ ꓬꓲ ꓔꓯ ꓬꓲ ꓪꓽ ꓙꓵꓽ ꓠꓲ ꓬꓰ-ꓢꓴ ꓔꓯ ꓓꓰ ꓖꓴ ꓘꓪ ꓡꓰ ꓟꓽ ꓥ ꓠꓲ ꓪꓴꓸ ꓔꓲ ꓑ ꓠꓲ ꓬꓲ ꓠꓲ ꓕꓲ ꓪꓽ ꓬꓲ ꓪꓽ ꓔꓯ ꓠ ꓠꓬꓲ ꓘꓶꓽ ꓟ ꓠꓽ ꓠꓲ ꓬꓲ ꓪꓽ ꓟꓽ ꓛꓲ ꓫꓬꓹ ꓔꓳ ꓫꓵꓽ ꓟꓽ ꓓꓵꓽ ꓙ ꓛꓲ ꓫꓵꓽ ꓤ ꓟꓶ ꓤ ꓔ ꓔꓲ ꓗꓴꓸ ꓙꓲꓽ ꓟꓽ ꓙꓳ꓾ ꓕꓲ ꓟ ꓖꓳ ꓟ ꓔ ꓔꓲ ꓗꓴꓸ ꓙꓲꓽ ꓟꓽ ꓙꓳ꓿ ꓪꓴꓸ ꓐꓯ ꓠꓴ ꓪꓽ ꓝꓴꓲ ꓟꓽ ꓙꓳ ꓢꓴ ꓟ ꓠꓲ ꓬꓲ ꓪꓴꓸ ꓡꓳ ꓠꓯ ꓐꓯ ꓖꓴ ꓕꓯ ꓶꓻ ꓟ ꓬꓲ ꓪꓽ ꓕꓯꓽ ꓢꓲ ꓚꓰꓹ ꓡꓲ ꓩꓴ ꓡꓳ ꓫꓵꓽ ꓕꓱ ꓡꓱ ꓗꓷ ꓡꓰ ꓪ꓿ He actually puts a group of jealous, elitist, religious people into checkmate. In other words, he entraps them. ꓮ ꓕꓯ ꓬꓰ-ꓢꓴ ꓠꓬ ꓡꓵꓻ ꓟꓽ ꓠ ꓟ ꓗꓪ ꓣꓳ ꓠꓲ ꓕꓱ ꓡꓱ ꓮꓽ ꓙꓵ ꓕꓱ ꓡꓱ ꓗꓴ ꓟ ꓗꓪ ꓡꓳꓽ ꓓꓳꓻ ꓬꓲ ꓪ꓿ ꓦꓯꓸ ꓑꓶ ꓟ ꓡꓰ ꓕꓱ ꓡꓱ ꓮ ꓟꓶ ꓠꓽ ꓠꓲ ꓗꓽ ꓕꓲ ꓪꓽ ꓔꓲ ꓢꓰꓽ ꓟ ꓓꓰꓽ ꓥ ꓐꓯ ꓪ ꓡꓰ ꓬꓰ-ꓢꓴ ꓠꓲ ꓕꓲ ꓪꓽ ꓑꓮꓲ ꓡ ꓗꓷ ꓕꓽ ꓠꓽ ꓠꓲ ꓬꓲ ꓪꓽ ꓢꓲ ꓖꓪ ꓬꓲ ꓗꓴ ꓗꓪ ꓖꓰ ꓕꓽ ꓠꓴ ꓡꓲ ꓒꓳꓹ ꓘꓶꓽ ꓟꓽ ꓙꓳ꓾ ꓥ ꓡꓲ ꓒꓳꓹ ꓘꓶꓽ ꓟꓽ ꓙꓳ꓾ ꓝꓴꓲ ꓟꓽ ꓙꓳ ꓢꓴ ꓟ ꓡꓰ ꓐꓯ ꓡꓰ ꓟꓽ ꓥ ꓐꓯ ꓓꓴ ꓟ ꓬꓲ ꓪꓽ ꓢꓲ ꓪꓽ ꓠꓸ ꓠꓬꓲ ꓡꓯꓽ ꓘꓳ ꓠ ꓗꓹ ꓣꓳ ꓫꓵꓽ ꓪꓴꓸ ꓔꓲ ꓑ ꓗꓷꓳ꓿ The Holy Son of God takes all the shame and embarrassment off of this woman. ꓪꓴꓸ ꓡꓰ ꓠꓲ ꓕꓱ ꓟ ꓔꓯ ꓓꓵꓽ ꓙꓽ ꓠꓬꓲ ꓕꓯ ꓤ ꓟꓶ ꓤ ꓕꓱ ꓟ ꓫꓸ ꓔꓳꓸ ꓫꓸ ꓔꓳꓸ ꓥꓳ꓾ ꓝꓴꓲ ꓙꓳˍ ꓙꓳˍ ꓥꓳ꓿ ꓬꓲ ꓪꓽ ꓠꓲ ꓬꓲ ꓔꓯ ꓢꓰꓼ ꓩꓴ ꓠꓹ ꓟ ꓐꓱ ꓓꓵꓽ ꓙꓽ ꓞꓷꓹ ꓗꓷ ꓠꓹ ꓟ ꓬꓲ ꓪꓽ ꓠꓬ ꓙꓽ ꓖꓶ ꓓꓳ ꓡꓰꓳ ꓫꓵꓽ ꓶꓻ ꓡꓰ ꓔꓯꓹ ꓦ ꓡꓰ ꓟꓽ ꓢꓷ꓿ ꓪꓴꓸ ꓡꓰ ꓥ ꓟꓲ ꓬꓰ-ꓢꓴ ꓠꓬ ꓬꓲ ꓔꓯ ꓠꓽ ꓬꓲ ꓕꓲ ꓘꓶꓽ ꓡꓰ ꓟꓽ ꓫꓸ ꓕꓱ ꓢꓲ ꓠꓲ ꓬꓲ ꓞꓳ ꓖꓴ ꓥꓳꓽ ꓖꓳ ꓟ ꓠꓽ ꓠꓲ ꓬꓲ ꓠꓲ ꓕꓲ ꓪꓽ ꓮꓽ ꓙꓵ ꓣꓴ ꓢꓲ ꓠꓲ ꓬꓲ ꓪꓽ ꓜꓳꓽ ꓔꓯ ꓕꓲ ꓪꓽ ꓚꓰꓹ ꓩꓴ ꓠꓴ ꓪꓽ ꓜꓳꓽ ꓡꓰ ꓐꓯ ꓝꓴꓲ ꓟꓽ ꓙꓳ ꓢꓴ ꓟ ꓠꓲ ꓡꓳ ꓠꓬ ꓐꓯ ꓩꓴ ꓕꓽ ꓐꓯ ꓟꓽ ꓠ ꓣꓳ ꓫꓵꓽ꓿ So off goes the shame, off goes the embarrassment, and he resets, or he sets her up with dignity, honor, and value as a woman. ꓮ ꓕꓯ ꓬꓲ ꓖꓶ ꓤ ꓟꓶ ꓤ ꓐꓯ ꓕꓯ ꓝꓴꓲ ꓙꓳˍ ꓥꓳ꓿ ꓪꓴꓸ ꓡꓰ ꓖꓶ ꓠꓴ ꓪꓽ ꓜꓳꓽ ꓡꓰ ꓝꓴꓲ ꓙꓳˍ ꓐꓯ ꓕꓯ ꓟꓽ ꓙꓳˍ ꓔ ꓡꓳ ꓓꓰ ꓡꓳ ꓠꓯ ꓐꓯ ꓕꓯ ꓮ ꓡꓲ ꓟ ꓡꓰ ꓡꓳ ꓟꓽ ꓓ ꓬꓲ ꓕꓽ ꓠꓽ ꓠꓲ ꓬꓲ ꓕꓱ ꓟ ꓔꓯ ꓖꓶ ꓛꓵꓽ ꓔꓴ ꓪ ꓡꓯ ꓗꓹ ꓣꓱ ꓫꓵꓽ꓿ ꓖꓳ ꓜꓲꓽ ꓟ ꓡꓰ ꓝꓴꓲ ꓙꓳ ꓢꓲ ꓘꓰꓹ ꓖꓴ ꓪ꓿ ꓠꓴ ꓝꓴꓲ ꓙꓳˍ ꓓꓴ ꓟ ꓔꓯ ꓖꓶ ꓠꓲ ꓮ ꓟꓶ ꓠꓽ ꓠꓲ ꓠꓴ ꓕꓱ ꓡꓱ ꓖꓳ ꓑꓳꓸ ꓠꓽ ꓠꓲ ꓞꓳ ꓤ ꓕꓲ ꓪꓺꓼ ꓙꓲˍ ꓟ ꓞꓳ ꓤ ꓕꓲ ꓪꓺꓼ ꓒꓬꓱꓼ ꓡ ꓠꓹ ꓟ ꓠꓴ ꓔꓯ ꓬꓲ ꓙꓵꓻ ꓖꓶˍ ꓥ ꓐꓯˍ ꓟ ꓟꓸ ꓟꓲ ꓕꓱ ꓗꓪ ꓡꓳꓸ ꓓꓳ ꓡ ꓥ꓿ At the same time, he places her shame squarely on the shoulders of the scribes and Pharisees. ꓮ ꓕꓽ ꓤ ꓟꓶ ꓤ ꓕꓱ ꓟ ꓫꓸ ꓔꓳ ꓓꓴ ꓟ ꓬꓲ ꓝꓴꓲ ꓬꓰ ꓓꓴ ꓟ ꓬꓲ ꓪꓽ ꓬꓲ ꓔꓯ ꓝꓴꓲ ꓓꓰ ꓖꓴ ꓘꓪ ꓓꓴ ꓟ ꓠꓽ ꓠꓲ ꓑꓮꓲ ꓡ ꓬꓲ ꓪꓽ ꓜꓴꓻ ꓕꓯꓽ ꓢꓲ ꓗꓪ ꓕꓲ ꓪꓺꓼ ꓚꓰꓹ ꓡꓲ ꓪꓴꓽ ꓩꓴ ꓫꓵꓽ꓿ ꓮ ꓕꓯ ꓣꓳ ꓕꓱ ꓟ ꓡꓳꓸ ꓓꓳ ꓡ ꓓꓴ ꓟ ꓠꓽ ꓠꓲ ꓬꓲ ꓪꓽ ꓖꓶ ꓘꓰꓹ ꓖꓴ ꓟꓽ ꓢꓷ ꓖꓯ ꓝꓴꓲ ꓟꓽ ꓙꓳˍ ꓥꓪ ꓠꓴꓽ ꓝꓴꓲ ꓟꓽ ꓙꓳˍ ꓐꓯ ꓐꓯ ꓡꓳ ꓓꓰ ꓡꓳ ꓡ ꓓꓴ꓿ Now, there's something else in this story that's often overlooked. ꓟꓸ ꓟꓲ ꓕꓱ ꓟ ꓗꓪ ꓣꓳ ꓕꓲ ꓪꓺꓼ ꓪ ꓠꓬꓲ ꓘꓱꓻ ꓙꓰ ꓫꓵꓽ ꓕꓲ ꓔꓱꓹ ꓖꓶ ꓟꓸ ꓟꓲ ꓕꓲ ꓟ ꓙꓳˍ ꓢꓲꓽ ꓥ꓿ The scribes and Pharisees chose a woman to be their example instead of a man. ꓫꓵꓽ ꓪꓴ ꓕꓱ ꓟ ꓔꓯ ꓔꓱꓹ ꓠꓬꓲ ꓕꓯ ꓤ ꓟꓶ ꓤ ꓕꓲ ꓣꓳ ꓔꓯ ꓝꓴꓲ ꓙꓳ ꓢꓴ ꓤ ꓟꓶ ꓤ ꓕꓲ ꓟ ꓔꓯ ꓖꓳ ꓧꓳꓽ ꓔꓯ ꓡ ꓥ ꓐꓯ ꓥ꓿ ꓞꓳ ꓑ ꓤ ꓔꓯ ꓟꓽ ꓖꓳ ꓧꓳꓽ ꓔꓯ ꓡ꓿ They could have easily entrapped a man and made him an example to put Jesus to the test. ꓮ ꓕꓯ ꓝꓮꓲ ꓕꓲ ꓟ ꓣꓳ ꓐꓯ ꓥꓳ ꓐꓯ ꓠꓯ ꓠꓲ ꓞꓳ ꓑ ꓤ ꓕꓲ ꓟ ꓔꓯ ꓦꓬꓼ ꓛꓳꓽ ꓧꓪ ꓒ ꓕꓲ ꓟ ꓔꓯ ꓧꓳꓽ ꓢꓲ ꓠꓲ ꓬꓰ-ꓢꓴ ꓖꓽ ꓙꓬ ꓧꓳꓽ ꓩꓴ ꓡ ꓐꓯ ꓟꓲ ꓓ ꓠꓯ꓿ But they chose a woman, reinforcing the common mentality in today, the overall culture that held women to a different standard than men. ꓮ ꓕꓯ ꓬꓰ-ꓢꓴ ꓔꓯ ꓪꓴꓸ ꓡꓰ ꓓꓰ ꓖꓴ ꓧꓪ ꓐꓯ ꓕꓯ ꓞꓳ ꓑ ꓤ ꓔꓯ ꓟꓽ ꓧꓳꓽ ꓔꓯ ꓡ ꓟ ꓫꓵꓽ ꓑꓶꓸ ꓓꓴ ꓕꓱ ꓟ ꓣꓳ ꓡꓳꓸ ꓓꓳ ꓡ ꓓꓴ ꓙꓳˍ ꓐꓯ ꓕꓯ ꓮꓽ ꓠꓱ ꓟ ꓦꓬꓼ ꓠꓬꓲ ꓗꓪ ꓠꓬ ꓤ ꓟꓶ ꓤ ꓔ ꓔꓲ ꓞꓳ ꓑ ꓤ ꓟ ꓕꓱ ꓡꓰ ꓫꓵꓽ ꓪꓴ ꓕꓲ ꓟ ꓓꓳ ꓡ ꓕꓽ ꓠꓽ ꓠꓲ ꓤ ꓟꓶ ꓤ ꓬꓲ ꓢꓰꓼ ꓕꓲ ꓥ ꓬꓲ ꓙꓵꓽ ꓙꓵꓽ ꓪ ꓠꓬ ꓠꓬꓲ ꓥ ꓐꓯ ꓫꓵ꓿ ꓬꓲ ꓠꓽ ꓠꓲ ꓕꓲ ꓗꓷ ꓟꓽ ꓒꓵꓽ ꓞꓳ ꓑ ꓤ ꓟꓽ ꓙꓳ ꓠꓬ ꓬꓲ ꓠꓬ ꓫꓸ ꓪ ꓕꓱ ꓠꓹ ꓟ ꓢꓯꓼ ꓥ ꓟꓲ ꓟꓽ ꓙꓳ꓿ ꓦ ꓖꓶ ꓓꓴ ꓕꓲ ꓫꓵꓽ ꓫꓵꓽ ꓥ ꓡꓯꓼ ꓪ ꓟꓶ ꓥ ꓟꓲ ꓤ ꓟꓶ ꓤ ꓠꓬꓲ ꓖꓳ ꓠꓬꓲ ꓟꓶ ꓟꓽ ꓢ ꓫꓵ꓿ ꓞꓳ ꓑ ꓤ ꓠꓬ ꓟꓬꓽ ꓠꓬꓲ ꓙꓵꓽ ꓪ ꓙꓳ ꓠꓬꓲ ꓞꓳ ꓑ ꓤ ꓕꓱ ꓟ ꓔꓯ ꓬꓲ ꓪꓽ ꓟꓽ ꓧꓳꓽ ꓔꓯ ꓡ ꓟ ꓠꓬ ꓔꓳꓹ ꓡꓯꓽ ꓘꓳ ꓥꓳꓽ ꓟꓬꓽ ꓠꓬꓲ ꓙꓳ ꓫꓵ꓿ ꓤ ꓟꓶ ꓤ ꓕꓱ ꓟ ꓔꓯ ꓠꓬꓲ ꓢ ꓥ ꓐꓯ ꓢꓲ ꓠꓲ ꓠꓬꓲ ꓜꓲ ꓔ ꓟ ꓕꓯ ꓢꓲ ꓬꓲ ꓪꓽ ꓠꓲ ꓕꓲ ꓪꓽ ꓪ ꓜꓲ ꓠꓬꓲ ꓜꓲ ꓠꓹ ꓟ ꓐꓱ ꓠꓬꓲ ꓜꓲ ꓟ ꓡꓰ ꓟꓽ ꓞꓲ ꓬꓰ-ꓢꓴ ꓔꓯ ꓖꓶ ꓣꓴ ꓕꓲ ꓠꓹ ꓟ ꓐꓱ꓿ Women were sometimes treated as scapegoats, and many took a woman's sin more seriously than man's sin or transgressions. ꓮ ꓕꓯ ꓞꓳ ꓑ ꓤ ꓕꓲ ꓫꓵꓽ ꓝꓴꓲ ꓟ ꓠꓬ ꓤ ꓟꓶ ꓤ ꓕꓲ ꓫꓵꓽ ꓝꓴꓲ ꓟ ꓠꓬ ꓕꓲ ꓡꓰ ꓥꓳ ꓐꓯ ꓡꓯ꓿ ꓪꓴꓸ ꓡꓰ ꓖꓶ ꓞꓳ ꓑ ꓤ ꓬꓲ ꓝꓴꓲ ꓟ ꓠꓽ ꓕꓲ ꓪꓴꓸ ꓟꓽ ꓥ꓿ ꓬꓲ ꓖꓶ ꓞꓳ ꓑ ꓤ ꓮ ꓐꓯ ꓢꓯꓼ ꓐꓯ ꓪ ꓡꓰ꓿ ꓪꓴꓸ ꓡꓰ ꓖꓶ ꓤ ꓟꓶ ꓮ ꓠꓽ ꓕꓱ ꓟ ꓠꓽ ꓟꓽ ꓓ ꓟ ꓐꓯ ꓢꓲ ꓠꓲ ꓤ ꓟꓶ ꓤ ꓝꓴꓲ ꓟ ꓕꓲ ꓫꓵꓽ ꓥ ꓐꓯ ꓖꓶ ꓠꓲ ꓤ ꓟꓶ ꓤ ꓝꓴꓲ ꓟ ꓠꓽ ꓪ ꓜꓲ ꓪꓴꓽ ꓫꓵꓽ ꓕꓲ ꓪꓴꓽ ꓛꓵꓽ ꓔꓴ ꓠꓲ ꓟꓲ ꓓꓳꓽ ꓛꓬ ꓠꓲ ꓞꓳ ꓑ ꓤ ꓟ ꓠꓽ ꓗꓪ ꓧꓪ ꓡꓰ ꓧꓪ ꓟꓽ ꓟꓳ꓿ ꓪꓴꓸ ꓡꓰ ꓗꓪ ꓛꓲ ꓖꓶ ꓗꓷ ꓡꓰ ꓫꓵꓽ ꓖꓶ ꓙꓳ ꓠꓬ ꓐꓷ꓿ Now the Lord stood against religious scapegoating, and he stood against sexual stereotyping as well. ꓪꓴꓸ ꓡꓰ ꓠꓲ ꓢꓲ ꓒꓽ ꓬꓰ-ꓢꓴ ꓔꓯ ꓗꓪ ꓟꓸ ꓟꓲ ꓕꓱ ꓟ ꓗꓪ ꓐꓰ ꓡꓳꓸ ꓓꓳ ꓡ ꓓꓴ ꓟ ꓠꓽ ꓠꓲ ꓝꓴꓲ ꓙꓳ ꓢꓴ ꓠꓽ ꓮꓽ ꓙꓵ ꓕꓲ ꓡꓰ ꓝꓴꓲ ꓙꓳ ꓥ꓿ ꓕꓲ ꓟ ꓔꓯ ꓠꓬꓽ ꓠ ꓪꓴꓽ ꓠꓯ ꓕꓲ ꓟ ꓔꓯ ꓠꓬꓲꓸ ꓜꓲ ꓠ ꓖꓶ ꓬꓰ ꓟꓽ ꓓ꓿ ꓝꓮꓲ ꓞꓳ ꓑ ꓤ ꓤ ꓟꓶ ꓤ ꓔꓯ ꓕꓱ ꓡꓰ ꓞꓳ ꓫꓵꓽ ꓬꓲ ꓫꓵꓽ ꓐꓱ ꓟ ꓐꓰ ꓕꓱ ꓟ ꓖꓶ ꓬꓰ ꓓꓳ ꓖꓶ ꓟꓽ ꓥ꓿ ꓞꓳ ꓤ ꓬꓲ ꓚꓳ ꓡꓰ ꓟ ꓠꓬ ꓙꓳ ꓥꓳ ꓖꓳ ꓡꓱ ꓟꓲ ꓕꓱ ꓟ ꓬꓰ ꓓꓳ ꓟꓽ ꓥ ꓐꓯ ꓟ ꓬꓰ-ꓢꓴ ꓠꓬ ꓕꓱ ꓟ ꓔꓯ ꓡꓳ ꓡꓳ ꓕꓲ ꓕꓶꓻ ꓚꓴꓹ ꓖꓶ ꓪ ꓡꓰ ꓗꓹ ꓬꓰ ꓪ ꓫꓵꓽ ꓪꓴ ꓕꓱ ꓡꓱ ꓬꓰ ꓓꓴ ꓟ ꓔꓯ꓿ Jesus had a strong aversion to double standards, and he had a strong distaste to hypocrisy. ꓠꓲꓹ ꓟ ꓠꓬꓲꓽ ꓔꓱꓹ ꓜꓱꓽ ꓟ ꓕꓱ ꓡꓱ ꓫꓵꓽ ꓔꓯ ꓢꓲ ꓒꓽ ꓬꓰ-ꓢꓴ ꓠꓬ ꓮꓽ ꓘꓶꓸ ꓠꓲꓹ ꓜꓳˍ ꓟ ꓮꓽ ꓘꓶꓸ ꓐꓯˍ ꓟ ꓗꓸ ꓠꓯꓸ ꓠꓲꓸ ꓐꓯ ꓕꓳ ꓗꓪ ꓐꓯ ꓥ ꓟꓲ ꓟ-ꓕꓲ ꓕꓳ 23 ꓕꓱ ꓗꓪ ꓥ ꓟꓲ ꓒ-ꓡꓲ-ꓢꓲ ꓐꓴ ꓐꓰ ꓢ-ꓓꓳ-ꓗꓷ ꓠꓴ ꓠꓲꓹ ꓟ ꓠꓬꓲꓽ ꓔꓱꓹ ꓜꓱꓽ ꓢꓴ ꓮꓽ ꓘꓶꓸ ꓐꓯˍ ꓟ ꓖꓳ ꓜꓲꓽ ꓟ ꓔꓯ ꓠꓲꓹ ꓟ ꓠꓬꓲꓽ ꓔꓱꓹ ꓜꓱꓽ ꓓꓻ ꓔꓯ ꓬꓰ-ꓢꓴ ꓮꓽ ꓔꓲꓸ ꓖꓶ ꓜꓲꓽ ꓟꓽ ꓘꓴ꓿ Throughout his ministry, Christ exalted women as equal to men. ꓝꓮꓲ ꓬꓰ-ꓢꓴ ꓟꓸ ꓟꓲ ꓟꓸ ꓟ ꓙꓲꓻ ꓮꓽ ꓙꓵ ꓗꓪ ꓢ ꓘꓳꓼ ꓥ ꓣꓳ ꓢꓷꓸ ꓔ ꓟ ꓶꓼ ꓓꓳ ꓫꓱꓹ ꓓꓳ ꓟꓸ ꓟꓲ ꓟꓸ ꓟ ꓗꓪ ꓢ ꓘꓳꓼ ꓕꓲ ꓐꓶꓽ ꓕꓲ ꓟ ꓘꓴꓽ ꓗꓪ ꓤ ꓟꓶ ꓤ ꓐꓴ ꓮꓽ ꓘꓶꓸ ꓫꓸ ꓙꓵꓽ ꓟ ꓗꓪ ꓬꓲ ꓖꓳ ꓔꓴ ꓖꓶ ꓠꓻ ꓢꓴ ꓔꓯ ꓚꓬꓴ ꓙ ꓖꓶ ꓪꓴꓸ ꓡꓰ ꓟ ꓠꓬ ꓤ ꓟꓶ ꓤ ꓐꓴ ꓔꓯ ꓠꓬ ꓞꓳ ꓑ ꓤ ꓔꓯ ꓠꓬꓲ ꓡꓰ ꓟꓽ ꓞꓲ ꓛꓵꓽ ꓔꓴ ꓖꓶ ꓟ ꓣꓳ ꓕꓲ ꓡꓳꓸ ꓓꓳ ꓡ ꓥ꓿ In his eyes, every sin that a man committed was no different than a woman who committed it. ꓪꓴꓸ ꓡꓰ ꓠꓲ ꓢꓲ ꓒꓽ ꓬꓰ-ꓢꓴ ꓡꓳꓸ ꓟꓳ ꓟ ꓠꓯꓸꓼ ꓗꓪ ꓠꓽ ꓠꓲ ꓞꓳ ꓑ ꓤ ꓠꓲ ꓝꓴꓲ ꓬꓰ ꓡꓰ ꓤ ꓟꓶ ꓤ ꓠꓲ ꓝꓴꓲ ꓬꓰ ꓡꓰ ꓕꓲ ꓫꓵꓽ ꓥꓳ꓿ ꓕꓲ ꓟ ꓔꓯ ꓟ ꓪꓴꓽ ꓕꓲ ꓟ ꓟ ꓣꓳ ꓕꓲ ꓡꓰ ꓖꓶ ꓟꓽ ꓥ꓿ Jesus died for everyone, male and female. ꓞꓳ ꓑ ꓤ ꓤ ꓟꓶ ꓤ ꓮꓽ ꓙꓵ ꓐꓱ ꓬꓰ-ꓢꓴ ꓫꓵꓻ ꓙ ꓔ ꓥ꓿ And so he says to the woman, "Neither do I condemn you." ꓖꓳ ꓡꓱ ꓠꓬꓲ ꓬꓲ ꓡꓰ ꓤ ꓟꓶ ꓤ ꓔꓯ ꓐꓯ ꓓꓴ ꓟ ꓢꓴ ꓡꓰ ꓠꓴ ꓔꓯ ꓓꓰꓺ ꓖꓴ ꓟꓽ ꓧꓪ ꓠꓬꓲ ꓥꓪ ꓟꓲ ꓠꓴ ꓔꓯ ꓓꓰꓺ ꓖꓴ ꓟꓽ ꓧꓪ ꓕꓱ ꓡꓱ ꓐꓯ꓿ At this point, let's ask a question that's so rarely asked whenever telling the story. ꓝꓮꓲ ꓕꓲ ꓘꓶꓽ ꓟꓸ ꓟꓲ ꓕꓱ ꓟ ꓔꓯ ꓟꓲ ꓓꓳ ꓡ ꓔꓯ ꓠ ꓠꓬꓲ ꓢꓴ ꓖꓶ ꓕꓲ ꓘꓶꓽ ꓕꓲ ꓗ ꓕꓲ ꓣꓳ ꓙꓳ ꓡ ꓟ ꓕꓲ ꓘꓶꓽ ꓠ ꓠꓬꓲ ꓢꓲ ꓠꓲ. Who is this woman? ꓮ ꓐꓯ ꓤ ꓟꓶ ꓤ ꓕꓱ ꓟ ꓮ ꓡꓲ ꓟ ꓥ ꓚꓰꓼ ꓢꓶ ꓟꓳ. Well, the answer may surprise you. ꓣꓳ ꓖꓶ ꓠꓲ ꓟꓽ ꓓꓵꓽ ꓙ ꓛꓲ ꓐꓷˍ ꓥꓳ. This woman represents you, she represents me, she's us. ꓤ ꓟꓶ ꓤ ꓕꓲ ꓣꓳ ꓟ ꓠꓬ ꓮ ꓡꓲ ꓟ ꓥ ꓐꓯ ꓕꓯ ꓠꓬ ꓠꓴ ꓥꓳ꓾ ꓥꓪ ꓥꓳ꓾ ꓣꓳ ꓮꓽ ꓙꓵ ꓥ ꓫꓵ. Now, probably none of us have been caught in the act of adultery, but we've all been caught in our sins, haven't we? ꓕꓽ ꓠ ꓠꓹ ꓥꓳ ꓬꓲ ꓝꓲ ꓮꓽ ꓙꓵ ꓠꓴ ꓪꓽ ꓙꓳ ꓠꓬ ꓝꓴꓲ ꓦꓬꓼ ꓛꓳꓽ ꓧꓪ ꓢꓴ ꓐꓱ ꓫꓵꓽ ꓟꓽ ꓥ ꓐꓱ ꓫꓵꓽ꓿ ꓣꓳ ꓠꓬ ꓟꓲ ꓠꓯ ꓡ ꓞꓳ ꓒꓵꓹ ꓘꓴꓽ ꓗꓪ ꓝꓴꓲ ꓙꓳ ꓢꓴ ꓬꓲ ꓔꓳꓹ ꓬꓯꓼ ꓥ꓾ ꓬꓲ ꓔꓯ ꓐꓬꓱꓽ ꓟ ꓠꓬ ꓤ ꓟꓶ ꓤ ꓖꓳ ꓟ ꓗꓪ ꓚꓳ ꓣꓳ ꓙꓲ ꓔꓯ ꓔꓯ ꓬꓯꓼ ꓥ ꓐꓯˍ ꓟ ꓟꓸ ꓟꓲ ꓕꓳ ꓗꓪ ꓙꓳ꓿ We know James says in chapter 2 of his book that if you break one commandment, you've broken them all. Romans 3 says we're all sinners falling short of the glory of God. ꓣꓳ-ꓟ ꓕꓳ ꓢ ꓕꓱ ꓗꓪ ꓟꓲ ꓬꓰ-ꓗꓴ ꓕꓳ ꓗꓪ ꓥ ꓟꓬ ꓡꓰ ꓐꓯ ꓐꓯ ꓕꓯ ꓠꓬ ꓪꓴ-ꓢ ꓙꓵꓽ ꓗ ꓕꓲ ꓟ ꓔꓯ ꓛ ꓡꓰ ꓠꓬ ꓮꓽ ꓙꓵ ꓟ ꓔꓯ ꓛ ꓡꓰ ꓥ ꓐꓯˍ ꓟ ꓮ ꓕꓯ ꓣꓳ ꓠꓬ ꓙꓵꓻ ꓫꓬꓹ ꓢꓴ ꓕꓲ ꓣꓳ ꓟꓲ ꓟꓽ ꓙꓳ꓿ ꓮꓽ ꓙꓵ ꓡꓱꓸꓼ ꓝꓴꓲ ꓙꓳ ꓢꓴ ꓐꓯ ꓠꓲ ꓣꓳ-ꓟ ꓕꓳ ꓗꓪ ꓐꓯˍ ꓟ ꓕꓱ ꓟ ꓔꓯ ꓓꓵꓽ ꓙ ꓛꓲ ꓡ ꓥ ꓥ꓿ So that places men and women all on the same moral level. We're all sinners. ꓪꓴꓸ ꓡꓰ ꓠꓬꓲ ꓣꓳ ꓙꓲ ꓠꓬ ꓕꓲ ꓡꓰ ꓐꓰ ꓝꓴꓲ ꓙꓳ ꓢꓴ ꓡꓰ ꓥ ꓟ ꓘꓴꓽ ꓗꓪ ꓬꓰ-ꓢꓴ ꓠꓬ ꓝꓴꓲ ꓙꓳ ꓢꓴ ꓐꓱ ꓫꓵꓻ ꓙ ꓥ꓿ ꓝꓴꓲ ꓙꓳ ꓢꓴ ꓔꓯ ꓚꓬꓴ ꓠꓹ ꓟ ꓐꓱ ꓡ ꓐꓯˍ ꓟ ꓤ ꓟꓶ ꓤ ꓕꓱ ꓟ ꓔꓯ ꓥ ꓟꓲ ꓬꓲ ꓠꓲ ꓚꓬꓴ ꓢꓲ ꓠꓲ ꓖꓳ ꓜꓴꓽ ꓟ ꓘꓰꓹ ꓖꓴ ꓟ ꓐꓰ ꓕꓲ ꓡꓰ ꓣꓳ ꓔꓯ ꓥ ꓟꓲ ꓬꓰ-ꓢꓴ ꓠꓲ ꓚꓬꓴ ꓙ ꓔ ꓟ ꓕꓱ ꓟ ꓔꓯ ꓓꓵꓽ ꓙ ꓛꓲ ꓞꓲ ꓡꓯ꓿ A word about sin is appropriate here. ꓕꓱ ꓗꓪ ꓝꓴꓲ ꓔꓯ ꓟꓳꓸ ꓕꓲ ꓘꓶꓽ ꓐꓯ ꓠꓲꓹ ꓫꓵ ꓢꓶꓽ ꓥ꓿ Sin is heinous. ꓝꓴꓲ ꓠꓬ ꓘꓶꓸ ꓦꓲ ꓟ ꓥꓳ꓾ ꓘꓶꓸ ꓦꓶ ꓟ ꓥꓳ꓾ ꓥꓶ ꓟ ꓥꓳ꓿ But because we're all made of clay, so to speak, from dirt, from sand, right? We all have the propensity to sin, as just mentioned in Romans. ꓝꓴꓲ ꓠꓬ ꓘꓶꓸ ꓦꓲ ꓟ ꓥ꓿ ꓖꓳ ꓡꓯ ꓟꓲ ꓣꓳ ꓟꓲ ꓠꓯ ꓞꓳ ꓤ ꓠꓬ ꓠꓱꓸ ꓦꓱꓽ ꓗꓪ ꓚꓳ ꓚꓰꓼ ꓔ ꓟ ꓑꓶꓸ ꓓꓴ ꓠꓲ ꓐꓶꓽ ꓡꓰ ꓢ꓾ ꓦꓵꓻ ꓡꓰ ꓢ꓾ ꓒꓶꓽ ꓡꓰ ꓢ ꓥ꓿ ꓮ ꓡꓲ ꓐꓯ ꓓꓰ ꓖꓴ ꓧꓪ ꓟꓶ ꓢ ꓥ꓿ ꓞꓳ ꓤ ꓕꓲ ꓫꓵꓽ ꓠꓯꓸꓼ ꓗꓪ ꓠꓽ ꓠꓲ ꓢ-ꓓꓯ ꓡꓯꓼ ꓒꓯꓹ ꓗꓪ ꓓꓵꓽ ꓕ ꓑꓳꓸ ꓟ ꓠꓬ ꓣꓳ ꓟꓲ ꓠꓯ ꓞꓳ ꓤ ꓕꓱ ꓡꓱ ꓗ ꓛꓲ ꓥ꓿ And whether our sin takes the form of adultery or slander, abusive words, when we're angry, jealousy, gossip, lying, whatever the sin is, God doesn't ignore it because sin harms people he created. ꓪꓴ-ꓢ ꓠꓬ ꓝꓴꓲ ꓮ ꓡꓲ ꓕꓲ ꓫꓵꓽ ꓔꓯ ꓥ ꓟꓲ ꓮꓽ ꓢꓳ ꓖ-ꓡ-ꓕꓲ ꓕꓳ ꓟꓸ ꓟꓲ ꓝꓲꓸ ꓵ ꓟ ꓗꓪ ꓖꓶ ꓙꓳˍ ꓥꓳ ꓡꓯ ꓟꓳ꓿ ꓖ-ꓡ-ꓕꓲ 5 ꓕꓱ 16 ꓝꓲꓸ ꓗꓪ ꓚꓳ ꓖꓳ ꓑꓳꓸ ꓟ ꓕꓱ ꓡꓱ ꓕꓲ ꓠꓬꓲ ꓫꓵꓽ ꓟ ꓠꓬ ꓝꓴꓲ ꓥ ꓐꓯ ꓓꓴ ꓟ ꓟꓯꓸ ꓐꓯ ꓡ ꓠꓬꓲ ꓞꓲ ꓫꓵꓽ ꓛꓲ ꓐꓯ ꓓꓳ ꓡ ꓓꓴ ꓟ ꓮꓽ ꓙꓵ ꓡꓱꓸꓼ ꓔꓯ ꓪꓴ-ꓢ ꓠꓬꓲ ꓐꓴˍ ꓥ꓿ ꓢꓴ ꓘꓽ ꓚꓸ ꓓꓴ ꓟ ꓥꓳ ꓙꓳ꓾ ꓢꓴ ꓔꓯ ꓟꓽ ꓖꓽ ꓖꓶ ꓟ ꓥꓳ ꓙꓳ꓾ ꓮꓽ ꓙꓵ ꓠꓬ ꓟꓽ ꓙꓵꓻ ꓫꓵꓹ ꓫꓵꓹ ꓣꓳ ꓠꓯꓸꓼ ꓗꓪ ꓕꓱ ꓡꓰ ꓙꓳ ꓐ ꓡ ꓥ꓿ ꓮꓽ ꓙꓵ ꓡꓱꓸꓼ ꓔꓯ ꓪꓴ-ꓢ ꓠꓲꓹ ꓜꓳˍ ꓖꓳ ꓡꓱ ꓥ ꓟꓲ ꓮꓽ ꓙꓵ ꓡꓱꓸꓼ ꓔꓯ ꓪꓴ-ꓢ ꓖꓽ ꓖꓶ ꓐ ꓡ ꓥ꓿ Yet a person who confronts another person's sin or their mess ought to do it with no hint of self-righteousness in their hearts. ꓪꓴꓸ ꓡꓰ ꓠꓲ ꓢꓴ ꓔꓯ ꓣꓳ ꓠꓲ ꓘꓶꓸ ꓖꓳ ꓠꓹ ꓟ ꓝꓴꓲ ꓙꓳ ꓢꓴ ꓕꓲ ꓫꓵꓽ ꓫꓵꓽ ꓗꓪ ꓝꓴꓲ ꓕꓲ ꓫꓵꓽ ꓗꓪ ꓞꓰꓻ ꓓꓵꓽ ꓡꓰ ꓪ ꓐꓯ ꓡꓯ꓿ ꓧꓳꓽ ꓘꓰꓹ ꓡꓯ ꓘꓳ ꓥꓳ ꓙꓳ ꓕꓲ ꓫꓵꓽ ꓗꓪ ꓫꓵꓽ ꓞꓳ ꓘꓴꓽ ꓥ ꓙꓳ ꓢꓴ ꓔꓯ ꓟꓲꓽ ꓙꓲꓽ ꓟꓲꓽ ꓡꓳꓸ ꓢꓴ ꓢꓲ ꓤ ꓐꓴ ꓠꓲ ꓘꓶꓸ ꓖꓳ ꓓꓴ ꓬꓰ ꓕꓽ ꓘꓶꓸ ꓠꓽ ꓘꓶꓸ ꓠꓽ ꓔ ꓥꓳ꓾ ꓐꓯ ꓠꓽ ꓐꓯ ꓠꓽ ꓔ ꓥꓳ꓿ ꓠꓴ ꓪꓽ ꓝꓴꓲ ꓟꓽ ꓙꓳ ꓢꓲ ꓟ ꓥꓪ ꓠꓴꓽ ꓔꓯ ꓘꓶꓸ ꓖꓶ ꓡ ꓥ ꓖꓶ ꓪꓴꓸ ꓫꓵꓽ ꓖꓶ ꓠꓲ ꓒꓳꓹ ꓔꓳꓹˍ ꓟ ꓪꓴꓸ ꓫꓵꓽ ꓠꓲꓹ ꓟ ꓖꓶ ꓕꓽ ꓙꓳ ꓝꓲ꓿ ꓖꓳ ꓡꓱ ꓥ ꓟꓲ ꓘꓶꓸ ꓒ ꓕꓲ ꓜꓴꓻ ꓟ ꓥ ꓟꓲ ꓥꓪ ꓠꓴꓽ ꓠꓬ ꓝꓴꓲ ꓟꓽ ꓙꓳ꓿ ꓝꓴꓲ ꓙꓳ ꓢꓴ ꓟ ꓠꓽ ꓠꓴ ꓮꓽ ꓓꓲ ꓥ ꓐꓯ ꓪꓴꓽ ꓫꓵꓽ ꓘꓶꓽ ꓘꓹ ꓟ ꓠꓲꓹ ꓟ ꓜꓲꓽ ꓪꓴꓽˍ ꓟ ꓠꓲꓹ ꓟ ꓗꓪ ꓚꓳ ꓒ-ꓡꓲ-ꓢꓲ ꓐꓴ ꓠꓲ ꓤ ꓟꓶ ꓤ ꓖꓳ ꓟ ꓔꓯ ꓐꓯˍ ꓟ ꓡꓰ ꓐꓰ ꓣꓳ ꓪꓴꓸ ꓫꓵꓽ ꓠꓲꓹ ꓟ ꓕꓽ ꓙꓳ ꓝꓲ ꓐꓱ ꓫꓵꓽ ꓘꓶꓸ ꓠ ꓔ ꓥꓳ꓾ ꓐꓯ ꓠ ꓔ ꓥꓳ꓿ ꓕꓱ ꓡꓱ ꓗꓳ ꓑꓳ ꓝꓴꓲ ꓕꓽ ꓬꓰ ꓖꓶ ꓐꓯ ꓠ ꓔ ꓥꓳ꓿ ꓖꓳ ꓡꓱ ꓥ ꓟꓲ ꓚꓲ ꓛꓬ ꓥ ꓟꓲ ꓝꓴꓲ ꓙꓳ ꓢꓴ ꓥ ꓟ ꓔꓯ ꓖꓶ ꓕꓽ ꓟꓲ ꓡꓰ ꓝꓲ ꓐꓯ ꓓꓳ ꓟ ꓔꓯ ꓣꓳ ꓧꓪꓸ ꓛꓲ ꓠ ꓔ ꓥ꓿ They know full well they're equally fallen and capable of much, much worse. ꓪꓴ-ꓢ ꓚꓳ ꓑꓸ ꓚꓵ ꓚꓵ ꓟ ꓠꓬ ꓟꓲꓽ ꓙꓲ ꓟꓲꓽ ꓡꓳꓸ ꓟꓽ ꓐꓯ꓾ ꓢꓲ ꓤ ꓡꓰ ꓕꓱ ꓟꓲ ꓟꓽ ꓐꓯ꓾ ꓢꓴ ꓔꓯ ꓘꓶꓸ ꓖꓶˍ ꓕꓯ ꓥꓪ ꓥ ꓟꓲ ꓥꓳꓽ ꓡꓰ ꓢ ꓟ ꓞꓳ ꓤ ꓥ ꓠꓬꓲ ꓢꓴ ꓔꓯ ꓘꓶꓸ ꓖꓶˍ ꓕꓯ ꓥꓪ ꓖꓶ ꓢꓯꓼ ꓐꓽ ꓢꓴ ꓥ ꓠꓬꓲ ꓮ ꓬꓲꓳ ꓮꓽ ꓙꓵꓳ ꓕꓱ ꓡꓱ ꓥ ꓟꓽ ꓖꓳ ꓡꓱ ꓥ ꓟꓽ ꓥꓪ ꓖꓶ ꓠꓲ ꓢꓯꓼ ꓐꓽ ꓢꓴ ꓥꓳ ꓡꓰ ꓖꓶ ꓠꓴ ꓔꓯ ꓕꓱ ꓡꓱ ꓕꓲ ꓫꓵꓽ ꓘꓶꓸ ꓖꓳ ꓟꓴ ꓢꓴˍ ꓐꓳ꓿ ꓠꓴ ꓔꓯ ꓘꓶꓸ ꓕꓽ ꓥ ꓔꓯ ꓖꓶ ꓘꓶꓸ ꓜꓰꓽˍ ꓥꓳ ꓐꓯ ꓓꓴ ꓟ ꓙ ꓣꓳꓽ ꓠꓲꓹ ꓗꓪ ꓚꓴꓸ ꓕꓱ ꓡꓱ ꓬꓰˍ ꓥꓳ ꓐꓯ ꓠꓽ ꓠꓲ ꓮꓽ ꓘꓶꓸ ꓡꓳꓸ ꓐꓲꓽˍ ꓟ ꓐꓰ ꓢꓴ ꓥ ꓟꓲ ꓘꓳ ꓣꓴ ꓢꓯꓼ ꓙꓳˍ ꓟ ꓬꓲ ꓚꓱꓹ ꓕꓲ ꓚꓱꓹ ꓥ ꓪ꓿ Therefore, in humility, this person must realize how precarious they themselves are in living a holy life. ꓪꓴꓸ ꓡꓰ ꓢꓴ ꓔꓯ ꓙꓰ ꓘꓶꓸ ꓖꓶˍ ꓥꓳ ꓐꓯ ꓠꓽ ꓠꓲ ꓮꓽ ꓘꓶꓸ ꓬꓰ ꓟꓴ ꓢꓲ ꓙ ꓖꓴ ꓫꓱꓽ ꓠꓽ ꓔ ꓫꓵꓽ ꓑꓶꓸ ꓓꓴ ꓐꓯ ꓕꓯ ꓢꓴ ꓔꓯ ꓘꓶꓸ ꓖꓶ ꓡꓰ ꓟꓽ ꓥ ꓠꓲ ꓣꓳ ꓢꓲ ꓠꓲ ꓝꓴꓲ ꓟꓽ ꓙꓳ ꓢꓴ ꓢꓴ ꓔꓯ ꓢꓲ ꓓꓰ ꓖꓴ ꓧꓪ ꓒ ꓓꓰ ꓖꓴ ꓧꓪ ꓟ ꓡꓰ ꓐꓰ ꓟꓽ ꓗꓷ ꓡꓰ ꓠꓹ ꓟ ꓐꓱ ꓣꓳ ꓖꓶ ꓬꓰ ꓟꓴ ꓠꓽ ꓔ ꓮꓽ ꓘꓶꓸ ꓬꓰ ꓟꓴ ꓢꓲ ꓠꓲ ꓙ ꓣꓳ ꓠꓲꓹ ꓗꓪ ꓐꓰ ꓙ ꓫꓱꓽ ꓗꓴ ꓠꓽ ꓔ꓿ Grace and love ushers in forgiveness and empowers us to walk in a new way. ꓣꓱꓽ ꓛꓰ ꓐꓰ ꓠꓵꓻ ꓠꓲꓹ ꓠꓬ ꓣꓳ ꓔꓯ ꓫꓵꓽ ꓢꓯꓼ ꓪꓽ ꓖꓶˍ ꓥ ꓐꓯ ꓕꓯ ꓖꓽ ꓖꓶ ꓡꓯꓽ ꓘꓳ ꓠꓲꓹ ꓟ ꓟ ꓟꓬꓽ ꓠꓬꓲ ꓔꓴ ꓡ ꓥ꓿ ꓕꓱ ꓟ ꓗꓪ ꓚꓳ ꓠꓬꓲ ꓪꓴ-ꓢ ꓠꓲꓹ ꓡꓶꓽ ꓕꓯ ꓛꓳ ꓐꓲ ꓛꓳ ꓐꓲ ꓡꓰ ꓠꓹ ꓟ ꓐꓲ ꓜꓲꓼ ꓡꓰ ꓠꓹ ꓟ ꓐꓱ ꓣꓳ ꓔꓯ ꓪꓴ-ꓢ ꓢꓯꓼ ꓪꓽ ꓧꓳꓽ ꓗꓷ ꓖꓶ ꓠꓹ ꓟ ꓬꓲ ꓚꓱꓹ ꓥ ꓪ꓿ Living a holy life then is built on the experience of grace rather than on the fear of the law. ꓪꓴꓸ ꓡꓰ ꓠꓲ ꓪꓴ-ꓢ ꓚꓱꓹ ꓗꓪ ꓠꓲꓹ ꓒꓵꓽ ꓠꓲꓹ ꓡꓱ ꓛꓳ ꓫꓱꓽ ꓐ ꓡ ꓠꓹ ꓟ ꓠꓽ ꓮꓸ ꓫꓵ ꓥ ꓐꓯ ꓕꓯ ꓙꓴ ꓠꓲꓹ ꓗꓪ ꓚꓳ ꓠꓲ ꓪꓴ-ꓢ ꓔꓯ ꓕꓲ ꓠꓬꓲ ꓕꓲ ꓠꓬꓲ ꓙꓴ ꓠꓬꓲ ꓢꓲ ꓙ ꓖꓴ ꓫꓱꓽ ꓟ ꓟꓽ ꓥ ꓥ꓿ ꓪꓴ-ꓢ ꓔꓯ ꓠꓲꓹ ꓠꓵˍ ꓟ ꓐꓰ ꓪꓴ-ꓢ ꓣꓱꓽ ꓛꓰ ꓔꓯ ꓦ ꓡꓱ ꓐꓳ ꓢꓲ ꓠꓲ ꓪꓴ-ꓢ ꓣꓱꓽ ꓛꓰ ꓪꓴ-ꓢ ꓠꓵ ꓠꓲꓹ ꓠꓬ ꓥꓪ ꓔꓯ ꓡꓳꓸ ꓙ ꓠꓬꓲ ꓥ ꓐꓯˍ ꓟ ꓠꓲꓹ ꓪꓴꓽˍ ꓟ ꓠꓲꓹ ꓟ ꓗꓪ ꓐꓰ ꓙ ꓫꓱꓽ ꓟ ꓟꓬꓽ ꓠꓬꓲ ꓣꓳ ꓐꓱ ꓮꓽ ꓘꓶꓸ ꓒꓵꓽˍ ꓟ ꓙ ꓫꓱꓽ ꓚꓱꓹ ꓕꓲ ꓚꓱꓹ ꓥ ꓪ꓿ Jesus is in the business of rescuing and releasing us, while at the same time helping us to see that sin, which is usually self-centered, causes big messes in our lives. ꓬꓰ-ꓢꓴ ꓠꓬ ꓣꓳ ꓔꓯ ꓚꓬꓴˍ ꓟ ꓖꓶ ꓠꓲ ꓕꓲ ꓔꓱꓹ ꓥꓳ꓿ ꓳ ꓡꓱ ꓖꓶ ꓚꓬꓴ ꓓꓳ ꓡ ꓗꓸ ꓠꓯꓸ ꓗꓪ ꓕꓲ ꓪꓺꓼ ꓔꓴ ꓡ ꓢꓲ ꓠꓲ ꓙ ꓖꓴ ꓫꓱꓽ ꓐ ꓡ ꓠꓹ ꓟ ꓠꓽ ꓠꓲ ꓠꓲꓹ ꓟ ꓟ ꓕꓲ ꓟ ꓟ ꓔꓯ ꓠꓻ ꓫꓬꓹ ꓪꓳꓼ ꓠ ꓔ꓿ ꓳ ꓕꓯ ꓕꓲ ꓘꓴꓻ ꓙꓳ ꓕꓲ ꓪꓺꓼ ꓠꓲꓹ ꓪꓴꓽˍ ꓟ ꓠꓲꓹ ꓟ ꓕꓲ ꓪꓺꓼ ꓦꓲ ꓔꓴ ꓘꓴꓻ ꓠꓹ ꓟ ꓐꓱ ꓖꓳ ꓔꓴˍ ꓟ ꓟꓲꓽ ꓕꓲ ꓟ ꓢꓲꓽ ꓫꓬ ꓟ ꓦ ꓠꓬ ꓣꓳ ꓠꓯꓸꓼ ꓗꓪ ꓬꓰˍ ꓟ ꓬꓰ-ꓢꓴ ꓠꓲ ꓟꓲꓽ ꓕꓲ ꓟ ꓣꓳ ꓘꓴꓽ ꓗꓪ ꓬꓰˍ ꓥ꓿ Like this woman in the story, Jesus wants us to walk away from our sins and experience freedom in Him. ꓤ ꓟꓶ ꓤ ꓕꓱ ꓟ ꓠꓬ ꓠꓲꓹ ꓟꓲ ꓠꓽ ꓥ ꓠꓽ ꓫꓵꓻ ꓓꓴ ꓥꓳ ꓕꓲ ꓜꓴ ꓟ ꓠꓽ ꓣꓳ ꓔꓯ ꓕꓲ ꓠꓬꓲ ꓠꓲꓹ ꓜꓳꓽ ꓫꓬ ꓠꓲ ꓐꓯ ꓓꓴ ꓟ ꓙꓽ ꓟꓶˍ ꓟ ꓗꓪ ꓡꓯꓼ ꓧꓪ ꓠꓲ ꓦꓯꓸ ꓑꓸ ꓠꓽ ꓥꓪ ꓔꓯ ꓓꓰꓺ ꓖꓴ ꓘꓪ ꓢꓴ ꓕꓲ ꓣꓳ ꓡꓰ ꓟꓽ ꓙꓳ ꓐꓯ ꓢꓲ ꓠꓲ ꓦꓲ ꓘꓴꓽ ꓗꓪ ꓪꓽ ꓬꓲꓼ ꓖꓰ ꓪ꓿ ꓳ ꓟ ꓐꓰ ꓕꓲ ꓡꓰ ꓣꓳ ꓮ ꓡꓲ ꓕꓲ ꓣꓳ ꓥ ꓟꓲ ꓬꓰ-ꓢꓴ ꓔꓯ ꓡ ꓢꓴ ꓐꓴ ꓬꓰ-ꓢꓴ ꓔꓯ ꓔꓳꓹ ꓜꓳꓽ ꓡꓰ ꓢꓴ ꓠꓬ ꓝꓴꓲ ꓖꓽ ꓖꓶˍ ꓟ ꓟꓶˍ ꓥ ꓐꓯˍ ꓟ ꓕꓱ ꓟ ꓔꓯ ꓕꓽ ꓟꓲ ꓡꓰ ꓝꓲ ꓡꓯ꓿ Never forget, we have a Lord who doesn't accuse us. ꓣꓳ ꓮ ꓕꓯ ꓟꓲ ꓕꓽ ꓟꓲ ꓡꓰ ꓝꓲ꓿ ꓬꓰ-ꓢꓴ ꓠꓬ ꓝꓴꓲ ꓙꓳ ꓢꓴ ꓔꓯ ꓓꓰꓺ ꓖꓴ ꓘꓪ ꓢꓴ ꓟꓽ ꓥ꓿ ꓫꓬꓹ ꓖꓶ ꓐꓯ ꓟꓴ ꓘꓶꓽˍ ꓟ ꓦꓬꓼ ꓠꓬꓲ ꓗꓪ ꓠꓬ ꓓꓰꓺ ꓖꓴ ꓘꓪ ꓢꓴ ꓙꓳˍ ꓥ꓿ ꓬꓲ ꓠꓬ ꓣꓳ ꓜꓲꓽ ꓟꓴꓽ ꓥ꓾ ꓣꓳ ꓐꓱ ꓦꓰꓼ ꓙ ꓢꓴ ꓥ ꓐꓯˍ ꓟ ꓕꓱ ꓟ ꓔꓯ ꓕꓽ ꓟꓲ ꓡꓰ ꓝꓲ꓿ ꓣꓳ ꓔꓯ ꓓꓰꓺ ꓖꓴ ꓘꓪ ꓢꓴ ꓠꓬ ꓢ-ꓓꓯ ꓥ꓾ ꓣꓳ ꓔꓯ ꓚꓬꓴ ꓙ ꓢꓴ ꓫꓸ ꓕꓱ ꓙ ꓢꓴ ꓜꓲꓽ ꓟꓴꓽ ꓠꓬ ꓬꓰ-ꓢꓴ ꓥ꓿ ꓪꓴꓸ ꓡꓰ ꓥ ꓟꓲ ꓬꓰ-ꓢꓴ ꓕꓱ ꓡꓰ ꓕꓲ ꓗꓶꓸ ꓪꓴꓽˍ ꓟ ꓟꓲꓽ ꓣꓳ ꓐꓱ ꓬꓰ ꓥ ꓐꓯ ꓢꓲ ꓠꓲ ꓚ ꓡꓰ ꓡꓰ ꓮꓽ ꓖꓶ ꓕꓽ ꓠꓬꓹ ꓓꓴ ꓟꓽ ꓥ꓿ ꓮꓽ ꓘꓶꓸ ꓔꓯ ꓠꓲꓹ ꓠꓵˍ ꓟ ꓠꓲꓹ ꓟ ꓗꓪ ꓐꓰ ꓙꓱꓽ ꓙ ꓢꓲ ꓠꓲ ꓙ ꓣꓳꓽ ꓠꓲꓹ ꓗꓪ ꓐꓰ ꓞꓳ ꓒꓵꓽ ꓠꓽ ꓔ ꓥ꓿ If you've received Jesus Christ as your Lord and Savior, you're completely free from sin, from condemnation and shame. You cannot be condemned. ꓬꓰ-ꓢꓴ ꓔꓯ ꓠꓴ ꓘꓳ ꓣꓴ ꓗꓷ꓾ ꓬꓰ-ꓢꓴ ꓔꓯ ꓠꓴ ꓙꓵꓻ ꓢꓲ ꓘꓳ ꓣꓴ ꓗꓷ ꓠꓬ ꓬꓲ ꓠꓯꓸꓼ ꓗꓪ ꓠꓴ ꓠꓬ ꓫꓬꓹ ꓦꓱ ꓔ ꓟ ꓠꓴ ꓠꓬ ꓚꓬꓴ ꓟꓶ ꓔ ꓟ ꓥꓳ ꓡꓳꓸ ꓓꓴ ꓙꓳ ꓢꓴ ꓞꓳ ꓤ ꓕꓲ ꓣꓳ ꓥ ꓪ꓿ ꓝꓮꓲ ꓣꓳ-ꓟ ꓕꓳ ꓗꓪ ꓐꓯˍ ꓟ ꓐꓰ ꓕꓲ ꓡꓰ ꓕꓱ ꓡꓱ ꓖꓳ ꓑꓳꓸ ꓝꓴꓲ ꓐꓯ ꓞꓷꓹ ꓓꓴ ꓟꓽ ꓙꓳ ꓐꓯˍ ꓟ ꓠꓬ ꓬꓰ-ꓢꓴ ꓠꓯꓸꓼ ꓗꓪ ꓔꓬ ꓢꓴ ꓐꓴ ꓔꓯ ꓕꓱ ꓡꓱ ꓐꓯˍ ꓟ ꓙ ꓟꓳ ꓘꓶꓽ ꓙꓳˍ ꓥ꓿ Romans 8:1 reads, "Therefore there is no condemnation for those who are in Christ Jesus." ꓪꓴꓸ ꓡꓰ ꓠꓬ ꓢꓴ ꓣꓳ-ꓟ ꓕꓳ 8 ꓕꓱ 1 ꓝꓲꓸ ꓟ ꓗꓪ ꓐꓯˍ ꓟ ꓐꓯ ꓕꓯ ꓕꓱ ꓡꓱ ꓖꓳ ꓑꓳꓸ ꓐꓯˍ ꓟ ꓟꓽ ꓥ꓿ ꓕꓱ ꓡꓱ ꓖꓳ ꓑꓳꓸ ꓬꓰ-ꓢꓴ ꓙꓲ-ꓢꓴ ꓠꓯꓸꓼ ꓗꓪ ꓔꓬ ꓢꓴ ꓪꓴꓸ ꓡꓰ ꓠꓬꓲ ꓚꓲ ꓛꓬ ꓔꓯ ꓠ ꓠꓬꓲ ꓠ ꓔ ꓓꓴ ꓟ ꓠꓯꓼ ꓠꓲ ꓥꓪ ꓠꓬ ꓬꓰ-ꓢꓴ ꓠꓯꓸꓼ ꓗꓪ ꓔꓬ ꓢꓴ ꓥ ꓟꓽ ꓥ꓿ ꓕꓲ ꓕꓲ ꓘꓶꓽ ꓟ ꓮꓽ ꓘꓶꓸ ꓒꓵꓽˍ ꓟ ꓥ ꓪ꓿ Who is able to bring any charge against those whom God has chosen? ꓪꓴꓸ ꓡꓰ ꓠꓲ ꓪꓴ-ꓢ ꓠꓲ ꓚꓬꓴ ꓔ ꓟ ꓐꓰ ꓫꓴꓹ ꓔ ꓟ ꓕꓱ ꓟ ꓔꓯ ꓝꓮꓲ ꓕꓲ ꓪꓺꓼ ꓕꓱ ꓟ ꓠꓽ ꓟꓽ ꓙꓲˍ ꓥ꓾ ꓖꓳ ꓟ ꓠꓽ ꓟꓽ ꓧꓹ ꓥ ꓐꓯ ꓢꓲ ꓠꓲ ꓓꓰꓺ ꓖꓴ ꓧꓪ ꓐ ꓡ ꓟ ꓮ ꓡꓲ ꓟ ꓥ ꓪꓯꓼ꓿ ꓬꓲ ꓠꓲ ꓕꓱ ꓡꓰ ꓚꓬꓴ ꓜꓲ ꓦ ꓕꓽ ꓪꓴꓸ ꓟ ꓔꓯ ꓗꓸ ꓧꓪ ꓐ ꓡ ꓢꓴ ꓖꓶ ꓟꓽ ꓙꓳ ꓗꓴ ꓠꓯ ꓢ-ꓓꓯ ꓠꓲ ꓖꓶ ꓟꓽ ꓐ ꓡꓳ ꓐꓯˍ ꓥ ꓕꓱ ꓣꓳ-ꓟ ꓕꓳ 8 ꓕꓱ ꓗꓪ ꓐꓯ ꓕꓽ It's God who justifies. Who then is able to condemn or punish? No one. ꓣꓳ ꓔꓯ ꓙꓵꓻ ꓫꓬ ꓟ ꓚꓬꓹ ꓖꓶ ꓢꓴ ꓠꓬ ꓪꓴ-ꓢ ꓥꓳ꓿ ꓐꓯ ꓟꓴ ꓘꓶꓽ ꓢꓲꓽ ꓒ ꓟ ꓗꓷ ꓬꓲ ꓥ ꓕꓽ ꓬꓲ ꓓꓯꓽ ꓢꓲ ꓪꓴꓽ ꓢꓴ ꓟ ꓡꓰ ꓟ ꓙꓳ ꓬꓰ ꓪ꓿ ꓬꓲ ꓠꓲ ꓳ ꓘꓰ ꓐꓯ ꓕꓽ ꓟꓽ ꓥ ꓐꓯ ꓢꓲ ꓟ ꓮ ꓡꓲ ꓟ ꓐꓯ ꓐ ꓡ ꓐꓯ ꓕꓽ ꓟꓽ ꓙꓳˍ ꓐꓯ ꓫꓵ꓿ Christ Jesus, who died, Christ Jesus, who was raised to life again, has called you to a brand new life, just as this woman. ꓪꓴꓸ ꓡꓰ ꓠꓲ ꓬꓰ-ꓢꓴ ꓠꓬ ꓫꓵꓻ ꓖꓶ ꓫꓵꓻ ꓠꓬꓲ ꓢꓯꓸ ꓖꓶ ꓢꓯꓸ ꓬꓲꓼ ꓡ ꓟꓴꓽ ꓗꓪ ꓗꓪ ꓓꓯ ꓬꓲ ꓖꓰ ꓢꓴ ꓕꓲ ꓕꓲ ꓟ ꓠꓬ ꓣꓳ ꓚꓬꓴ ꓢꓲ ꓒꓽ ꓐꓬꓱꓼ ꓡ ꓕꓯ ꓤ ꓟꓶ ꓤ ꓕꓱ ꓟ ꓔꓯ ꓖꓶ ꓥꓪ ꓟꓲ ꓠꓴ ꓔꓯ ꓝꓴꓲ ꓟꓽ ꓐꓯ ꓞꓷꓹ ꓐꓯˍ ꓟ ꓐꓰ ꓕꓲ ꓡꓰ ꓠꓬꓲꓸ ꓠꓬꓲ ꓣꓳ ꓙꓵꓽ ꓢꓴ ꓔꓯ ꓥ ꓟꓲ ꓥꓪ ꓟꓲ ꓠꓴ ꓪꓽ ꓔꓯ ꓝꓴꓲ ꓟꓽ ꓐꓯ ꓞꓷꓹ ꓐꓯˍ ꓟ ꓬꓲ ꓢꓲ ꓒꓽ ꓠꓬ ꓬꓲ ꓕꓲ ꓣꓳ ꓥꓳ꓿ A life no longer marred by sin, but baptized by grace. ꓕꓱ ꓡꓱ ꓗꓴ ꓑꓳꓸ ꓣꓳ ꓡ ꓞꓳ ꓣꓳ ꓟ ꓠꓬ ꓝꓴꓲ ꓚꓱꓹ ꓗꓪ ꓡꓰ ꓜ ꓒ ꓡ ꓮ ꓡꓲ ꓐꓯ ꓠꓲꓹ ꓜꓲ ꓒ ꓡ ꓗꓪ ꓖꓶ ꓠꓬꓹ ꓪ ꓡꓰ ꓟꓽ ꓥ ꓪ꓿ ꓪꓴꓸ ꓗꓪ ꓚꓳ ꓔꓷꓹ ꓓꓳ ꓡ ꓢꓲ ꓡꓰ ꓫꓬꓹ ꓡꓰ ꓞꓲ ꓒꓴ ꓡꓰ ꓗꓴ ꓑꓳꓸ ꓟ ꓠꓬ ꓣꓱꓽ ꓛꓰ ꓠꓯꓸꓼ ꓗꓪ ꓡ ꓞꓳ ꓫꓵꓽ ꓗꓪ ꓢꓯꓼ ꓟꓬ ꓫꓵꓽ ꓗꓪ ꓙ ꓖꓴ ꓫꓵꓽ ꓢꓴ ꓣꓳ꓿ And just like this woman in the story, he says, "Go and sin no more." ꓮ ꓕꓯ ꓠꓲ ꓤ ꓟꓶ ꓤ ꓔꓯ ꓐꓯ ꓓꓴ ꓟ ꓡꓰ ꓐꓯ ꓬꓲ ꓟꓶ ꓕꓲ ꓘꓶꓽ ꓟ ꓥꓳ ꓬꓲ ꓙꓬ ꓕꓱ ꓡꓱ ꓖꓳ ꓑꓳꓸ ꓠꓴ ꓝꓴꓲ ꓕꓱ ꓡꓱ ꓫꓵꓽ ꓕꓽ ꓬꓰ ꓐꓯ ꓓꓴ ꓟ ꓕꓱ ꓡꓱ ꓖꓳ ꓑꓳꓸ ꓟ ꓔꓯ ꓐꓯ ꓥ ꓟꓽ ꓥ ꓕꓽ ꓬꓰ ꓐꓯ ꓟ ꓖꓶ ꓙꓳˍ ꓥ꓿ I've written a new identity and a new future for you in the dust and dirt of this life. ꓠꓴ ꓐꓱ ꓶ ꓢꓯꓼ ꓟꓬ ꓕꓳ ꓶ ꓗꓪ ꓜꓶꓻ ꓫꓵꓽ ꓕꓲ ꓟ ꓚ ꓟꓲꓽ ꓕꓲ ꓟ ꓐꓳ ꓪꓴꓸ ꓔꓴ ꓗꓷ ꓪ꓿ ꓠꓴ ꓟ ꓗꓪ ꓫꓱꓽ ꓐꓯ ꓬꓲ ꓡꓱ ꓟ ꓗꓪ ꓡꓽ ꓬꓲ ꓢꓲ ꓫꓱꓽ ꓐꓯ ꓐꓯ ꓟ ꓡꓰ ꓐꓰ ꓣꓳ ꓙꓲ ꓔꓯ ꓥ ꓟꓲ ꓠ ꓠꓬꓲ ꓓꓴ ꓕꓱ ꓡꓱ ꓙꓳˍ꓿ ꓥꓪ ꓠꓬ ꓬꓰ-ꓢꓴ ꓠꓯꓸꓼ ꓗꓪ ꓡ ꓞꓳ ꓫꓵꓽ ꓒꓬꓱꓼ ꓡ ꓠꓬ ꓕꓱ ꓡꓱ ꓖꓳ ꓑꓳꓸ ꓠꓬ ꓬꓲ ꓫꓵꓽ ꓟ ꓗꓪ ꓓꓰꓽ ꓫꓱꓽ ꓓꓰ ꓓꓴ ꓥ ꓐꓯˍ ꓟ ꓔꓯ ꓢꓲ ꓣꓳ ꓢꓴ ꓣꓳ ꓬꓲ ꓡꓯ ꓐꓰ ꓪꓴꓸ ꓠꓲꓹ ꓫꓵˍ ꓥ꓿ Now, God loves us and has our best interests in mind. ꓪꓴ-ꓢ ꓠꓬ ꓣꓳ ꓐꓱ ꓶ ꓜꓳꓽ ꓓꓰˍ ꓟ ꓐꓰ ꓙꓲ ꓓꓰˍ ꓟ ꓟꓶ ꓝꓲ ꓠꓲꓹ ꓫꓵˍ꓿ Conversely, these self-righteous men exposed an adulterous woman, so Jesus exposes the hypocrisy of these religious leaders. ꓞꓳ ꓙꓲ ꓠꓯꓸꓼ ꓗꓪ ꓠꓬ ꓡꓰ ꓥ ꓐꓯ ꓕꓯ ꓠꓽ ꓠꓲ ꓠꓵ ꓠꓲꓹ ꓠꓬ ꓝꓴꓲ ꓔꓯ ꓚꓬꓴ ꓙ ꓥ ꓐꓯ ꓫꓵ꓾ ꓑꓲꓸ ꓙ ꓥ ꓐꓯ ꓫꓵ꓾ ꓞꓳ ꓔꓯ ꓫꓸ ꓔꓳ ꓡꓰ ꓝꓲ ꓠꓹ ꓟ ꓟꓽ ꓬꓰ ꓐꓯ ꓫꓵ꓿ ꓞꓳ ꓪꓴꓽ ꓞꓳ ꓟ ꓕꓲ ꓜꓴ ꓟ ꓠꓽ ꓠꓲ ꓤ ꓟꓶ ꓤ ꓕꓱ ꓟ ꓔꓯ ꓫꓸ ꓔꓳ ꓡꓰ ꓝꓲ꓿ ꓪꓴꓸ ꓡꓰ ꓥ ꓟꓲ ꓬꓲ ꓪꓽ ꓫꓸ ꓔꓳ ꓡꓰ ꓝꓲ ꓡꓰ ꓟꓽ ꓥ ꓠꓲ ꓬꓲ ꓠꓲ ꓕꓲ ꓪꓺꓼ ꓤ ꓟꓶ ꓤ ꓕꓱ ꓟ ꓝꓴꓲ ꓟ ꓔꓯ ꓣꓴ ꓢꓲꓽ ꓢꓲ ꓠꓲ ꓔꓯ ꓐꓬꓱꓽ ꓢꓲ ꓠꓲ ꓪꓴꓸ ꓐꓯ ꓠꓴ ꓪꓽ ꓕꓲ ꓪꓺꓼ ꓐꓯ ꓠꓬ ꓐꓯ ꓢꓲ ꓠꓲ ꓐꓯ ꓪꓴꓽ ꓕꓽ ꓕꓲ ꓘꓶꓽ ꓡꓰ ꓕꓱ ꓖꓶ ꓓꓴ ꓟꓽ ꓙꓳ꓿ ꓬꓲ ꓪꓽ ꓝꓴꓲ ꓟ ꓢꓲ ꓟꓲ ꓓꓳ ꓡꓳ ꓕꓱ ꓥꓪ ꓠꓴꓽ ꓙꓲ ꓠꓬ ꓝꓴꓲ ꓙꓳ ꓢꓴ ꓥ ꓐꓯ ꓟ ꓬꓲ ꓪꓽ ꓘꓰꓹ ꓟ ꓗꓪ ꓚꓳ ꓠꓲ ꓣꓴ ꓓꓳ ꓡꓳ꓿ ꓕꓲ ꓣꓳ ꓟ ꓠꓽ ꓠꓲ ꓚꓬꓴ ꓟꓶ ꓡꓰ ꓪ꓿ ꓬꓲ ꓪꓽ ꓔꓯ ꓠꓽ ꓠꓲ ꓝꓴꓲ ꓐꓯ ꓞꓷꓹ ꓟ ꓬꓯꓼ ꓡ ꓪ꓿ Now, besides the Mapas here, have any of you ever thought who was worthy to stone this woman who was present that day? By the law of, according to the law of Moses. ꓟꓳ-ꓫꓲ ꓙꓵꓽ ꓗ ꓔꓯ ꓐꓯ ꓕꓯ ꓤ ꓟꓶ ꓤ ꓖꓳ ꓟ ꓔꓯ ꓡꓳ ꓓꓰ ꓡꓳ ꓢꓰꓼ ꓠꓹ ꓟ ꓐꓱ ꓡꓳ ꓓꓰ ꓡꓳ ꓒꓵꓽ ꓢꓴ ꓠꓬ ꓮ ꓡꓲ ꓟ ꓙꓳˍ꓿ ꓬꓲ ꓪꓽ ꓪꓴꓸ ꓠꓬꓲ ꓕꓲ ꓐꓱ ꓟ ꓘꓴꓽ ꓗꓪ ꓮ ꓡꓲ ꓟ ꓥ꓿ ꓮ ꓠꓬꓲ ꓣꓳ ꓙꓳˍ꓿ ꓟꓽ ꓙꓳˍ ꓬꓲ꓿ By law, by Moses' law, legally, Jesus could have stoned righteously that woman and killed her by the law of Moses. ꓬꓰ-ꓢꓴ ꓐꓯˍ ꓟ ꓠꓴ ꓪꓽ ꓗꓳ ꓡꓳ ꓗꓪ ꓝꓴꓲ ꓟꓽ ꓙꓳ ꓢꓴ ꓕꓲ ꓣꓳ ꓠꓬ ꓬꓲ ꓔꓯ ꓡꓳ ꓓꓰ ꓡꓳ ꓐꓯˍ ꓡꓰ ꓟ ꓥ꓿ ꓪꓴꓸ ꓐꓯ ꓬꓲ ꓪꓽ ꓪꓴꓸ ꓠꓬ ꓞꓳ ꓒꓵꓽ ꓟ ꓘꓴꓽ ꓗꓪ ꓝꓴꓲ ꓟꓽ ꓙꓳ ꓢꓴ ꓟ ꓡꓰ ꓟ ꓥ ꓪ꓿ By the same token, in Revelation, ꓮ ꓡꓲ ꓟ ꓥ꓿ Who is worthy to open the scrolls? Who's open? Who's worthy? And no one, he found no one worthy. John, no one was worthy to open the book of life except who? The Lamb of God, because he was without sin. Isn't that amazing? ꓮꓽ ꓘꓶꓸ ꓓꓴꓽ ꓙꓽ ꓟꓶ ꓓꓴ ꓙꓳˍ ꓟ ꓠꓬ ꓡꓳ ꓓꓰ ꓡꓳ ꓒꓵꓽ ꓢꓴ ꓟ ꓬꓰ-ꓢꓴ ꓕꓲ ꓟ ꓡꓰ ꓥ ꓫꓵ꓿ ꓬꓰ-ꓢꓴ ꓟꓽ ꓡꓳ ꓬꓲ ꓪꓽ ꓔꓯ ꓬꓲ ꓔꓯ ꓔꓱꓹ ꓠꓬꓲ ꓠꓯ ꓫꓬꓹ ꓖꓶ ꓟꓳꓸ ꓖꓶ ꓓꓴ ꓕꓳ ꓗꓪ 5 ꓕꓱ 6 ꓕꓱ ꓗꓪ ꓐꓯ ꓕꓯ ꓕꓳ ꓶ ꓡꓲ ꓟ ꓔꓯ ꓮ ꓡꓲ ꓟ ꓒꓶꓻ ꓒꓵꓽˍ ꓐꓯ ꓕꓽ ꓮ ꓡꓲ ꓟ ꓡꓰ ꓒꓶꓻ ꓟꓽ ꓒꓵꓽ ꓐꓯˍ ꓕꓱ ꓮ ꓡꓲ ꓟ ꓡꓰ ꓒꓶꓻ ꓟꓽ ꓒꓵꓽ ꓟꓶ ꓟ ꓠꓽ ꓠꓲ ꓬꓴ-ꓔ ꓕꓲ ꓚꓳ ꓗꓪ ꓟ ꓮ ꓣꓳ ꓤ ꓖꓳ ꓟ ꓡꓰ ꓒꓶꓻ ꓒꓵꓽˍ ꓥ ꓐꓯ ꓕꓯ ꓬꓰ-ꓢꓴ ꓕꓲ ꓟ ꓡꓰ ꓡꓲ ꓔ ꓟ ꓕꓳ ꓡꓲ ꓖꓳ ꓟ ꓒꓶꓻ ꓒꓵꓽˍ ꓥ ꓐꓯˍ꓿ ꓬꓰ-ꓢꓴ ꓡꓰ ꓟꓽ ꓥ ꓠꓬ ꓒꓶꓻ ꓐ ꓡ ꓢꓴ ꓟꓽ ꓙꓳ꓿ ꓬꓰ-ꓢꓴ ꓡꓰ ꓟꓽ ꓥ ꓠꓬ ꓝꓴꓲ ꓐꓯ ꓞꓷꓹ ꓐ ꓡ ꓢꓴ ꓟꓽ ꓙꓳ꓿ ꓣꓳ ꓢꓴ ꓣꓳ ꓞꓳ ꓤ ꓢꓴ ꓞꓳ ꓤ ꓠꓽ ꓠꓲ ꓖꓽ ꓖꓶ ꓡꓯꓽ ꓘꓳˍ ꓟ ꓐꓰ ꓣꓱꓽ ꓛꓰ ꓟꓳꓸ ꓖꓶ ꓡꓯꓽ ꓘꓳˍ ꓟ ꓠꓵꓻ ꓠꓲꓹ ꓟꓳꓸ ꓖꓶ ꓡꓯꓽ ꓘꓳˍ ꓟ ꓖꓳ ꓔꓴˍ ꓟ ꓐꓰ ꓚꓬꓴ ꓙˍ ꓟ ꓟꓲꓽ ꓕꓱ ꓟ ꓠꓬ ꓣꓳ ꓬꓲꓻ ꓒꓬꓸ ꓥ ꓐꓯˍ ꓟ ꓕꓱ ꓟ ꓔꓯ ꓕꓽ ꓟꓲ ꓡꓰ ꓝꓲ ꓡꓯ꓿ So I want to just a couple more points. I'm going to skip a bunch and just hit a couple more points, okay? ꓕꓲ ꓗ ꓕꓲ ꓘꓶꓽ ꓟ ꓕꓱ ꓟ ꓬꓲ ꓧꓶꓹ ꓚ ꓟ ꓗꓪ ꓐꓯ ꓢꓲ ꓠꓲ ꓪꓴꓸ ꓡꓰ ꓐꓯ ꓟꓶ ꓥ꓿ We have that Jesus is only worthy to cast stones upon this woman, but out of grace and mercy, like the finger of God with the Israelites, he chooses to extend grace. ꓡꓳ ꓓꓰ ꓡꓳ ꓒꓵꓽ ꓢꓴ ꓠꓬ ꓬꓰ-ꓢꓴ ꓡꓰ ꓥ꓿ ꓖꓳ ꓡꓱ ꓥ ꓟꓲ ꓬꓲ ꓟꓽ ꓡꓳ꓿ ꓬꓲ ꓪꓽ ꓝꓴꓲ ꓟꓲ ꓓꓳ ꓡ ꓟ ꓟꓳ-ꓫꓲ ꓙꓵꓽ ꓗ ꓗꓪ ꓐꓳˍ ꓟ ꓐꓰ ꓕꓲ ꓡꓰ ꓠꓲ ꓐꓳ ꓟꓸ ꓖꓴ ꓕꓽ ꓖꓳ ꓜꓴ ꓟ ꓬꓲꓼ ꓖꓰ ꓖꓴ ꓪ ꓫꓸ ꓔꓳ ꓢꓲ ꓠꓲ ꓠꓲꓹ ꓟ ꓗꓪ ꓡꓰ ꓗꓸ ꓬꓯꓼ ꓡꓰ ꓟ ꓠꓽ ꓣꓳ ꓟꓽ ꓢꓷ ꓮꓽ ꓟꓯꓹ ꓫꓵ ꓐꓯ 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 ꓗ ꓓꓴ ꓙꓳˍ ꓥ ꓟꓳ꓿ So what I want to point out here briefly is that there's value in others and establishing the honor of others, which is very important, and we see that what Jesus is doing. ꓢꓲ ꓒꓽ ꓬꓰ-ꓢꓴ ꓠꓲ ꓕꓱ ꓟ ꓔꓯ ꓝꓴꓲ ꓙꓳ ꓢꓴ ꓤ ꓟꓶ ꓤ ꓕꓱ ꓟ ꓔꓯ ꓫꓵꓽ ꓪꓴꓽ ꓟꓸ ꓟꓲ ꓕꓱ ꓟ ꓔꓯ ꓔꓱꓹ ꓠꓬꓲ ꓔꓯ ꓞꓳ ꓤ ꓔꓯ ꓮ ꓠꓬ ꓛꓲ ꓝꓴꓲ ꓙꓳ ꓢꓴ ꓕꓲ ꓟ ꓔꓯ ꓥ ꓟꓲ ꓬꓲ ꓠꓲ ꓟꓽ ꓔꓲ ꓢꓰꓼ ꓐꓯ ꓫꓵꓽ ꓠꓯ ꓖꓳ ꓔꓴ ꓥ ꓐꓯˍ ꓟ ꓕꓱ ꓟ ꓕꓲ ꓣꓳ ꓛꓳꓽ ꓕꓲ ꓣꓳ ꓮꓽ ꓘꓶꓸ ꓒꓵꓽˍ ꓥ ꓐꓯˍ ꓟ ꓕꓱ ꓟ ꓔꓯ ꓕꓽ ꓟꓲ ꓡꓰ ꓝꓲ꓿ ꓥꓪ ꓠꓽ ꓝꓴꓲ ꓙꓳ ꓢꓴ ꓕꓲ ꓣꓳ ꓥ ꓥꓪ ꓠꓽ ꓟꓽ ꓒꓵꓽ ꓐꓰ ꓞꓳ ꓤ ꓕꓱ ꓡꓱ ꓓꓵꓽ ꓙꓽ ꓢꓲ ꓠꓲ ꓬꓲ ꓔꓱꓹ ꓬꓹ ꓕꓽ ꓗꓸ ꓢꓰꓽ ꓢꓴ ꓡꓰ ꓕꓱ ꓡꓱ ꓙꓳˍ ꓚꓰꓼ ꓥ꓿ ꓪꓴꓸ ꓡꓰ ꓬꓲ ꓟꓽ ꓕꓽ ꓬꓰ ꓐꓱ ꓫꓵꓽ ꓮꓽ ꓘꓶꓸ ꓒꓵꓽˍ ꓥ ꓐꓯ ꓪꓴ-ꓢ ꓟꓲꓽ ꓙꓬ ꓗꓪ ꓢꓯꓼ ꓟꓬ ꓟ ꓖꓴ ꓡꓰ ꓐꓯ ꓖꓼ ꓟꓽ ꓟꓶ ꓪ꓿ ꓢꓯꓼ ꓟꓬ ꓙꓳˍ ꓕ ꓑꓳꓸ ꓠꓽ ꓬꓲ ꓣꓳ ꓕꓲ ꓢꓯꓸ ꓔꓬ ꓕ ꓑꓳꓸ ꓠꓽ ꓖꓼ ꓟꓶ ꓥ ꓐꓯ ꓓꓴ ꓟ ꓕꓽ ꓟꓲ ꓡꓰ ꓝꓲ ꓡꓯ꓿ In this real life lesson from the story, Jesus clearly understands that no matter what the sin, establishing what I call a culture of honor is the resurrection life of God that begins to flow into people's personal lives. ꓢꓲ ꓒꓽ ꓬꓰ-ꓢꓴ ꓬꓲ ꓔꓲ ꓟ ꓟꓲꓽ ꓠꓬ ꓫꓵꓻ ꓗꓪ ꓐꓰ ꓢꓯꓸ ꓡꓰ ꓡ ꓟ ꓟꓲꓽ ꓕꓱ ꓟ ꓬꓰ ꓕꓯ ꓠꓬ ꓞꓳ ꓤ ꓠꓯꓸꓼ ꓗꓪ ꓮꓽ ꓘꓶꓸ ꓒꓵꓽˍ ꓟ ꓚꓬꓴ ꓒꓵꓽˍ ꓟ ꓙꓳˍ ꓥ ꓐꓯˍ ꓟ ꓔꓯ ꓬꓲ ꓟꓳꓻˍ ꓟ ꓑꓶꓸ ꓓꓴ ꓠꓲ ꓬꓲ ꓡꓲ ꓣꓳ ꓔꓯ ꓞꓳ ꓒꓵꓽ ꓢꓲ ꓢꓯꓼ ꓟꓬ ꓚꓬꓴ ꓡ ꓟ ꓐꓰ ꓕꓲ ꓡꓰ ꓣꓳ ꓢꓴ ꓣꓳ ꓥ ꓟꓲ ꓖꓳ ꓡꓱ ꓫꓵꓽ ꓒꓬꓱꓽ ꓟꓳꓸ ꓖꓶ ꓡꓯꓽ ꓘꓳ ꓠ ꓔ ꓞꓳ ꓒꓵꓽˍ ꓟ ꓐꓰ ꓢꓴ ꓢꓯꓼ ꓟꓬ ꓔꓯ ꓒꓵꓽˍ ꓟ ꓕꓽ ꓟꓲ ꓡꓰ ꓝꓲ ꓐꓰ ꓣꓳ ꓕꓱ ꓟ ꓢꓳ ꓟꓶ ꓓꓴ ꓙꓳˍ ꓥ꓿ The resurrection life of God flows into families and communities. ꓢꓲ ꓒꓽ ꓬꓰ-ꓢꓴ ꓠꓯꓸꓼ ꓗꓪ ꓐꓰ ꓡꓻˍ ꓟ ꓚꓬꓴˍ ꓟ ꓣꓱꓽ ꓛꓰ ꓕꓱ ꓟ ꓠꓽ ꓠꓲ ꓞꓳ ꓦꓲ ꓬꓲ ꓪꓴꓸ ꓠꓬ ꓞꓳ ꓣꓳ ꓞꓳ ꓦꓲ ꓞꓳ ꓘꓹ ꓪꓴꓸ ꓡꓰ ꓬꓲ ꓢ ꓘꓳ ꓟ ꓗꓴꓽ ꓗꓪ ꓕꓱ ꓡꓰ ꓡꓻ ꓥ ꓐꓯˍ ꓟ ꓕꓱ ꓟ ꓔꓯ ꓟꓲ ꓕꓲ ꓚ ꓗꓳ ꓑꓳ ꓕꓲ ꓚ ꓕꓱ ꓡꓰ ꓪꓴꓽ ꓬꓰ ꓠꓬ ꓮꓸ ꓙꓵ ꓬꓲ ꓓꓴꓽ ꓕꓲ ꓓꓴ ꓟ ꓣꓴˍ ꓟ ꓡꓰ ꓐꓰ꓿ And this resurrection life brings healing, restoration, blessing, joy, hope, and wholeness. ꓪꓴꓸ ꓡꓰ ꓠꓲ ꓕꓱ ꓟ ꓣꓳ ꓔꓱꓹ ꓠꓬ ꓕꓯ ꓠꓬ ꓮ ꓡꓲ ꓗꓪ ꓶꓼ ꓓꓳ ꓫꓱꓹ ꓓꓳ ꓕꓱ ꓟ ꓚ ꓛꓲ ꓬꓰ ꓠꓬ ꓖꓽ ꓖꓶˍ ꓟ ꓐꓰ ꓣꓱꓽ ꓛꓰ ꓐꓰ ꓠꓵ ꓠꓲꓹ ꓐꓰ ꓬꓰ ꓙ ꓡꓯꓽ ꓘꓳˍ ꓟ ꓖꓳ ꓔꓴ ꓡꓯꓽ ꓘꓳˍ ꓟ ꓞꓳ ꓒꓵꓽ ꓡꓯꓽ ꓘꓳˍ ꓟ ꓕꓱ ꓟ ꓙꓳˍ ꓕꓯ ꓠꓬ ꓠꓻ ꓫꓬꓹ ꓟ ꓡꓰ ꓙꓳ ꓡ꓾ ꓶꓼ ꓛꓳ ꓫꓱꓹ ꓛꓳ ꓟ ꓡꓰ ꓙꓳ ꓡ꓾ ꓟꓲ ꓓꓳꓽ ꓡꓰ ꓗꓪ ꓚꓳ ꓓꓳ ꓡ꓾ ꓞꓳ ꓫꓵꓽ ꓟꓲ ꓓꓳꓽ ꓡꓰ ꓓꓳ ꓡ ꓓꓴ ꓟ ꓠꓽ ꓢꓲ ꓒꓽ ꓬꓰ-ꓢꓴ ꓔꓯ ꓛꓳ ꓫꓱꓽ ꓘꓴ ꓢꓴ ꓕꓲ ꓜꓴꓽ ꓟ ꓘꓳ ꓙꓳ ꓠꓽ ꓠꓲ ꓪꓴ-ꓢ ꓟꓲ ꓓꓳꓽ ꓮꓽ ꓘꓶꓸ ꓓꓳ ꓡ ꓥ ꓐꓯˍ ꓟ ꓕꓲ ꓟꓲ ꓠꓲ ꓡꓱꓸꓼ ꓗꓪ ꓕꓱ ꓡꓱ ꓡꓳꓸ ꓓꓳ ꓡ ꓠꓬꓹ ꓥ꓿ Let me give a practical example to help. How do we practically live what Jesus is doing here? ꓪꓴꓸ ꓡꓰ ꓠꓲ ꓬꓰ-ꓢꓴ ꓬꓰˍ ꓟ ꓔꓯ ꓔꓱꓹ ꓠꓬꓲ ꓕꓯ ꓣꓳ ꓮ ꓡꓲ ꓐꓰ ꓢꓲ ꓕꓱ ꓟ ꓔꓯ ꓔꓯ ꓢꓳ ꓐ ꓡ ꓟ ꓟꓸ ꓟꓲ ꓕꓲ ꓟ ꓕꓲ ꓘꓶꓽ ꓤ ꓐꓯ ꓠꓲꓹ ꓫꓵˍ ꓥ ꓔꓯ ꓐꓬꓱꓽ ꓕꓲ ꓟ꓿ When you confront someone who has sinned, ꓡ ꓞꓳ ꓕꓲ ꓣꓳ ꓝꓴꓲ ꓬꓰ ꓗꓷꓳ ꓐꓱ ꓫꓵꓽ ꓕꓲ ꓣꓳ ꓔꓯ ꓠꓴ ꓠꓲ ꓘꓶꓸ ꓖꓶ ꓣꓳ ꓐꓯ ꓡꓯ꓿ Rather than confronting sin in an established atmosphere where a person is scared and afraid, in grace we want to create a safe place. ꓮ ꓕꓯ ꓞꓳ ꓙ ꓖꓰ ꓕꓽ ꓠꓴ ꓕꓱ ꓡꓱ ꓣꓳ ꓐꓯ ꓐꓯ ꓡꓰ ꓠꓴ ꓡꓰ ꓣꓳ ꓐꓯ ꓡꓰ ꓐꓯ ꓠꓲ ꓐꓯ ꓕꓽ ꓠꓽ ꓠꓲ ꓖꓳ ꓟ ꓖꓶ ꓙꓴ ꓣꓳ ꓫꓵꓽ ꓙꓴ ꓣꓳ ꓗꓷ ꓬꓰ ꓟ ꓠꓲ ꓟ ꓕꓱ ꓟ ꓠꓽ ꓠꓲ ꓕꓲ ꓚꓱꓹ ꓥꓳ꓿ ꓪꓴꓸ ꓟ ꓙ ꓫꓱꓽ ꓛꓰ ꓕꓲ ꓚꓱꓹ ꓟ ꓘꓶꓸ ꓟꓽ ꓙꓲ ꓫꓵꓽ ꓕꓲ ꓚꓱꓹ ꓥꓳ꓿ ꓪꓴꓸ ꓡꓰ ꓟꓲ ꓬꓯꓼ ꓟꓬꓽ ꓠꓬꓲ ꓟꓳˍ ꓟ ꓠꓯꓼ ꓠꓲ ꓞꓳ ꓤ ꓖꓶ ꓠꓲ ꓚꓬꓴ ꓟꓶ ꓠꓹ ꓟ ꓥꓳ ꓡꓳꓸ ꓓꓴ ꓙꓳˍ ꓢꓲ ꓥ ꓐꓯˍ ꓟ ꓬꓲ ꓠꓯꓸꓼ ꓗꓪ ꓖꓶ ꓫꓬꓹ ꓜꓶꓻ ꓡ ꓠꓹ ꓟ ꓐꓱ ꓬꓲ ꓚꓱꓹ ꓕꓲ ꓟ ꓣꓳ ꓝꓲ ꓗꓴꓸ ꓠꓽ ꓔ ꓥ꓿ Creating a safe place helps this individual involved to find out what's causing them to add so much pain in their life. ꓮ ꓕꓯ ꓣꓳ ꓠꓲ ꓟꓲ ꓠꓲ ꓫꓵꓽ ꓓꓴ ꓝꓴꓲ ꓕꓲ ꓟ ꓔꓯ ꓟꓲ ꓓꓴ ꓟ ꓠꓬ ꓕꓲ ꓕꓳꓼ ꓡꓰ ꓥ ꓢꓲ ꓥ꓿ ꓳ ꓟ ꓝꓴꓲ ꓟ ꓟꓽ ꓬꓰ ꓧꓶꓸ ꓕꓯ ꓗꓪ ꓮꓸ ꓫꓵ ꓕꓲ ꓟ ꓠꓲꓹ ꓟ ꓙꓰ ꓥ꓾ ꓮꓸ ꓫꓵ ꓕꓲ ꓟ ꓠꓲꓹ ꓟ ꓫꓸ ꓥ꓾ ꓮ ꓡꓲ ꓟ ꓔꓯ ꓠꓲꓹ ꓟ ꓗꓷ ꓢꓲ ꓠꓲ ꓪꓽ ꓛꓴꓽ ꓝꓴꓲ ꓠꓲ ꓚꓴꓻ ꓠꓲ ꓙꓽ ꓟꓶ ꓢꓲ ꓠꓲ ꓕꓱ ꓟ ꓑꓶꓸ ꓓꓴ ꓕꓲ ꓫꓵꓽ ꓝꓴꓲ ꓟ ꓬꓰ ꓓꓳ ꓡꓳ ꓫꓵꓽ꓿ ꓬꓲ ꓚꓰ ꓟ ꓗꓪ ꓚꓳ ꓓꓳ ꓥ ꓐꓯ ꓠꓴ ꓟ ꓟꓲ ꓠ ꓔ ꓮꓽ ꓜ ꓜ ꓠ ꓠꓬꓲ ꓢꓲ ꓠꓲ ꓬꓲ ꓠꓲꓹ ꓟ ꓗꓪ ꓠꓹ ꓟ ꓦ ꓠ ꓕꓱ ꓟ ꓔꓯ ꓟꓲ ꓗꓴꓸ ꓠ ꓔ꓿ ꓳ ꓕꓽ ꓢꓲ ꓠꓲ ꓝꓴꓲ ꓬꓲ ꓚꓰ ꓟ ꓠꓽ ꓠꓲ ꓓꓻ ꓡꓰ ꓐ ꓡ ꓥ꓿ Therefore, asking the right questions is the right way and one of the way in creating a way in creating a safe place for this person. ꓪꓴꓸ ꓡꓰ ꓠꓲ ꓢꓴ ꓔꓯ ꓕꓱ ꓡꓱ ꓘꓶꓸ ꓖꓳ ꓓꓴ ꓬꓰ ꓕꓽ ꓟꓽ ꓘꓶꓸ ꓝꓴꓲ ꓔꓯ ꓘꓶꓸ ꓖꓶ ꓓꓴ ꓟ ꓐꓰ ꓕꓼ ꓟ ꓟꓽ ꓬꓰ ꓧꓶꓸ ꓕꓯ ꓠꓬ ꓮꓸ ꓫꓵ ꓬꓰ ꓬꓲ ꓔꓯ ꓠ ꓠꓬꓲ ꓘꓶꓽ ꓠ ꓠꓬꓲ ꓗꓴꓸ ꓠ ꓔ ꓐꓯ ꓫꓵ꓿ ꓪꓴꓸ ꓕꓲ ꓣꓳ ꓟ ꓔ ꓕꓲ ꓙꓻ ꓡꓯꓽ ꓘꓳ ꓗꓴꓸ ꓠ ꓔ ꓐꓯ ꓫꓵ꓿ ꓙꓻ ꓡꓯꓽ ꓘꓳ ꓟ ꓗꓪ ꓚꓱꓹ ꓠꓲ ꓮꓽ ꓜ ꓜ ꓬꓲ ꓖꓶ ꓠꓲ ꓠꓲꓹ ꓟ ꓟ ꓕꓲ ꓜꓴꓽ ꓟ ꓥ ꓔꓯ ꓪꓴꓸ ꓓꓵ ꓓꓶ ꓠꓲ ꓔꓲ ꓟꓽ ꓡ ꓐꓷˍ ꓐꓯ ꓓꓴ ꓟ ꓮꓽ ꓜ ꓬꓲ ꓖꓶ ꓠꓲ ꓮꓽ ꓜ ꓕꓱ ꓡꓰ ꓚ ꓟꓸ ꓡ ꓟ ꓖꓶ ꓙꓳˍ ꓕꓽ ꓠꓻ ꓓꓻ ꓡꓰˍ ꓟ ꓖꓶ ꓫꓬꓹ ꓔꓱꓹˍ ꓟ ꓖꓶ ꓠꓲ ꓝꓮꓲ ꓕꓲ ꓪꓺꓼ ꓖꓶ ꓗꓪ ꓪꓴꓸ ꓕꓲ ꓚꓱꓹ ꓗꓪ ꓟꓽ ꓫꓱꓽ ꓠꓹ ꓟ ꓬꓰ ꓟꓴ ꓓꓴ ꓬꓲ ꓐꓱ ꓖꓶ ꓠꓲ ꓮꓽ ꓘꓶꓸ ꓙꓳ ꓬꓰ ꓥ꓿ Therefore, a good question to ask when confronting sin is, "What's the problem here?" ꓪꓴꓸ ꓡꓰ ꓠꓲ ꓠ ꓠꓬꓲ ꓓꓴ ꓬꓲ ꓪꓴꓸ ꓕꓲ ꓘꓶꓽ ꓮꓽ ꓘꓶꓸ ꓙꓲˍ ꓓꓴ ꓟ ꓠꓽ ꓠꓲ ꓮ ꓛꓳꓽ ꓒꓯꓹ ꓠꓴ ꓠꓯꓸꓼ ꓗꓪ ꓮꓸ ꓫꓵ ꓘꓶꓻ ꓡꓶꓽ ꓓꓴ ꓙꓳˍ ꓡꓳ ꓟꓲꓽ ꓥꓳ ꓐꓯ ꓮꓸ ꓫꓵ ꓑꓬ ꓔ ꓠꓹ ꓕꓲ ꓟ ꓙꓳˍ ꓠꓴ ꓡ ꓞꓳ ꓣꓱꓽ ꓟ ꓘꓴꓽ ꓗꓪ ꓠ ꓠꓬꓲˍ ꓟ ꓕꓱ ꓡꓱ ꓙꓳ ꓫꓵꓽ꓿ ꓮ ꓔꓯ ꓐꓯ ꓕꓽ ꓮꓸ ꓫꓵ ꓔꓯ ꓐꓯˍ ꓥ ꓐꓯ ꓕꓽ ꓮ ꓐꓶ ꓗꓷ ꓠꓴ ꓪꓽ ꓖꓶ ꓔꓲ ꓤ ꓗꓹ ꓟꓽ ꓘꓳ ꓟ ꓕꓲ ꓫꓵꓽ ꓐꓯ ꓠꓲ ꓮꓽ ꓤ ꓮꓽ ꓤ ꓮꓽ ꓤ ꓕꓱ ꓡꓱ ꓠ ꓠꓬꓲˍ ꓟ ꓗꓪ ꓚꓳ ꓢꓲ ꓚꓳ ꓢꓲ ꓡꓯꓹ ꓔ ꓬꓲ ꓠꓲ ꓟꓲ ꓓꓳ ꓡ ꓥꓳ꓿ This allows a person to discover the problem and explain it to you in his or her own words. ꓣꓳ ꓠꓬꓲ ꓡꓰ ꓮꓽ ꓤ ꓬꓲ ꓡ ꓙꓳ ꓓꓰ ꓟ ꓕꓱ ꓡꓰ ꓦ ꓟꓲ ꓟ ꓛꓲ ꓪ ꓔ ꓬꓲ ꓖꓳ ꓗꓪ ꓡ ꓢꓲ ꓠꓲ ꓣꓳ ꓔ ꓕꓲ ꓓꓶꓽ ꓠꓬꓲ ꓡ ꓢꓲ ꓠꓲ ꓬꓲ ꓠꓲ ꓟ ꓗꓪ ꓙꓳ ꓓꓴ ꓟ ꓖꓶ ꓟꓲ ꓖꓶ ꓟꓲ ꓟꓳ ꓡ ꓗꓴ ꓥ꓿ A successful confrontation depends on how safe those being confronted feel. ꓮ ꓕꓯ ꓞꓳ ꓤ ꓔꓯ ꓫꓬꓹ ꓔꓱꓹ ꓠꓹ ꓟ ꓐꓱ ꓐꓲ ꓜꓲꓼ ꓡꓰ ꓟ ꓡꓰ ꓗꓪ ꓚꓳ ꓐꓲ ꓜꓲꓼ ꓡꓰ ꓥ ꓐꓯ ꓕꓽ ꓳ ꓣꓳ ꓟ ꓝꓴꓲ ꓙꓳ ꓢꓴ ꓟ ꓔꓴ ꓗꓪ ꓠꓬꓹ ꓐꓯ ꓡꓯ꓿ ꓝꓴꓲ ꓙꓳ ꓢꓴ ꓟ ꓔꓯ ꓠꓴ ꓘꓶꓸ ꓣꓳ ꓬꓰ ꓕꓽ ꓬꓲ ꓖꓶ ꓠꓲ ꓣꓳ ꓔꓯ ꓗꓹ ꓚꓲ ꓐꓰ ꓫꓸ ꓪ ꓕꓱ ꓡ ꓫꓵꓽ ꓪ ꓡꓯ ꓡꓰ ꓗꓷ ꓡꓰ ꓓꓴ ꓟ ꓖꓶ ꓠꓲꓹ ꓟ ꓫꓬꓼ ꓫꓬꓹ ꓕꓱ ꓡꓱ ꓚ ꓟꓸ ꓪꓽ ꓡ ꓟꓽ ꓫꓸ ꓔꓳ ꓔꓳ ꓟꓽ ꓠꓬ ꓚꓬ ꓚꓬ ꓚ ꓟꓸ ꓪꓽ ꓐ ꓡ ꓓꓴ ꓟ ꓠꓽ ꓠꓲ ꓬꓲ ꓥ ꓟꓲ ꓣꓳ ꓔꓯ ꓦ ꓡꓱ ꓐꓳˍ ꓟ ꓠꓲꓹ ꓟ ꓙꓳˍ ꓘꓪ ꓠꓲ ꓥꓳ꓿ ꓬꓲ ꓠꓲ ꓚ ꓟꓸ ꓡ ꓐꓯ ꓣꓳ ꓠꓲ ꓖꓪ ꓖꓰ ꓢꓲ ꓕꓲ ꓟꓵꓽ ꓕꓲ ꓡꓳ ꓚ ꓢꓴ ꓩꓴ ꓡ ꓓꓴ ꓐꓯ ꓕꓯ ꓬꓲ ꓪꓴꓸ ꓡꓰ ꓙꓽ ꓟꓶˍ ꓐꓯ ꓠꓴ ꓔꓯ ꓕꓲ ꓘꓶꓻ ꓡꓰ ꓟꓽ ꓚ ꓟꓸ ꓪꓽ ꓡ꓿ ꓳ ꓡꓱ ꓠꓲ ꓢꓯꓸ ꓒꓯꓹ ꓕꓽ ꓠꓽ ꓠꓲ ꓟꓽ ꓙꓲ ꓣꓳ ꓫꓵꓽ ꓕꓲ ꓔꓶꓸ ꓗꓪ ꓬꓲ ꓔꓯ ꓚ ꓟꓸ ꓠꓹ ꓟ ꓐꓱ ꓠꓴ ꓠꓲ ꓚ ꓟꓸ ꓡ ꓓꓴ ꓟ ꓕꓱ ꓗꓪ ꓡꓱ ꓓꓴ ꓥꓳ꓿ ꓫꓬꓻ ꓖꓶ ꓕꓱ ꓗꓪ ꓫꓬꓻ ꓥꓳ꓿ ꓘꓶꓸ ꓠꓽ ꓔ ꓖꓶ ꓕꓱ ꓗꓪ ꓠꓲꓹ ꓟ ꓡꓶꓸ ꓖꓶ ꓕꓱ ꓗꓪ ꓡꓶꓸ ꓡꓯ꓿ ꓮ ꓕꓯ ꓢꓴ ꓐꓱ ꓢꓷꓸ ꓙ ꓟꓳ ꓙ ꓓꓴ ꓥꓪ ꓠꓴ ꓠꓲ ꓠꓴ ꓐꓱ ꓢꓷꓸ ꓙ ꓟꓳ ꓙ ꓓꓴ ꓥ ꓐꓯ ꓕꓽ ꓬꓲ ꓠꓲꓹ ꓟ ꓪꓴꓽ ꓔꓳ ꓡꓳ ꓡꓯ ꓗꓹ꓿ ꓥ ꓕꓯ ꓕꓲ ꓠꓬꓲ ꓔꓲ ꓠꓲꓹ ꓠꓵ ꓐꓷ ꓐꓯ ꓓꓴ ꓟ ꓦ ꓡꓱ ꓐꓳ ꓡ ꓟ ꓠꓲꓹ ꓟ ꓙꓳ ꓫꓵ꓿ If we ignore the person's need for a safe place, we end up setting them up to do possibly one of these following things. ꓪꓴꓸ ꓡꓰ ꓟꓽ ꓥ ꓢꓲ ꓠꓲ ꓠꓴ ꓠꓽ ꓠꓲ ꓕꓱ ꓡꓱ ꓣꓳ ꓐꓯ ꓡꓰ ꓠꓲ ꓠꓴ ꓖꓶ ꓐꓽ ꓥꓶ ꓔꓯ ꓠꓲ ꓥ ꓖꓶ ꓮ ꓡ ꓒꓬꓸ ꓔꓯ ꓠꓲ ꓮ ꓕꓽ ꓟ ꓗꓸ ꓕꓲ ꓟ ꓟ ꓔꓲ ꓟꓲ ꓠꓽ ꓠꓲ ꓫꓬꓹ ꓪꓴꓽ ꓓꓴ ꓥꓳ ꓐꓯ ꓢꓲ ꓠꓲ ꓝꓴꓲ ꓙꓳ ꓢꓴ ꓟ ꓔꓯ ꓮ ꓡ ꓡꓰ ꓟꓽ ꓣꓳ ꓕꓲ ꓣꓳ ꓐꓯ ꓛꓲ ꓡꓰ ꓖꓬ ꓐꓯ ꓠꓽ ꓠꓲ ꓪꓴꓸ ꓣꓳ ꓟ ꓠꓯꓸꓼ ꓗꓪ ꓮ ꓡꓲ ꓫꓵꓽ ꓗꓷ ꓡꓰ ꓐ ꓡ꓿ They could act defensively and blame others for their mess. ꓬꓲ ꓪꓴꓸ ꓕꓲ ꓫꓵꓽ ꓗꓷ ꓡꓰ ꓟ ꓠꓽ ꓠꓲ ꓥ ꓟꓽ ꓥ ꓡꓯ꓿ ꓬꓲ ꓪꓽ ꓠꓲ ꓪꓴꓸ ꓡꓰ ꓐꓯ ꓘꓪ ꓠꓲ ꓡꓰ ꓖꓳ ꓟ ꓢꓴ ꓔꓯ ꓢꓲ ꓡꓯꓼ ꓠꓬꓲ ꓮ ꓓꓯ ꓠꓲ ꓬꓲ ꓪꓽ ꓡꓰ ꓟꓳ ꓢꓴ ꓔꓯ ꓢꓲ ꓡꓯꓼ ꓠꓬꓲ ꓗꓯ ꓬꓲ ꓝꓴꓲ ꓟ ꓠꓲ ꓟꓽ ꓣꓷ ꓡꓳ꓿ And not feeling safe when confronting them also empowers them to be unloving, uncaring, selfish people who are more interested in saving their own lives than cleaning up the messes they've made. ꓮ ꓕꓯ ꓣꓳ ꓠꓲ ꓬꓲ ꓟꓽ ꓜꓳꓽ ꓓꓴ ꓟ ꓔꓯ ꓫꓬꓹ ꓔꓱꓹ ꓓꓴ ꓠꓽ ꓟꓽ ꓙꓽ ꓟꓶ ꓢꓲ ꓠꓲ ꓖꓳ ꓟ ꓔꓯ ꓖꓶ ꓙꓲ ꓟꓴ ꓠꓬꓲ ꓟ ꓔꓯ ꓖꓶ ꓙꓲ ꓟꓴ ꓦ ꓗꓪ ꓘꓶꓸ ꓢꓴ ꓓꓰꓽ ꓜꓴ ꓟ ꓠꓴ ꓪꓽ ꓜꓳ ꓡꓰ ꓠꓲ ꓮꓽ ꓠꓬꓲ ꓕꓽ ꓪꓴꓸ ꓡꓰ ꓬꓰ ꓐꓯ ꓟꓽ ꓥ ꓐꓯ ꓠꓲ ꓑꓮꓲ ꓡ ꓣꓳ ꓔꓯ ꓢꓲ ꓠꓲ ꓠꓬꓲ ꓤ ꓠꓬ ꓘꓳꓼ ꓡ ꓓꓴ ꓪꓴꓸ ꓡꓰ ꓗ ꓡ ꓕꓽ ꓠꓽ ꓠꓲ ꓝꓴꓲ ꓙꓳ ꓢꓴ ꓕꓲ ꓣꓳ ꓟ ꓠꓽ ꓠꓲ ꓕꓱ ꓡꓱ ꓟꓽ ꓙꓲ ꓣꓳ ꓫꓵꓽ ꓕꓲ ꓔꓳꓸ ꓗꓪ ꓮꓽ ꓜ ꓕꓱ ꓡꓱ ꓠꓲꓹ ꓟ ꓪꓴꓽ ꓡꓯꓸ ꓡꓯ ꓫꓸ ꓕꓱ ꓠꓸ ꓪꓴꓽ ꓫꓵꓽ ꓕꓲ ꓔꓶꓸ ꓗꓪ ꓣꓳ ꓠꓲꓹ ꓟꓽ ꓧꓳꓽ ꓛꓲ ꓬꓰ ꓐꓯ ꓓꓴ ꓟ ꓬꓲ ꓢꓷꓸ ꓡꓰ ꓓꓴ ꓟ ꓡꓳꓸ ꓓꓳ ꓡ꓿ ꓕꓱ ꓟ ꓬꓲ ꓪꓽ ꓠꓲ ꓢꓴ ꓔꓯ ꓘꓶꓸ ꓢꓴ ꓠꓲ ꓕꓱ ꓡꓱ ꓐꓯ ꓕꓽ ꓡ ꓞꓳ ꓠꓲꓹ ꓟ ꓕꓱ ꓡꓱ ꓔ ꓚꓰꓼ ꓥ ꓐꓯ ꓪꓴꓽ ꓫꓬꓼ ꓠꓯ꓿ Consequently, we've completely missed who they really are, and we blame them for their behavior. ꓮ ꓕꓯ ꓦꓯꓸ ꓑ ꓠꓽ ꓠꓲ ꓘꓶꓸ ꓢꓴ ꓕꓲ ꓜꓴꓽ ꓟ ꓖꓶ ꓠꓽ ꓠꓽ ꓘꓶꓸ ꓟꓽ ꓠꓸ ꓐꓴ ꓟꓽ ꓐꓯ ꓢꓲ ꓠꓲ ꓖꓪ ꓔꓷꓹ ꓡ ꓬꓲ ꓖꓴ ꓪ꓿ Do you know this is a typical system of most churches in the world, 99% that is used when confronting sin? It's a system built on blame, shame, guilt, and punishment. ꓮ ꓕꓽ ꓟꓲ ꓠꓯ ꓡ ꓞꓳ ꓗꓳ ꓡꓳ ꓗꓪ ꓞꓳ ꓤ ꓫꓱꓹ ꓟ ꓕꓱ ꓡꓱ ꓥ ꓟ ꓑꓶꓸ ꓓꓴ ꓘꓴ ꓜꓲ ꓞꓳ ꓠꓯꓸꓼ ꓗꓪ ꓥ ꓟꓲ ꓫꓱꓹ ꓕꓱ ꓟ ꓙꓳˍ ꓓꓴ ꓟ ꓠꓯꓸ ꓠꓲ ꓢꓴ ꓔꓯ ꓙꓵꓻ ꓟꓴ ꓢꓲ꓾ ꓢꓴ ꓔꓯ ꓫꓸ ꓔꓳ ꓡꓰ ꓝꓲ ꓢꓲ꓾ ꓮ ꓕꓯ ꓢꓴ ꓔꓯ ꓟꓸ ꓙꓽ ꓢꓲ꓾ ꓪꓴꓸ ꓗꓪ ꓚꓳ ꓠꓲ ꓢꓴ ꓔꓯ ꓖꓼ ꓓꓳ ꓩꓴ ꓗꓷ ꓕꓯ ꓪꓴꓸ ꓡꓰ ꓪꓴꓸ ꓡꓰ ꓡꓺꓳ ꓫꓵ꓿ ꓬꓲ ꓛꓲ ꓕꓳ ꓟ ꓠꓬꓲ ꓪꓴꓸ ꓡꓰ ꓖꓼ ꓡꓺꓳ ꓫꓵ꓿ ꓮ ꓕꓯ ꓟ ꓚꓬꓴ ꓚꓱꓹ ꓟꓽ ꓗꓷ ꓡꓰꓳ ꓫꓵ꓿ Blame is simply giving away the power to direct and change my life to somebody else. ꓮ ꓕꓯ ꓢꓴ ꓔꓯ ꓙꓵꓻ ꓟꓴ ꓐꓯ ꓠꓽ ꓠꓲ ꓥ ꓫꓬꓹ ꓔꓱꓹ ꓓꓰꓽ ꓓꓰꓽ ꓟ ꓥ ꓟꓽ ꓛꓬ ꓟ ꓥ ꓦꓲ ꓢꓲ ꓟ ꓔꓯ ꓛꓬ ꓟ ꓥ ꓦꓲ ꓢꓲ ꓒꓽ ꓐꓯ ꓕꓲ ꓐꓯˍ ꓟ ꓳꓸ ꓟ ꓠꓲ ꓢꓲ ꓥ ꓔꓯ ꓕꓱ ꓡꓱ ꓓꓶꓽ ꓡ ꓡꓰˍ ꓟꓲ ꓫꓵ ꓟꓲ ꓬꓲ ꓠꓲ ꓧꓶꓸ ꓕꓯ ꓕꓱ ꓡꓱ ꓬꓰˍ ꓟ ꓐꓯ ꓠꓲ ꓥ ꓖꓶ ꓠꓲ ꓮꓽ ꓔꓲꓸ ꓠꓯ ꓠꓲ ꓢꓲꓽ ꓗꓴ ꓐꓯ ꓓꓰꓽ ꓓꓰꓽ ꓟ ꓪꓴꓸ ꓡꓰ ꓖꓶ ꓬꓲ ꓖꓶ ꓐꓯˍ ꓟ ꓑꓶꓸ ꓖꓯ ꓬꓲ ꓢꓲ ꓝꓴꓲ ꓙꓳˍ ꓟ ꓡꓰ ꓐꓰ ꓣꓷꓠꓸ ꓠ ꓗꓷ ꓡꓰ ꓕꓯ ꓢꓴ ꓔꓯ ꓐꓯ ꓟꓽ ꓪ ꓬꓰ ꓫꓵ꓿ When I blame someone, I say, "I can't change unless you change. I cannot forgive unless you change. I cannot love unless you change. I cannot be free unless you let me out of this prison." ꓪꓴꓸ ꓡꓰ ꓠꓲ ꓢꓴ ꓔꓯ ꓙꓵꓻ ꓟꓴˍ ꓟ ꓢꓴ ꓔꓯ ꓓꓰꓽ ꓓꓰꓽ ꓖꓴ ꓧꓪ ꓟ ꓬꓲ ꓫꓱꓹ ꓣꓳ ꓠꓯꓸꓼ ꓗꓪ ꓙꓳˍ ꓙꓳˍ ꓥꓳ ꓟꓯꓸ ꓠꓽ ꓠꓲ ꓢꓴ ꓠꓲ ꓣꓳ ꓔꓯ ꓕꓲ ꓫꓵꓽ ꓫꓵꓽ ꓘꓶꓸ ꓡ ꓕꓽ ꓪꓴꓸ ꓡꓰ ꓣꓳ ꓫꓵꓽ ꓣꓳ ꓖꓶ ꓔꓳꓹ ꓜꓳꓽ ꓟꓶ ꓟ ꓑꓶꓸ ꓓꓴ ꓠꓲ ꓮ ꓕꓽ ꓖꓶ ꓠꓲ ꓣꓳ ꓖꓶ ꓠꓲ ꓕꓱ ꓡꓰ ꓗꓳ ꓓꓱ ꓕ ꓓꓴ ꓕ ꓢꓲ ꓠꓲ ꓕꓲ ꓫꓵꓽ ꓡꓰ ꓥꓳꓽ ꓣꓳ ꓠꓽ ꓕꓽ ꓐꓯˍ ꓟ ꓐꓯ ꓪ ꓡꓰ ꓣꓳ ꓖꓶ ꓕꓱ ꓡꓱ ꓬꓰ ꓟꓴˍ ꓟ ꓠꓲꓹ ꓟ ꓙꓳˍ ꓥꓳ ꓟꓯꓸ ꓠꓽ ꓠꓲ ꓣꓳ ꓠꓯꓸꓼ ꓗꓪ ꓥ ꓟꓲ ꓠꓲꓹ ꓟ ꓗꓸ ꓠꓹ ꓟ ꓟꓯꓹ ꓙꓳˍ ꓓꓴ ꓟ ꓟꓽ ꓫꓬꓻ ꓡꓰ ꓡꓰ ꓠꓬꓲꓸ ꓟꓲ ꓗꓪ ꓛꓲ ꓚꓬ ꓦꓳ ꓫꓵꓽ꓿ The habit of blame comes from believing that I'm powerless in our relationships with other people. ꓪꓴꓸ ꓡꓰ ꓔ ꓕꓽ ꓠꓲ ꓢꓴ ꓔꓯ ꓥ ꓟꓲ ꓥꓪ ꓙ ꓡꓯꓽ ꓘꓳ ꓟ ꓗꓪ ꓖꓶ ꓙ ꓡꓯꓽ ꓘꓳ ꓟ ꓑꓶꓸ ꓑꓶꓸ ꓣꓳ ꓢꓴ ꓔꓯ ꓕꓱ ꓡꓱ ꓚ ꓟꓸ ꓗꓹ ꓐꓯ ꓖꓶ ꓚ ꓟꓸ ꓟꓽ ꓑꓶꓸ ꓦꓯ ꓥ ꓘꓽ ꓟ ꓢꓴ ꓚ ꓬꓲ ꓡ ꓬꓲ ꓟꓽ ꓢꓷꓸ ꓐꓯ ꓠꓲ ꓬꓰ ꓟꓴ ꓓꓴ ꓟ ꓚꓳ ꓡꓰ ꓟ ꓑꓶꓸ ꓓꓴ ꓠꓲ ꓫꓵꓽ ꓪꓴ ꓥ ꓟꓲ ꓫꓬꓹ ꓔꓱꓹ ꓟꓽ ꓠꓽ ꓟ ꓕꓱ ꓡꓱ ꓙꓳˍ ꓥ꓿ So it feels real to tell myself I'm not responsible for how I'm behaving. ꓮ ꓕꓯ ꓟꓶ ꓟꓶ ꓠꓽ ꓠꓲ ꓟꓽ ꓛꓬ ꓖꓯ ꓥ ꓕꓱ ꓡꓱ ꓬꓰ ꓖꓶ ꓖꓳ ꓡꓱ ꓬꓰ ꓖꓶ ꓥ ꓔꓯ ꓟꓽ ꓛꓬ ꓢꓴ ꓔꓯ ꓢꓲ ꓛꓬ ꓥ ꓢꓴ ꓠꓲ ꓥ ꓔꓯ ꓪꓴꓸ ꓡꓰ ꓬꓰ ꓡ ꓧꓪ ꓠꓲ ꓥ ꓖꓶ ꓬꓰ ꓠꓯ ꓐꓯ ꓠꓲ ꓣꓳ ꓝꓴꓲ ꓟ ꓠꓽ ꓢꓴ ꓔꓯ ꓢꓲ ꓔꓯ ꓑꓱꓸ ꓩꓴ ꓗꓷ ꓖꓴ ꓫꓵꓽ ꓬꓲ ꓫꓱꓽ ꓡꓰ ꓙꓳˍ ꓥ ꓞꓳ ꓤ ꓗꓳ ꓡꓳ ꓗꓪ꓿ Guilt says, "I did something bad," while shame says, "I am bad." ꓫꓸ ꓔꓳˍ ꓟ ꓠꓬ ꓐꓯ ꓕꓽ ꓠꓽ ꓠꓲ ꓥꓪ ꓠꓬ ꓞꓳ ꓦꓲ ꓕꓲ ꓟ ꓥꓳ ꓐꓯ ꓢꓲ ꓠꓲ ꓠꓲꓹ ꓟꓳꓻ ꓡꓰ ꓮꓽ ꓘꓶꓸ ꓙꓰ ꓬꓰ ꓟ ꓪꓴꓸ ꓓꓵ ꓕꓱ ꓡꓱ ꓝꓴꓲ ꓣꓴ ꓫꓵꓽ ꓥꓳ ꓫꓵꓽ꓿ ꓮ ꓕꓯ ꓥ ꓟꓽ ꓜꓳꓽˍ ꓐꓯ ꓕꓽ ꓠꓽ ꓠꓲ ꓢꓴ ꓑꓶꓸ ꓓꓴ ꓥ ꓟꓽ ꓜꓳꓽˍ ꓥ ꓐꓯ ꓓꓴ ꓟ ꓪꓴꓸ ꓟꓽ ꓢꓴ ꓔꓯ ꓙꓵꓻ ꓟꓴˍ ꓟ ꓪꓴꓸ ꓡꓰ ꓪꓴꓸ ꓡꓰ ꓔꓳꓸ ꓫꓵꓽ ꓞꓳ ꓤ ꓠꓯꓸꓼ ꓗꓪ ꓕꓱ ꓡꓱ ꓬꓲ ꓫꓵꓽ ꓟ ꓟꓯꓸ ꓫꓵꓽ ꓓꓳ ꓡ ꓓꓴ ꓟ ꓔꓯ ꓣꓳ ꓧꓪꓸ ꓛꓲ ꓠꓽ ꓔ ꓥ꓿ We're almost done. Just another couple points here. Guilt is tied to action, shame is tied to identity. ꓥꓪ ꓠꓬ ꓝꓴꓲ ꓙꓳ ꓢꓴ ꓕꓲ ꓣꓳ ꓥ ꓐꓯ ꓕꓽ ꓠꓽ ꓠꓲ ꓥ ꓕꓲ ꓫꓵꓽ ꓬꓰ ꓗꓷ ꓟ ꓑꓶꓸ ꓓꓴ ꓠꓲ ꓥꓪ ꓝꓴꓲ ꓙꓳˍ ꓥ ꓐꓯꓳ ꓫꓵꓽ꓿ ꓮ ꓕꓯ ꓫꓸ ꓔꓳꓸ ꓓꓴ ꓟ ꓠꓽ ꓠꓲ ꓣꓳ ꓝꓴꓲ ꓙꓳˍ ꓟ ꓬꓲ ꓓꓰ ꓖꓴ ꓕꓱ ꓟ ꓠꓽ ꓠꓲ ꓣꓳ ꓕꓲ ꓫꓵꓽ ꓬꓲ ꓞꓳꓹ ꓬꓰ ꓟ ꓑꓶꓸ ꓓꓴ ꓠꓲ ꓥ ꓖꓶ ꓟꓽ ꓙꓳ ꓬꓰ ꓪ ꓐꓯ ꓠꓳ ꓫꓵꓽ꓿ ꓳ ꓡꓱ ꓖꓶ ꓫꓸ ꓔꓳꓸ ꓓꓴ ꓟ ꓠꓽ ꓠꓲ ꓮ ꓡꓲ ꓗꓪ ꓚꓬꓴ ꓥ ꓐꓯ ꓕꓽ ꓥ ꓖꓯ ꓟꓽ ꓙꓵꓻ ꓫꓵꓽ ꓞꓳ ꓤ ꓐꓯ ꓢꓯꓸ ꓐꓯꓳ ꓫꓵꓽ꓿ ꓕꓱ ꓟ ꓬꓰ ꓗꓷ ꓖꓶ ꓟꓽ ꓥ ꓠꓬꓲ ꓟ ꓖꓶ ꓟꓽ ꓥ ꓥ ꓫꓸ ꓔꓳꓸ ꓓꓴ ꓟ ꓠꓽ ꓥ ꓠꓽ ꓝꓴꓲ ꓙꓳ ꓢꓴ ꓥꓳ ꓫꓸ ꓔꓳꓸ ꓡꓰ ꓡꓰ ꓟꓽ ꓓꓳ ꓥ ꓐꓱ ꓠꓽ ꓮꓽ ꓡ ꓥꓳ ꓡꓳꓸ ꓓꓴ ꓟꓽ ꓙꓳ ꓐꓯ ꓠꓲ ꓕꓱ ꓡꓱ ꓕꓱ ꓡꓱ ꓠꓲꓹ ꓟ ꓟ ꓠꓽ ꓙꓳ ꓑꓳ ꓙꓳ ꓑꓳ ꓕꓲ ꓞꓹ ꓕꓲ ꓞꓹ ꓕꓱ ꓡꓱ ꓞꓰꓻ ꓬꓰ ꓟ ꓔꓯ ꓪꓴ-ꓢ ꓠꓬ ꓣꓳ ꓔꓯ ꓖꓳ ꓔꓴ ꓖꓶ ꓠꓲꓹ ꓫꓵˍ ꓟ ꓔꓯ ꓕꓽ ꓟꓲ ꓡꓰ ꓝꓲ ꓡꓯ꓿ So I'll close this, so I'll stop. So just to say, when we do something wrong, we feel guilty, we feel shame, right? ꓣꓳ ꓕꓲ ꓫꓵꓽ ꓬꓲ ꓟꓽ ꓙꓳ ꓕꓽ ꓣꓳ ꓠꓲꓹ ꓟ ꓗꓪ ꓗꓸ ꓠꓹ ꓟ ꓙꓳˍ꓿ And so oftentimes when people come to us with their sins, they're in a mess. They feel guilty and shame, just as this woman did. ꓮ ꓕꓯ ꓕꓲ ꓪꓸ ꓪ ꓠꓽ ꓠꓲ ꓞꓳ ꓤ ꓟ ꓠꓽ ꓝꓴꓲ ꓬꓰ ꓗꓷ ꓓꓴ ꓟ ꓬꓲ ꓢꓷꓸ ꓔ ꓪꓴꓸ ꓡꓰ ꓮ ꓡꓲ ꓢꓲ ꓫꓬꓹ ꓔꓱꓹ ꓓꓴ ꓖꓶ ꓟꓽ ꓢꓷꓸ ꓢꓲ ꓠꓲ ꓟꓬ ꓐꓲ ꓓꓳ ꓠꓲ ꓪꓴꓸ ꓡꓰ ꓪꓴꓸ ꓓꓵ ꓡꓰ ꓕꓯ ꓟꓽ ꓑꓶꓸ ꓪꓴꓸ ꓓꓵ ꓡꓰ ꓥ ꓟꓽ ꓑꓶꓸ ꓕꓱ ꓡꓰ ꓠꓬꓲ ꓐꓲ ꓓꓳ ꓠꓲ ꓫꓴ ꓤ ꓫꓴ ꓕꓱ ꓡꓰ ꓥꓳ ꓔ ꓮꓸ ꓫꓵ ꓔ ꓢꓯꓸ ꓐꓯ ꓠꓲ ꓙꓽ ꓟꓶ ꓓꓴ ꓙꓳ ꓓꓴ ꓟ ꓠꓽ ꓠꓲ ꓬꓲ ꓬꓰ ꓓꓴ ꓟ ꓗꓪ ꓚꓴ ꓖꓶ ꓠꓲ ꓬꓲ ꓞꓳ ꓬꓲ ꓟ ꓬꓲ ꓢꓷꓸ ꓪꓴꓸ ꓡꓰ ꓖꓶ ꓫꓸ ꓖꓶ ꓫꓸ ꓔꓳ ꓕꓱ ꓡꓰ ꓔꓳ ꓫꓵ ꓞꓳ ꓤ ꓠꓯꓸꓼ ꓗꓪ ꓠꓽ ꓠꓲ ꓢꓲꓽ ꓫꓬ ꓟ ꓦ ꓠꓲ ꓖꓶ ꓡꓱ ꓢꓴ ꓖꓶ ꓟ ꓣꓳ ꓔꓯ ꓠꓲꓹ ꓟ ꓡꓶꓸ ꓡ ꓠꓹ ꓟ ꓐꓱ ꓖꓶ ꓬꓲ ꓔꓴ ꓡ ꓟ ꓖꓶ ꓙꓳˍ ꓥ꓿ I'll end with this question. Please do not raise your hand. But how many of you feel guilty and shame when you sin? Just don't raise your hand, but think, how many of you feel guilty? ꓟꓸ ꓒ ꓠꓬ ꓡꓯꓼ ꓒꓯꓹ ꓕꓯ ꓠꓳ ꓠꓬ ꓡꓯꓼ ꓒꓯꓹ ꓕꓽ ꓕꓯ ꓥ꓿ ꓪꓰ ꓡꓰ ꓐꓯ ꓬꓲ ꓠꓲ ꓬꓲ ꓐꓯ ꓓꓴ ꓟ ꓠꓯ ꓠꓲ ꓠꓴ ꓕꓲ ꓫꓵꓽ ꓬꓲ ꓥꓳꓽ ꓡꓰ ꓕꓽ ꓥ ꓬꓲ ꓥꓳꓽ ꓡꓰ ꓕꓽ ꓮ ꓠꓽ ꓫꓸ ꓔꓳ ꓠꓲ ꓟꓽ ꓓ ꓪ ꓟꓽ ꓐꓯ ꓢꓲ ꓠꓲ ꓥꓳꓽ ꓡꓰ ꓟ ꓖꓶ ꓠꓴ ꓢꓷꓸ ꓔ ꓫꓸ ꓔꓳ ꓟ ꓖꓶ ꓠꓴ ꓠꓯꓸꓼ ꓗꓪ ꓙꓳ ꓓꓴ ꓟ ꓙꓳˍ ꓟꓽ ꓙꓳˍ ꓡꓯꓼ ꓒꓯꓹ ꓕꓯ ꓠꓬ ꓐꓯ ꓪ ꓡꓰ ꓕꓽ ꓕꓯ ꓢꓳ ꓡꓰ ꓖꓶ ꓠꓲ ꓠꓲꓹ ꓟ ꓗꓪ ꓠꓴ ꓡꓯꓼ ꓒꓯꓹ ꓕꓯ ꓐꓱ ꓫꓬ ꓠꓯ ꓠꓴ ꓠꓲꓹ ꓚꓲ ꓫꓬ Probably everybody in this room at some point feels guilt and shame. ꓬꓳ ꓮ ꓡꓲ ꓕꓲ ꓣꓳ ꓥ ꓟꓲ ꓬꓲ ꓥꓳꓽ ꓡꓰ ꓢꓴ ꓡꓰ ꓥꓳ ꓪꓴꓸ ꓡꓰ ꓠꓲ ꓥꓳꓽ ꓡꓰ ꓟ ꓗꓪ ꓥ ꓥꓳꓽ ꓡꓰ ꓖꓶ ꓓꓴꓽ ꓙ ꓢꓴ ꓡꓰ ꓔꓲ ꓥ ꓪ ꓫꓸ ꓔꓳ ꓟ ꓖꓶ ꓙꓳ꓿ We've made such a mess of our lives. ꓮ ꓡꓳ ꓥ ꓡ ꓞꓳ ꓣꓱꓽ ꓟ ꓠꓬ ꓮ ꓡꓲ ꓢꓲ ꓫꓬꓹ ꓔꓱꓹ ꓓꓳ ꓡꓰ ꓟꓽ ꓢꓲ ꓐꓯ ꓠꓲ ꓫꓸ ꓔꓳ ꓟ ꓖꓶ ꓠꓲ ꓠꓲꓹ ꓟ ꓗꓪ ꓖꓶ ꓫꓸ ꓔꓳ ꓟ ꓖꓶ ꓙꓳ꓿ ꓢꓴ ꓟꓽ ꓟꓳꓻ ꓡꓰ ꓣꓳ ꓚꓲ ꓛꓲ ꓫꓸ ꓔꓳ ꓟ ꓙꓳ꓿ The good news this morning is if you're in Christ Jesus our Lord, there is no shame, there is no guilt, There is no punishment, no cross. Because at the cross of Christ, he took all your guilt, shame, and punishment. ꓣꓳ ꓔꓯ ꓟꓸ ꓙꓽˍ ꓟ ꓐꓰ ꓣꓳ ꓔꓯ ꓓꓰ ꓖꓴ ꓧꓪ ꓠ ꓔ ꓟ ꓮꓽ ꓙꓵ ꓝꓴꓲ ꓪꓽ ꓒꓵꓽ ꓮꓽ ꓙꓵ ꓠꓬ ꓬꓰ-ꓢꓴ ꓟꓯꓻ ꓙ ꓗꓷꓳ꓿ ꓡꓯꓼ ꓐꓳ ꓔꓶꓸ ꓓꓴ ꓗꓪ ꓟꓯꓻ ꓙ ꓗꓷ ꓟ ꓑꓶꓸ ꓓꓴ ꓠꓲ ꓕꓱ ꓡꓱ ꓖꓳ ꓑꓳꓸ ꓣꓳ ꓠꓬ ꓢꓲ ꓒꓽ ꓬꓰ-ꓢꓴ ꓠꓯꓸꓼ ꓗꓪ ꓝꓴꓲ ꓐꓯ ꓞꓷꓹ ꓓꓴ ꓟꓽ ꓙꓳ ꓢꓴ ꓒꓬꓱꓼ ꓡꓺꓳ ꓐꓯ ꓓꓴ ꓟ ꓕꓱ ꓟ ꓔꓯ ꓠꓲꓹ ꓟ ꓗꓪ ꓕꓶꓻ ꓕꓶꓻ ꓣꓳ ꓔ ꓢꓲ ꓠꓲꓹ ꓪꓴꓽ ꓐꓰ ꓦꓲ ꓠꓬꓲ ꓗꓳꓸ ꓪ ꓝꓲ ꓡꓯ꓿ Leave with this message. Jesus loved that woman caught in adultery, and he's incredibly in love with each of you. ꓬꓰ-ꓢꓴ ꓠꓬ ꓝꓴꓲ ꓙꓳ ꓢꓴ ꓤ ꓟꓶ ꓤ ꓖꓳ ꓟ ꓔꓯ ꓧꓶꓸ ꓕꓯ ꓗꓷ ꓟꓽ ꓟꓳꓻ ꓞꓳ ꓐꓷˍ ꓥꓳ꓿ ꓖꓳ ꓡꓱ ꓥ ꓟꓲ ꓬꓲ ꓔꓯ ꓕꓱ ꓡꓱ ꓟꓽ ꓡꓳ ꓩꓴ ꓗꓷ꓾ ꓬꓲ ꓔꓯ ꓚꓬꓴ ꓙ ꓟ ꓐꓰ ꓕꓲ ꓡꓰ ꓠꓬꓲꓸ ꓠꓬꓲ ꓠꓴ ꓔꓯ ꓬꓰ-ꓢꓴ ꓠꓲꓹ ꓠꓵˍ ꓳꓸ ꓟ ꓐꓰ ꓕꓲ ꓡꓰ ꓖꓳ ꓠꓬꓲ ꓡꓰ ꓟꓽ ꓞꓲ ꓬꓲ ꓔꓯ ꓛꓳ ꓢꓴ ꓥ ꓟ ꓑꓶꓸ ꓓꓴ ꓬꓲ ꓔꓯ ꓙꓵꓻ ꓢꓴ ꓥ ꓟ ꓑꓶꓸ ꓓꓴ ꓠꓴ ꓔꓯ ꓕꓲ ꓞꓲꓼ ꓩꓴ ꓗꓷ ꓟꓽ ꓓ ꓟ ꓢꓲ ꓒꓽ꓿ I would say many of you this morning are heavy-hearted right now because of the sins and the mess you've made of your life. ꓦꓬꓼ ꓕꓲ ꓗꓪ ꓠꓲꓹ ꓟꓲ ꓠ ꓠꓹ ꓢꓴ ꓮ ꓡꓲ ꓟ ꓮ ꓗꓪ ꓮ ꓡꓲ ꓗꓪ ꓔꓬ ꓟꓽ ꓢꓷ꓿ ꓠꓴ ꓠꓲꓹ ꓟ ꓠꓯꓸꓼ ꓗꓪ ꓠꓬꓲꓸ ꓞꓹ ꓟ ꓖꓶ ꓙꓳ ꓥꓪ ꓡ ꓞꓳ ꓣꓱꓽ ꓟ ꓡꓰ ꓢꓲ ꓫꓬꓹ ꓔꓱꓹ ꓓꓴ ꓡꓰ ꓟꓽ ꓢꓷ꓿ ꓮ ꓐꓶ ꓐꓯ ꓠꓲ ꓕꓱ ꓡꓱ ꓓꓵꓽ ꓙꓽ ꓢꓴ ꓖꓶ ꓙꓳ ꓐꓷˍ ꓥꓳ꓿ And when Jesus looks at you, he isn't even looking at your messes in your life. ꓖꓳ ꓡꓱ ꓟꓲ ꓬꓰ-ꓢꓴ ꓠꓴ ꓔꓯ ꓡꓳꓸ ꓠꓬꓲ ꓕꓯ ꓤ ꓟꓶ ꓤ ꓖꓳ ꓟ ꓔꓯ ꓬꓲ ꓝꓴꓲ ꓟ ꓔꓯ ꓟꓽ ꓡꓳꓸ ꓔꓬ ꓚꓬꓴ ꓒꓵꓽˍ ꓟ ꓕꓲ ꓣꓳ ꓥ ꓪ ꓐꓯ ꓓꓴ ꓟ ꓔꓯ ꓟꓳꓻ ꓟ ꓐꓰ ꓕꓲ ꓡꓰ ꓠꓴ ꓔꓯ ꓖꓳ ꓡꓰ ꓡꓳꓸ ꓟꓳˍ ꓥꓳ꓿ He's just crazy about you. He's incredibly in love with you for who you are. ꓠꓴ ꓔꓯ ꓘꓶꓸ ꓠꓲꓹ ꓠꓵˍ ꓥ꓿ ꓮꓸ ꓫꓵ ꓑꓶꓸ ꓓꓴ ꓠꓴ ꓠꓬ ꓮꓽ ꓟ ꓥ ꓐꓯ ꓕꓯ ꓠꓬ ꓬꓲ ꓡꓰ ꓚꓰꓼ ꓔ ꓟ Last thing, I heard a man, read it where a man had a vision, and in this vision, the Holy Spirit said to him, in earth times, God, Jesus, the Holy Spirit spent millions and millions and millions and millions and millions and millions and millions of years just creating you, thinking of you before you're born and made. He has spent so much time creating you, making you, dying for you. He just loves you. He loves you so much. That's the message this morning. ꓮ ꓓꓯꓹ ꓪꓽ ꓔꓯ ꓚꓰꓼ ꓕꓯ ꓪꓴ-ꓢ ꓣꓳ ꓒꓬꓱꓽ ꓔꓯ ꓔꓯ ꓢꓲ ꓚꓰꓼ ꓡꓯ ꓐꓯ ꓕꓯ ꓣꓳ ꓠꓬ ꓮꓸ ꓓꓯꓽ ꓖꓶ ꓟꓽ ꓥ ꓪ꓾ ꓬꓲ ꓪꓽ ꓖꓶ ꓟꓽ ꓥ ꓪ꓿ ꓮ ꓡꓲ ꓥ ꓟꓲ ꓠꓬꓲꓸ ꓟꓲ ꓔꓴ ꓗꓪ ꓔꓬ ꓢꓴ ꓮ ꓡꓲ ꓕꓲ ꓣꓳ ꓔꓯ ꓥ ꓟꓲ ꓪꓴ-ꓢ ꓠꓬ ꓮ ꓟꓬ ꓔꓴ ꓘꓳꓼ ꓮ ꓟꓬ ꓡ ꓘꓳꓼ ꓮꓸ ꓓꓯꓽ ꓔꓯ ꓟ ꓮ ꓡꓲ ꓞꓲ ꓚꓰꓼ ꓡꓯ ꓐꓯ꓾ ꓮ ꓡꓲ ꓔꓳꓸ ꓫꓵꓽ ꓬꓲ ꓫꓱꓹ ꓗꓷ ꓡꓯ ꓐꓯ ꓐꓯ ꓓꓴ ꓟ ꓠꓽ ꓮꓽ ꓘꓶꓸ ꓓꓵꓽ ꓙꓽ ꓢꓲ ꓠꓲ ꓪꓴ-ꓢ ꓠꓲ ꓖꓶ ꓠꓲ ꓜꓳꓽ ꓡꓰꓳ ꓫꓵꓽ ꓕꓲ ꓟ ꓚꓰꓼ ꓗꓷꓳ ꓫꓵꓽ ꓥ ꓪ꓿ ꓪꓴꓸ ꓡꓰ ꓐꓯ ꓟꓸ ꓒ ꓕꓲ ꓣꓳ ꓠꓲ ꓐꓯ ꓕꓽ ꓪꓴ-ꓢ ꓠꓲ ꓠꓽ ꓮꓸ ꓠꓬꓲ ꓔꓴ ꓘꓳꓼ ꓮꓸ ꓠꓬꓲ ꓟꓶꓽ ꓬꓲ ꓟꓶꓽ ꓬꓲ ꓢꓯꓹ ꓘꓳꓼ ꓓꓵꓽ ꓙꓽ ꓓꓳ ꓕꓽ ꓢꓲ ꓠꓲ ꓮꓸ ꓓꓯ ꓕꓱ ꓟ ꓔꓯ ꓚꓰꓼ ꓠꓹ ꓟ ꓗꓪ ꓠꓬ ꓬꓲ ꓟꓶꓽ ꓡꓱꓻ ꓡꓱ ꓟ ꓗꓪ ꓚꓰꓼ ꓩꓴ ꓡ ꓟ ꓠꓬ ꓮꓽ ꓙꓵ ꓢꓪꓽ ꓓꓳ ꓡꓰ ꓪ꓿ ꓪꓴꓸ ꓡꓰ ꓢꓪꓽ ꓓꓳ ꓡ ꓟ ꓐꓰ ꓕꓲ ꓡꓰ ꓠꓬꓲꓸ ꓠꓬꓲ ꓠꓴ ꓔꓯ ꓥ ꓟꓲ ꓪꓴ-ꓢ ꓡꓰ ꓣꓳ ꓠꓲꓹ ꓐꓯ ꓞꓶ ꓶꓻ ꓡꓯꓼ ꓟꓽ ꓥ꓿ ꓶꓼ ꓓꓴ ꓗꓪ ꓶꓼ ꓓꓴ ꓕꓱ ꓓꓴ ꓗꓪ ꓕꓱ ꓡꓰ ꓛꓵꓽ ꓓꓴ ꓗꓪ ꓛꓵꓽ ꓪ ꓡꓰ ꓠꓴ ꓔꓯ ꓖꓳ ꓡꓱ ꓗꓹ ꓪꓴ-ꓢ ꓠꓲ ꓚꓰꓼ ꓠꓬꓲ ꓥ ꓚꓰꓼ ꓦ ꓥ ꓐꓯ ꓟ ꓕꓱ ꓟ ꓔꓯ ꓕꓽ ꓟꓲ ꓡꓲ ꓝꓲ꓿ If you haven't given your life to Jesus, today's the day so that you can experience peace, love, hope, joy, forgiveness. ꓠꓬꓲꓸ ꓠꓬꓲ ꓠꓴ ꓢꓲ ꓒꓽ ꓬꓰ-ꓢꓴ ꓔꓯ ꓟꓽ ꓘꓳ ꓣꓴ ꓔ ꓟ ꓙꓳˍ ꓐꓷˍ ꓠꓬ꓾ ꓬꓰ-ꓢꓴ ꓔꓯ ꓟꓽ ꓘꓳ ꓣꓴ ꓔ ꓟ ꓙꓳˍ ꓐꓷˍ ꓠꓬ꓾ ꓬꓲ ꓔꓯ ꓘꓳ ꓣꓴ ꓟ ꓗꓪ ꓐꓰ ꓠꓬꓲꓸ ꓠꓬꓲ ꓗꓳ ꓑꓳꓸ ꓠꓬ ꓠꓴ ꓠꓬ ꓖꓽ ꓖꓶˍ ꓟ ꓢꓲ ꓡꓲ ꓟ ꓣꓱꓽ ꓛꓰ ꓠꓵ ꓠꓲꓹ ꓞꓳ ꓙꓳ ꓚꓱꓹ ꓙꓵꓽ ꓗꓪ ꓬꓲꓻ ꓙ ꓔ ꓙ ꓟ ꓢꓯꓼ ꓪ ꓫꓬꓹ ꓦꓵ ꓟ ꓡ ꓞꓳ ꓫꓵꓼ ꓬꓲ ꓠꓴ ꓠꓯꓸꓼ ꓗꓪ ꓖꓴ ꓗꓷ ꓖꓶ ꓡ ꓓꓴ ꓥꓳ꓿ ꓠꓴ ꓐꓱ ꓶ ꓥꓳ꓿ Know you're loved. ꓠꓬꓲ ꓟꓲ ꓪꓴ-ꓢ ꓠꓴ ꓔꓯ ꓠꓲꓹ ꓠꓵ ꓟ ꓔꓯ ꓕꓽ ꓟꓲ ꓡꓲ ꓝꓲ ꓓꓵꓽ ꓙ ꓛꓲ ꓡ꓿ Express Christ's love and forgiveness to others. ꓠꓴ ꓘꓳ ꓣꓴ ꓥꓪ ꓘꓳ ꓣꓴ ꓟꓶ ꓟ ꓐꓰ ꓕꓲ ꓡꓰ ꓣꓳ ꓠꓲꓹ ꓕꓲ ꓪꓺꓼ ꓢꓴ ꓔꓯ ꓥ ꓟꓲ ꓖꓳ ꓟ ꓠꓲꓹ ꓟ ꓖꓳ ꓟ ꓬꓲ ꓫꓱꓹ ꓖꓳ ꓟ ꓟꓳꓸ ꓖꓶ ꓪ ꓝꓲ ꓡꓯ ꓐꓰ ꓢꓯꓼ ꓖꓶ ꓠꓲꓹ ꓫꓵ ꓟ ꓠꓬ꓿ ꓮ ꓘꓴ ꓐꓳ ꓟꓳ꓿ Thank you. Amen. ꓕꓲ ꓪꓺꓼ ꓪ ꓕꓲ ꓟ ꓘꓴ ꓠꓲ ꓥ꓿ ꓥꓪ ꓠꓴ ꓔꓯ ꓠꓲꓹ ꓠꓵ ꓟ ꓮꓽ ꓟꓽ ꓐꓹ ꓐ ꓪꓴ-ꓢ ꓠꓴ ꓔꓯ ꓫꓸ ꓟꓳ ꓠꓬꓲꓸ ꓟꓲ ꓥꓪ ꓠꓴ ꓠꓴ ꓐꓯ ꓘꓶꓽ ꓗꓪ ꓐꓰ ꓑ ꓙꓽ ꓟꓶ ꓟ ꓝꓴꓲ ꓙꓳ ꓢꓴ ꓐꓴ ꓔꓯ ꓠꓴ ꓮ ꓡꓲ ꓠꓲꓹ ꓠꓵ ꓟ ꓝꓴꓲ ꓙꓳ ꓟ ꓤ ꓟꓶ ꓤ ꓔꓯ ꓠꓴ ꓡꓰ ꓮ ꓡꓲ ꓚꓬꓴ ꓗꓷ ꓟ ꓫꓴꓹ ꓣꓳ ꓗꓷ ꓟ ꓮ ꓡꓲ ꓛꓵꓽ ꓔꓴ ꓗꓷ ꓟ ꓝꓮꓲ ꓖꓳ ꓟ ꓐꓰ ꓕꓲ ꓡꓰ ꓠꓬꓲꓸ ꓠꓬꓲ ꓥꓪ ꓠꓴ ꓥ ꓟꓲ ꓠꓴ ꓡꓯꓼ ꓒꓯꓹ ꓗꓪ ꓔꓬ ꓢꓴ ꓐꓴ ꓥ ꓕꓯ ꓥꓪ ꓠꓴ ꓥ ꓟꓲ ꓝꓴꓲ ꓙꓳ ꓢꓴ ꓥꓳ꓿ ꓥꓪ ꓠꓴ ꓣꓷꓠ ꓗꓪ ꓥ ꓟꓲ ꓬꓲ ꓖ ꓟꓽ ꓙꓳ ꓟ ꓟꓬ ꓕꓱ ꓡꓱ ꓙꓳ ꓡꓰ ꓟ ꓔꓳꓹ ꓜꓳꓽ ꓠꓬꓲ ꓢꓴ ꓐꓴ ꓡꓰ ꓥꓳ꓿ ꓮꓽ ꓙꓵ ꓔꓯ ꓠꓴ ꓖꓽ ꓖꓶ ꓐ ꓡ ꓫꓬꓹ ꓔꓱꓹ ꓖꓶ ꓐ ꓡ ꓠꓴ ꓠꓬ ꓥꓪ ꓠꓴ ꓔꓯ ꓮ ꓡꓲ ꓛꓲ ꓠꓲꓹ ꓠꓵ ꓟ ꓥꓪ ꓠꓴ ꓠꓬꓲꓸ ꓟꓲ ꓑ ꓙꓽ ꓗꓷꓳ꓿ ꓐꓹ ꓐꓽꓳ ꓫꓸ ꓟꓳ꓿ ꓥꓪ ꓠꓴ ꓥ ꓟꓲ ꓠꓴ ꓠꓵ ꓠꓲꓹ ꓠꓴ ꓣꓱꓽ ꓛꓰ ꓔꓯ ꓘꓳ ꓣꓴ ꓗꓷ ꓢꓲ ꓥꓪ ꓠꓴ ꓚꓲ ꓛꓬ ꓐꓱ ꓒꓬꓱꓼ ꓡ ꓝꓲ ꓟ ꓐꓰ ꓕꓲ ꓡꓰ ꓢꓴ ꓔꓯ ꓥ ꓟꓲ ꓠꓵ ꓠꓲꓹ ꓐꓰ ꓣꓱꓽ ꓛꓰ ꓕꓱ ꓟ ꓟꓳꓸ ꓖꓶ ꓐ ꓡ ꓝꓲ꓿ ꓠꓲꓹ ꓟ ꓫꓸ ꓟ ꓐꓰ ꓖꓽ ꓖꓶˍ ꓟ ꓐꓰ ꓢꓴ ꓔꓯ ꓙꓵꓽˍ ꓟ ꓢꓴ ꓔꓯ ꓖꓳ ꓔꓴ ꓖꓶˍ ꓟ ꓚꓬꓴ ꓙˍ ꓟ ꓠꓲꓹ ꓟ ꓕꓱ ꓟ ꓮ ꓕꓯ ꓥ ꓟꓲ ꓟꓽ ꓒꓲꓼ ꓡꓰ ꓠꓹ ꓟ ꓥꓪ ꓠꓴꓽ ꓠꓯꓸꓼ ꓗꓪ ꓬꓲ ꓫꓴ ꓕꓱ ꓟ ꓟꓬꓽ ꓠꓬꓲ ꓪꓴꓽ ꓡ ꓝꓲ ꓡꓯ꓿ ꓫꓸ ꓟꓳ ꓠꓴ ꓐꓯ ꓘꓶ ꓥꓪ ꓠꓴꓽ ꓠꓲꓹ ꓟ ꓠꓯꓸꓼ ꓗꓪ ꓠꓴ ꓦ ꓡꓰ ꓕꓲ ꓠꓬꓲ ꓗꓸ ꓠꓯꓸ ꓕꓲ ꓠꓬꓲ ꓕꓶꓻ ꓡꓰ ꓝꓲ ꓐꓰ ꓓꓰꓽ ꓟ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿